ꓧꓪ ꓧꓪ꓿ ꓳ꓾ ཚོགས་གཙོ་ཚུ་ꓟꓯꓼ་ལ་ཚོ་150 ꓟ ꓠꓲꓹ ꓟꓲ ꓠꓬ 250 ꓟꓬꓽ ꓡ ꓪꓯ꓿ ꓖ ꓕꓯ ꓕꓯ ꓧꓪ ꓢꓳ ꓜꓲꓼ ꓓꓴ ꓬꓰ ꓠꓴ ꓮ ꓡꓲ ꓥ ꓑꓬ ꓟ ꓑꓬ꓿ ꓑꓬ ꓥ꓿ ꓕꓯ ꓟꓬ ꓠꓬ ꓑꓬ ꓘꓶꓽ ꓟ ꓗꓪ ꓥ ꓬꓰ ꓘꓶꓸ ꓟꓽ ꓙꓱꓽ ꓥ꓿ ꓗꓹ ꓛꓲ ꓐꓯ ꓖꓶ ꓟꓽ ꓔꓳꓹ ꓟ ꓢꓴ ꓙꓳ ꓦ ꓟ ꓥ꓿ ꓮ ꓘꓶꓸ ꓑꓬ ꓥ꓿ ꓥꓪ ꓑꓶꓸ ꓓꓴ ꓣꓳ ꓟꓸ ꓟꓲ ꓕꓲ ꓙꓲ ꓟ ꓖꓶ ꓔꓲ ꓔꓲ ꓙꓻ ꓡꓯꓽ ꓘꓳ ꓠꓹ ꓟ ꓣꓳ ꓕꓲ ꓡꓰ ꓥꓳ ꓡꓳꓸ ꓔꓬ ꓥꓳ ꓥ꓿ ꓠꓴ ꓪꓽ ꓫꓬꓼ ꓧꓪ ꓐꓴ ꓠꓽ ꓠꓬꓲ ꓟ ꓕꓽ ꓗꓷ ꓥ꓿ ꓢ ꓶ ꓕꓽ ꓢꓸ ꓔꓳ ꓥꓪ ꓑꓳꓹ ꓪ ꓛꓱꓽ ꓮ ꓗ ꓟꓽ ꓙꓳ ꓐꓯ ꓔꓶ ꓔꓴ ꓡꓯ ꓕꓲ ꓕꓶ ꓕꓶ ꓐꓬꓼ ꓡ ꓦꓶ ꓓ ꓥꓪ ꓫꓵ ꓟꓽ ꓘꓳ ꓥ꓿ ꓪꓽ ꓕꓲ ꓘꓶꓻ ꓘꓴ ꓡ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓥꓪ ꓠꓴꓽ ꓕꓱ ꓡꓱ ꓜꓲꓼ ꓧꓳ ꓗꓪ ꓟ ꓠꓬ ꓮꓽ ꓘꓶꓸ ꓒꓵꓽ ꓡꓳ꓿ ꓐꓹ ꓐ ꓪꓴ-ꓢ ꓠꓴ ꓥꓪ ꓠꓴꓽ ꓔꓯ ꓬꓲ ꓙꓵꓹ ꓟꓽ ꓕꓱ ꓡꓱ ꓟꓽ ꓖꓶ ꓔ꓾ ꓥꓪ ꓠꓴꓽ ꓔꓯ ꓬꓲ ꓚꓱꓹ ꓕꓱ ꓡꓱ ꓟꓽ ꓟꓳꓸ ꓖꓶ ꓔ ꓟ ꓐꓯ ꓠꓬ ꓥꓪ ꓠꓴꓽ ꓶꓻ ꓟꓳꓻ ꓡꓯꓽ ꓘꓳ ꓟꓽ ꓪ꓿ ꓖꓳ ꓑꓶꓸ ꓓꓴ ꓥꓪ ꓠꓴꓽ ꓟꓳꓻ ꓡꓯꓽ ꓘꓳ ꓪ ꓟ ꓕꓲ ꓡꓯꓹ ꓥꓪ ꓠꓴꓽ ꓐꓱ ꓶ ꓙꓲ ꓖꓴ ꓙꓳˍ ꓟ ꓮ ꓕꓯ ꓥ ꓟꓲ ꓙꓲ ꓖꓴ ꓙꓳˍ ꓟ ꓠꓲꓸ ꓟꓲ ꓐꓱ ꓶ ꓡꓰ ꓟꓽ ꓥ꓿ ꓕꓲ ꓞꓲꓼ ꓐꓱ ꓶ ꓙꓲ ꓖꓴ ꓙꓳˍ ꓟ ꓠꓴ ꓐꓯ ꓘꓶꓽ ꓕꓱ ꓟ ꓔꓯ ꓥꓪ ꓠꓴꓽ ꓬꓲ ꓑꓰꓹ ꓣꓴ ꓟꓶ ꓡꓰ ꓝꓲ꓿ ꓖꓳ ꓢꓲ ꓥꓪ ꓠꓴꓽ ꓡ ꓞꓳ ꓣꓱꓽˍ ꓟ ꓗꓪ꓾ ꓥꓪ ꓠꓴꓽ ꓞꓳ ꓙꓳˍ ꓟ ꓗꓪ꓾ ꓥꓪ ꓠꓴꓽ ꓤ ꓟꓸ ꓠꓱ ꓑꓱ ꓬꓰˍ ꓟ ꓗꓪ꓾ ꓥꓪ ꓠꓴꓽ ꓘꓴ ꓣꓴ ꓞꓳ ꓗꓪ꓾ ꓠꓴ ꓮ ꓣꓳ ꓤ ꓔꓯ ꓦꓱꓽˍ ꓟ ꓗꓪ ꓣꓱꓽ ꓪ ꓡꓰ ꓝꓲ꓿ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓴ ꓬꓰ ꓙꓳˍ ꓡꓯ꓿ ꓥꓪ ꓠꓴꓽ ꓟꓸ ꓢꓴ ꓟꓽ ꓐꓯ꓾ ꓢꓳ ꓢꓴ ꓟꓽ ꓐꓯ ꓕꓲ ꓡꓯꓹ ꓶ ꓛꓳ ꓡꓰ ꓝꓲ꓿ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮ ꓟꓲ ꓠꓬ ꓥ ꓣꓳ ꓢꓲ ꓒꓽ ꓬꓰ-ꓢꓴ ꓠꓯꓸꓼ ꓗꓪ ꓥ ꓫꓬꓼ ꓫꓬꓼ ꓟꓳꓻ ꓓꓻˍ ꓟ ꓥ ꓢ ꓢ ꓡꓰ ꓡꓳꓸ ꓟꓳꓻ ꓓꓻˍ ꓟ ꓜꓽ ꓜꓲꓼ ꓢ ꓢ ꓜꓽ ꓜꓲꓼ ꓓꓻˍ ꓟ ꓔꓯ ꓣꓳ ꓖꓳ ꓟ ꓔꓯ ꓣꓴ ꓦꓲ ꓠꓬꓲ ꓣꓳ ꓥ ꓟꓲ ꓡꓯꓼ ꓫꓵ ꓛꓳ ꓙꓳ ꓡꓯ ꓐꓯˍ ꓟ ꓗꓪ ꓐꓰ ꓣꓳ ꓙꓽ ꓡꓯꓽ ꓘꓳ ꓗꓷꓳ꓿ ꓠꓲꓹ ꓟꓲ ꓥ ꓟꓲ ꓖꓳ ꓟ ꓡꓳ ꓚ ꓥ ꓖꓳ ꓟ ꓡꓳ ꓚ ꓖꓳ ꓟ ꓙ ꓖꓴ ꓗꓪ ꓫꓱꓽ ꓦꓲ ꓡꓯꓼ ꓫꓵ ꓢꓳ ꓓꓴ ꓥꓳ꓿ ꓬꓲ ꓕꓲ ꓟꓳꓽ ꓓꓽ ꓟ ꓔꓯ ꓥ ꓟꓲ ꓧꓳꓹ ꓥꓳ꓿ ꓕꓲ ꓗꓪ ꓠꓬ ꓡꓯ ꓐꓯ ꓕꓲ ꓠꓲꓹ ꓕꓲ ꓪꓽ ꓟ ꓔꓯ ꓡꓯ ꓐꓯ ꓣꓳ ꓙꓳˍ ꓟ ꓕꓲ ꓠꓲꓹ ꓕꓲ ꓪꓽ ꓔꓯ ꓕ ꓒꓲꓼ ꓬꓲ ꓝꓲ ꓐꓯ ꓥ꓿ ꓖ ꓓꓯ ꓟꓲ ꓕꓯ ꓣꓳ ꓢꓳꓸ ꓟ ꓠꓬ ꓢꓲ ꓒꓽ ꓬꓰ-ꓢꓴ ꓠꓯꓸꓼ ꓗꓪ ꓙꓳˍ ꓟ ꓫꓬꓽ ꓫꓬꓽ ꓢ ꓢ ꓟꓳꓻ ꓓꓻˍ ꓟ ꓔꓯ ꓥ ꓟꓲ ꓕ ꓒꓲꓼ ꓬꓲ ꓝꓲ꓿ ꓢꓲ ꓒꓽ ꓬꓰ-ꓢꓴ ꓔꓯ ꓟꓳꓻˍ ꓕꓯ ꓮꓽ ꓟ ꓔꓯ ꓟꓳꓻˍ ꓐꓯ ꓣꓳ ꓟꓲ ꓣꓳ ꓢꓳꓸ ꓕꓯ ꓢꓲ ꓒꓽ ꓬꓰ-ꓢꓴ ꓔꓯ ꓟꓳꓻˍ ꓕꓯ ꓮꓽ ꓟ ꓔꓯ ꓟꓳꓻˍ ꓐꓯ ꓐꓹ ꓐ ꓔꓯ ꓖꓶ ꓟꓳꓻ꓾ ꓢꓲꓽ ꓫꓬ ꓟ ꓦ ꓔꓯ ꓟꓳꓻ꓿ ꓢꓲ ꓒꓽ ꓬꓰ-ꓢꓴ ꓣꓳ ꓠꓯꓸꓼ ꓗꓪ ꓙꓳˍ ꓕꓯ ꓮꓽ ꓟ ꓔꓬ ꓣꓳ ꓠꓯꓸꓼ ꓗꓪ ꓢꓲꓽ ꓫꓬ ꓟ ꓦ ꓔꓬ ꓐꓹ ꓐ ꓥ ꓟꓲ ꓔꓬ꓿ ꓖꓳ ꓕꓯ ꓕꓲ ꓣꓳ ꓣꓳ ꓡ ꓦꓲ ꓠꓴ ꓦ ꓡꓱ ꓦ ꓡꓱ꓿ ꓖꓳ ꓕꓯ ꓠꓴ ꓠꓯꓸ ꓢꓲꓽ ꓫꓬ ꓟ ꓟꓽ ꓓꓯꓹ ꓒ ꓐꓯ ꓡ ꓕꓯ ꓠꓴ ꓮ ꓡꓲ ꓐꓯ꓿ ꓡ ꓞꓳ ꓐꓯ ꓠꓬ ꓦ ꓗꓷ ꓡꓰ ꓪꓴꓸ ꓕꓯ ꓠꓬ ꓦ ꓖꓳ ꓕꓯ ꓦ ꓗꓷ ꓡꓰ ꓕꓯ ꓗꓷ ꓡꓰ ꓦ ꓗꓷ ꓠꓬ ꓠꓬ ꓮ ꓠꓴ ꓐꓯ ꓟ ꓙꓳ ꓥꓳ꓿ ꓥꓪ ꓠꓬ ꓠꓴ ꓫꓱ ꓫꓱ ꓟꓽ ꓙꓳ ꓥꓪ ꓑꓳꓸ ꓓꓴ ꓥꓪ ꓢꓲꓽ ꓫꓬ ꓟ ꓧꓪ ꓠ ꓔ ꓮ ꓕꓲ ꓗꓷ ꓡꓰ ꓮ ꓫꓵ ꓑꓳꓸ ꓓꓴ ꓮ ꓣꓳ ꓔꓯ ꓟ ꓘꓰꓸ ꓟꓶ ꓘꓶꓻ ꓡꓶꓽ ꓟ ꓓꓵꓽ ꓡ ꓕꓯ ꓫꓬꓽ ꓫꓬꓽ ꓟ ꓔꓯ ꓠꓬ ꓡꓰ ꓗꓷ ꓡꓰ ꓘꓰꓸ ꓟꓶ ꓘꓶꓻ ꓡꓶꓽ ꓗꓷ ꓡꓰ꓿ ꓥꓪ ꓑꓳꓸ ꓓꓴ ꓦ ꓡꓱ ꓢꓴ ꓔꓯ ꓔꓱꓹ ꓟꓳꓻ ꓕꓯ ꓢꓴ ꓫꓬꓽ ꓫꓬꓽ ꓟꓳꓻ ꓝꓲ ꓥ ꓢꓲꓽ ꓫꓬ ꓕꓳ ꓪ ꓐꓯ ꓕꓯ ꓮ ꓣꓳ ꓔꓯ ꓟꓳꓻ ꓕꓯ ꓮ ꓟ ꓔꓯ ꓟꓳꓻ ꓡꓰ ꓝꓲ ꓐꓯ ꓮ ꓣꓳ ꓔꓯ ꓟꓳꓻ ꓕꓯ ꓢꓲ ꓒꓽ ꓬꓰ-ꓢꓴ ꓔꓯ ꓟꓳꓻ ꓡꓰ ꓝꓲ ꓣꓳ ꓓꓻ ꓟ ꓟꓽ ꓥ꓿ ꓖꓳ ꓡꓱ ꓥ ꓟꓲ ꓢꓲ ꓒꓽ ꓬꓰ-ꓢꓴ ꓣꓳ ꓔꓯ ꓚꓬꓴ ꓔ ꓕꓯ ꓔꓱꓹ ꓠꓬꓲ ꓟ ꓠꓬ ꓟꓲ ꓠꓯ ꓕꓲ ꓢꓲꓽ ꓟ ꓔꓽ ꓐꓳ ꓕꓲ ꓟ ꓗꓪ ꓟꓽ ꓓ ꓟꓶ ꓔꓶ ꓡꓰ ꓟ ꓥꓪ ꓕꓲ ꓪꓽ ꓟ ꓥꓳ ꓑ ꓗꓹ ꓔꓶ ꓔꓶ꓿ ꓖꓳ ꓡꓱ ꓥ ꓟꓲ ꓥꓪ ꓢꓲ ꓒꓽ ꓠꓯꓸꓼ ꓗꓪ ꓚꓬꓹ ꓟ ꓑꓶꓸ ꓓꓴ ꓮ ꓡꓲ ꓐꓯ ꓕꓲ ꓢꓴ ꓐꓱ ꓶ ꓥ ꓟꓲ ꓓꓵꓽ ꓙ ꓟꓶ ꓡ ꓚꓰ ꓥ꓿ ꓓꓻ ꓢꓴ ꓐꓱ ꓶ ꓥ ꓟꓲ ꓪꓴ-ꓢ ꓪꓽ ꓠꓬꓲ ꓟ ꓟꓳꓻ ꓡꓰ ꓚꓰ꓿ ꓮꓸ ꓫꓵ ꓑꓳꓸ ꓓꓴ ꓥꓪ ꓪꓽ ꓠꓬꓲ ꓟ ꓑꓶꓸ ꓓꓴ ꓟꓽ ꓥ ꓡꓯ꓿ ꓮ ꓟ ꓪꓽ ꓠꓬꓲ ꓥꓳ ꓠꓯꓸꓼ ꓗꓪ ꓔꓬ ꓟ ꓮ ꓟꓶ ꓖꓳ ꓟ ꓑꓶꓸ ꓓꓴ ꓥꓪ ꓕꓲ ꓐꓯ ꓶ ꓚꓬꓴ ꓕꓯ ꓟꓵꓽ ꓢꓴ ꓒ ꓡ ꓟꓵꓽ ꓢꓴ ꓟ ꓡꓯ ꓖꓶ ꓥꓪ ꓠꓴꓽ ꓡꓲ ꓢꓴ ꓫꓵꓽ ꓟꓽ ꓐꓯ ꓪꓽ ꓙꓲꓽ ꓡ ꓞꓳ ꓟꓽ ꓐꓯ ꓦ ꓡꓱ ꓢꓴ ꓮꓽ ꓘꓶꓸ ꓟꓬꓽ ꓡ ꓚꓬ ꓐꓶ ꓬꓰ ꓟꓬꓽ ꓡ꓿ ꓐꓶ ꓬꓰ ꓟꓬꓽ ꓡ ꓦꓲ ꓮꓸ ꓫꓵ ꓑꓳꓸ ꓓꓴ ꓬꓰ ꓟꓬꓽ ꓧꓳ ꓒꓲꓽ ꓘꓳꓽ ꓕꓯ ꓐꓯ ꓟ ꓠꓬꓲ ꓟ ꓙꓳ ꓡ ꓥ꓿ ꓠꓬꓲ ꓟ ꓟꓳꓸ ꓟꓽ ꓟꓳꓸ ꓟꓳꓸ ꓢꓴ ꓡꓯ ꓪ ꓠꓽ ꓬꓲ ꓗꓳ ꓓꓱ ꓔꓱꓹ ꓦꓲ ꓔꓲ ꓔꓲ ꓖꓶ ꓦꓲ ꓠꓬꓲ ꓟ ꓧꓶ ꓟꓳꓸ ꓦ ꓟ ꓖꓳ ꓡꓱ ꓥ ꓟꓲ ꓣꓳ ꓪꓽ ꓙꓵꓽ ꓪꓽ ꓐ ꓚꓬ ꓫꓵ ꓮꓸ ꓫꓵ ꓟꓽ ꓢꓴ ꓢꓴ ꓐꓶ ꓬꓰ ꓟꓳꓻ ꓟꓽ ꓟꓵ ꓢꓴ ꓥ ꓐ ꓠꓳ ꓘꓳ ꓓꓳꓻ ꓥ ꓐꓶ ꓬꓰ ꓤ ꓧꓶ ꓕꓯ ꓪꓽ ꓙꓵꓽ ꓡ ꓞꓳ ꓟꓳꓻ ꓡꓰ ꓧꓪ ꓓꓵꓽ ꓙꓽ ꓡ ꓐꓶ ꓬꓰ ꓬꓰ ꓞꓳ ꓬꓰ ꓐꓯ ꓧꓪ ꓡꓰ ꓐꓯ ꓔꓬ ꓟꓬꓱꓽ ꓐꓯ ꓠ ꓐꓯ ꓐꓲ ꓓꓰ ꓐꓯ ꓠ ꓐꓯ ꓟ ꓥ ꓡꓯ ꓟꓯꓻ ꓟ ꓡꓯꓹ ꓐꓯ ꓡ ꓥ ꓕꓯ ꓥꓪ ꓣꓳ ꓡꓰ ꓢꓴ ꓡꓰ ꓪꓽ ꓟꓯꓻ ꓟ ꓡꓯꓹ ꓐꓯ ꓡ ꓥ꓿ ꓮ ꓣꓳ ꓬꓰ ꓐꓯ ꓪꓴꓸ ꓐꓯ ꓣꓳ ꓠꓬ ꓗꓳ ꓓꓱ ꓕꓲ ꓞꓲꓽ ꓟꓽ ꓞꓲꓽ ꓢꓴ ꓐꓯ ꓧꓪ ꓟ ꓥꓪ ꓖ ꓣꓳ ꓡꓰ ꓢꓴ ꓠꓬ ꓗꓳ ꓓꓱ ꓠꓬꓲ ꓟ ꓟꓽ ꓞꓲꓽ ꓠꓬ ꓟꓽ ꓥ ꓠꓹ ꓞꓲꓽ ꓟꓽ ꓞꓲꓽ ꓣꓳ ꓞꓲꓽ ꓥꓳ꓿ ꓖꓶ ꓐꓶ ꓬꓲ ꓫꓱ ꓫꓱ ꓕꓲ ꓠꓬꓲ ꓢ ꓧꓪ ꓠꓬ ꓟꓽ ꓞꓲꓽ ꓧꓪ ꓟ ꓙꓬ ꓡ ꓣꓳ ꓙꓬ ꓟꓬ ꓚꓬ ꓢꓴ ꓡ ꓬꓲ ꓙꓬ ꓚꓬ ꓧꓶ ꓟꓽ ꓢꓳ ꓧꓪ ꓟ ꓣꓳ ꓖꓳ ꓡꓱ ꓥ ꓟꓲ ꓣꓳ ꓞꓳ ꓟꓶ ꓞꓳ ꓛꓵꓽ ꓥ ꓟꓽ ꓥ꓿ ꓪꓴ-ꓢ ꓒꓬꓱꓽ ꓔꓯ ꓔꓯꓹ ꓬꓲ ꓚꓰꓼ ꓔ ꓢꓴ ꓥꓳ꓿ ꓣꓳ ꓡꓰ ꓢꓴ ꓥ ꓟꓲ ꓥ ꓣꓳ ꓡꓰ ꓢꓴ ꓥ ꓟꓲ ꓪꓴ-ꓢ ꓒꓬꓱꓽ ꓔꓯ ꓔꓯꓹ ꓬꓲ ꓚꓰꓼ ꓔ ꓟ ꓞꓳ ꓫꓵꓽ ꓥ ꓑꓳꓸ ꓓꓴ ꓪꓴ-ꓢ ꓠꓲꓹ ꓠꓵ ꓟ ꓑꓳꓸ ꓓꓴ ꓮ ꓡꓲ ꓫꓵꓽ ꓟꓵ ꓚ ꓥ ꓟꓲ ꓪꓴ-ꓢ ꓠꓬ ꓬꓲ ꓝꓲ ꓔꓯ ꓝꓲ ꓩꓴ ꓡ ꓦꓲ ꓣꓳ ꓔꓯ ꓡꓺꓳ꓿ ꓬꓲ ꓝꓲ ꓓꓴ ꓡꓻ ꓟ ꓫꓱ ꓫꓱ ꓬꓲ ꓪꓴꓸ ꓕꓯ ꓟꓲ ꓠꓯ ꓞꓳ ꓤ ꓙꓵꓽ ꓠꓬ ꓖꓳ ꓕꓲ ꓡꓰ ꓥꓳ꓿ ꓮꓸ ꓫꓵ ꓟꓽ ꓢꓲ ꓮꓸ ꓫꓵ ꓡꓰ ꓟꓽ ꓢꓲ ꓮꓸ ꓫꓵ ꓫꓬ ꓟꓽ ꓙꓳ ꓐꓯ ꓥ ꓟꓲ ꓢꓲ ꓒꓽ ꓬꓰ-ꓢꓴ ꓠꓬ ꓟꓲ ꓠꓯ ꓗꓪ ꓬꓯꓼ ꓡ ꓦꓲ ꓣꓳ ꓗꓳ ꓡꓳ ꓗꓪ ꓔꓬ ꓦꓲ ꓡꓳ ꓞꓳ ꓤ ꓗꓳ ꓡꓳ ꓔꓬ ꓦꓲ ꓞꓳ ꓤ ꓔꓯ ꓚꓬꓴ ꓙ ꓡ ꓟ ꓕꓲ ꓡꓰ ꓣꓳ ꓡꓰ ꓢꓴ ꓔꓯ ꓥ ꓟꓲ ꓕꓲ ꓚꓬꓴ ꓙ ꓡ ꓥꓳ ꓟ ꓥ꓿ ꓗꓷ ꓔꓯ ꓪꓴ-ꓢ ꓡꓰ ꓣꓳ ꓔꓯ ꓚꓬꓴ ꓙ ꓡ ꓕꓯ ꓠꓲꓹ ꓟꓲ ꓟ ꓦ ꓠꓬꓲ ꓗꓪ ꓣꓳ ꓞꓳ ꓫꓵꓽ ꓞꓳ ꓙꓬ ꓟꓬꓹ ꓕꓲ ꓡ ꓦ ꓡꓱ ꓡ ꓟ ꓫꓵꓽ ꓒꓳꓹ ꓓꓴ ꓥ꓿ ꓬꓲ-ꓢꓷ-ꓡꓰ ꓗꓳ ꓡꓳ ꓗꓪ ꓢꓲ ꓒꓽ ꓬꓰ-ꓢꓴ ꓡ ꓕꓯ ꓬꓲ ꓮ ꓟ ꓔꓯ ꓖꓪ ꓖꓬ꓾ ꓮ ꓡꓲ ꓟ ꓔꓯ ꓖꓪ ꓖꓬ ꓬꓲ꓿ ꓬꓲ-ꓢꓷ-ꓡꓰ ꓡ ꓞꓳ ꓠꓬ ꓥꓳ ꓮ ꓟ ꓔꓯ ꓖꓪ ꓖꓬ ꓬꓲ꓿ ꓬꓲ ꓖꓬ ꓟ ꓬꓲ ꓜꓲ ꓧꓪ ꓟ ꓡ ꓞꓳ ꓮ ꓡꓲ ꓗꓹ꓿ ꓫꓸ ꓒ ꓟꓶ ꓒ ꓟ ꓥ꓿ ꓢꓴ ꓙ ꓧꓳ ꓠꓲꓹ ꓟ ꓫꓵ ꓫꓵ ꓞꓳ ꓤ ꓔꓯ ꓖꓬ ꓟ ꓖꓬ ꓬꓲ꓿ ꓕꓲ ꓫꓵꓽ ꓔꓯ ꓖꓰ ꓦꓲ ꓠꓬꓲ ꓬꓲ ꓧꓪ ꓡꓳ ꓦꓲ ꓕꓲ ꓐꓴ ꓟ ꓑꓶꓸ ꓓꓴ ꓞꓳ ꓫꓵꓽ ꓓꓽ ꓟ ꓐꓴ ꓓꓻ ꓒ ꓐꓴ ꓥ ꓟꓲ ꓓꓳꓽ ꓙꓳ ꓒ ꓐꓴ ꓥ ꓟꓲ ꓓꓳꓽ ꓧꓪ ꓒ ꓐꓴ ꓮ ꓡꓲ ꓗꓷ ꓡꓰ ꓓꓵꓽ ꓙꓽ ꓟꓶ ꓓꓴ ꓒꓲꓸ ꓩꓴ ꓓꓴ ꓗꓷ ꓡ ꓡꓳ ꓐꓯ ꓥ꓿ ꓖꓳ ꓑꓳꓸ ꓓꓴ ꓶꓼ ꓓꓳ ꓫꓱꓹ ꓓꓳ ꓑꓶꓸ ꓓꓴ ꓠꓬ ꓮ ꓡꓲ ꓗꓷ ꓡꓰꓳ꓿ ꓦꓲ ꓡ ꓞꓳ ꓠꓬ ꓚꓴꓽ ꓬꓲ ꓢꓲ ꓠꓲ ꓙꓳ ꓢꓴ ꓐꓱ ꓶ ꓧꓪꓸ ꓛꓲ ꓡ ꓓꓴ ꓮꓸ ꓫꓵ ꓑꓳꓸ ꓓꓴ ꓕꓱ ꓖ-ꓡꓲ-ꓡꓲ ꓟꓵꓽ ꓗꓪ ꓥꓪ ꓓꓳꓽ ꓢꓴ ꓥꓪ ꓧꓪ ꓢꓴ ꓐꓹ ꓠꓳꓸ ꓕꓲ ꓐꓴ ꓟ ꓑꓳꓹ ꓧꓪ ꓛꓱꓽ ꓠ ꓠꓹ ꓓ ꓟꓶ ꓢ ꓑꓬ ꓧꓶꓸ ꓕꓯ ꓬꓰ ꓔꓱꓹ ꓠꓬꓲ ꓒꓲ-ꓕꓱ ꓥ ꓬꓳ-ꓦ ꓐꓴ ꓕꓲ ꓐꓴ ꓟ ꓠꓳꓸ ꓐꓹ ꓠꓳꓸ ꓪ꓿ ꓮ ꓟꓬꓲ ꓟ ꓠꓴ ꓑ ꓛꓳ ꓗꓪ ꓙꓬ ꓐꓯ ꓟꓲ ꓕꓲ ꓫꓬ ꓘꓴ ꓚꓱꓹ ꓫꓵ ꓚꓬ ꓒꓲꓸ ꓫꓵ ꓕꓲ ꓪꓽ ꓟ ꓙꓳ ꓡꓯ ꓬꓰ ꓕꓲ ꓐꓴ ꓟ ꓗꓪ ꓬꓲ ꓡꓰ ꓚꓱꓹ ꓬꓲ ꓔ ꓢꓴ ꓐꓴ ꓟ ꓖꓳ ꓡꓱ ꓥ ꓟꓲ ꓢꓲ ꓒꓽ ꓬꓰ-ꓢꓴ ꓟꓶ ꓕꓲ ꓫꓬ ꓘꓴ ꓗꓷ ꓕꓯ ꓗꓸ ꓠꓬ ꓢꓲ ꓒꓽ ꓬꓰ-ꓢꓴ ꓔꓯ ꓗꓸ ꓠꓬ ꓢ ꓘꓳꓼ ꓔꓬ ꓗꓷ ꓗꓸ ꓠꓬ ꓢꓲ ꓒꓽ ꓬꓰ-ꓢꓴ ꓟꓴꓽ ꓗꓪ ꓗꓸ ꓓꓯ ꓗꓸ ꓠꓬ ꓕꓲ ꓐꓴ ꓟ ꓡꓰ ꓗꓹ ꓬꓲ ꓑꓳꓹ ꓛꓳ ꓟ ꓬꓲ ꓛꓱꓽ ꓚ ꓟ ꓬꓲ ꓚ ꓟ ꓠ ꓠꓹ ꓔꓯ ꓞꓳ ꓪꓴꓽ ꓐꓴ ꓟ ꓡꓰ ꓗꓹ ꓒꓲ ꓩꓴ ꓡꓰꓳ꓿ ꓕꓲ ꓐꓴ ꓟ ꓡꓰ ꓔ ꓢꓳ ꓔ ꓥ꓿ ꓮ ꓡꓲ ꓟꓳ ꓕꓲ ꓞꓳ ꓦꓲ ꓡꓰ ꓟ ꓢꓳ ꓔ ꓥ꓿ ꓕꓲ ꓧꓪ ꓓꓵꓽ ꓙꓽ ꓚ ꓟꓽ ꓢꓷ꓾ ꓕꓲ ꓐꓯ ꓧꓳ ꓚ ꓟꓽ ꓢꓷ꓿ ꓖꓳ ꓕꓯ ꓬꓲ ꓟꓶꓽ ꓗꓪ ꓡꓰ ꓐꓯ ꓝꓲ ꓓꓴ ꓕꓳ ꓶ ꓗꓪ ꓕꓲ ꓐꓴ ꓟ ꓠꓬ ꓬꓰ-ꓢꓴ ꓗꓸ ꓠꓬ ꓛꓳ ꓢꓴ ꓡꓯ ꓕꓲ ꓐꓯ ꓥ꓿ ꓕꓲ ꓡꓰ ꓐꓯ ꓖꓳ ꓟ ꓬꓲ ꓕꓯ ꓡꓯ ꓥꓪ ꓕꓲ ꓐꓯ ꓩ ꓡ ꓟꓶ ꓚꓬ ꓢꓴ ꓥꓪ ꓠꓴ ꓡꓲ ꓢꓴ ꓫꓵꓽ ꓪꓽ ꓙꓲ ꓪꓽ ꓐꓽ ꓢꓴ ꓥ ꓟꓲ ꓦ ꓡꓱ ꓡ ꓟ ꓠꓬ ꓪꓴ-ꓢ ꓠꓲꓹ ꓡꓶꓽ ꓥꓳ꓿ ꓪꓴ-ꓢ ꓥꓪ ꓠꓴ ꓡꓲ ꓢꓴ ꓫꓵꓽ ꓔꓯ ꓛꓵꓽ ꓔꓴ꓿ ꓪꓴ-ꓢ ꓦ ꓡꓱ ꓡ ꓟ ꓑꓶꓸ ꓓꓴ ꓣꓳ ꓠꓬ ꓡꓰ ꓗꓷ ꓡꓳ꓿ ꓢꓲ ꓠꓬ ꓟꓳꓸ ꓟꓳꓸ ꓟꓽ ꓙꓳ ꓐꓯ ꓥ ꓟꓲ ꓪꓴ-ꓢ ꓦ ꓣꓳ ꓠꓯꓸꓼ ꓗꓪ ꓔꓬ ꓟ ꓑꓶꓸ ꓓꓴ ꓔꓽ ꓞꓲ ꓙꓳ ꓟꓽ ꓙꓳ꓿ ꓙꓽ ꓗꓴꓸ ꓠꓲꓹ ꓙꓳ ꓟꓽ ꓙꓳ꓿ ꓢꓲ ꓠꓬ ꓟꓳꓸ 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 ꓢꓳ ꓔ ꓐꓯ ꓥ ꓟꓲ ꓓꓵꓽ ꓙꓽ ꓛꓬ ꓟ ꓔꓽ ꓢꓰꓽ ꓚ ꓬꓰ ꓟ ꓢꓪꓸ ꓒ ꓓꓶꓽ ꓟ ꓗꓪ ꓓꓶꓽ ꓗꓪ ꓓꓶꓽ ꓟꓽ ꓗꓪ꓿ ꓓꓶꓽ ꓗꓪ ꓓꓶꓽ ꓟꓽ ꓗꓪ ꓟ ꓢ꓿ ꓮ ꓣꓳ ꓠꓬ ꓢꓲ ꓠꓬ ꓢꓴ ꓟꓳ ꓢꓴ ꓟꓳ ꓠꓬ ꓟꓽ ꓢꓳ ꓔ ꓠꓹ ꓖꓳ ꓡꓱ ꓥ ꓟꓲ ꓣꓳ ꓡꓲ ꓢꓴ ꓦ ꓡꓱ ꓢꓴ ꓪꓴꓽ ꓟ ꓮ ꓡꓲ ꓓꓵꓽ ꓙꓽ ꓚꓱꓹ ꓡꓰ ꓗꓹ꓿ ꓓꓵꓽ ꓙꓽ ꓚꓱꓹ ꓬꓲ ꓖ ꓙꓳ ꓙꓳ ꓓꓵꓽ ꓙꓽ ꓓꓳ ꓡ ꓟꓽ ꓓꓵꓽ ꓙꓽ ꓟꓽ ꓓꓳ ꓡ꓿ ꓑꓳ ꓕꓳ ꓮ ꓕꓯ ꓟ ꓠꓬ ꓕꓲ ꓐꓯ ꓥꓳ꓿ ꓕꓱ ꓡꓱ ꓖꓳ ꓡꓱ ꓐꓯ ꓫꓵꓽ ꓟꓽ ꓥ꓿ ꓣꓳ ꓡꓲ ꓢꓴ ꓗꓳ ꓡꓳ ꓗꓪ ꓬꓲ ꓪꓴꓸ ꓦꓳ ꓠꓹ ꓒꓬꓹ ꓢꓴ ꓟꓽ ꓘꓹ ꓕꓯ ꓫꓬꓹ ꓠꓽ ꓐꓯ꓿ ꓦꓳ ꓠꓹ ꓒꓬꓹ ꓢꓴ ꓖꓳ ꓕꓯ ꓕꓯ ꓣꓳ ꓪꓽ ꓙꓲ ꓪꓽ ꓐꓹ ꓚꓬꓹ ꓕꓯ ꓙꓬ ꓦꓳ ꓠꓹ ꓫꓬꓹ ꓟꓽ ꓫꓬꓹ꓿ ꓳ ꓘꓶꓽ ꓡꓯ ꓗꓹ ꓝꓲ ꓐꓽ ꓫꓬ ꓙꓰ ꓢꓲ ꓑꓳ ꓕꓲ ꓟ ꓧꓪ ꓟꓶ ꓡꓰ ꓒ ꓒ ꓠꓬꓲ ꓔ ꓩꓴ ꓐꓯ ꓟꓽ ꓢꓷꓸ ꓡꓯ ꓦ ꓔ ꓔꓳ ꓪ ꓕ ꓪ ꓗꓷ ꓫꓵ ꓢꓲ ꓕꓲ ꓪ ꓚꓬ ꓪ ꓕ ꓔꓳ ꓠ ꓠꓹ ꓕꓲ ꓡꓯ ꓖꓶ ꓡꓯ ꓓꓵ ꓪ ꓕꓲ ꓗ ꓓꓵ ꓪ ꓡꓯ ꓮ ꓕꓲ ꓟꓽ ꓘꓹ ꓠꓹ ꓦꓳ ꓠꓹ ꓟꓽ ꓙꓳ꓿ ꓢꓴ ꓘꓹ ꓒ ꓐꓯ ꓟ ꓢꓷꓸ ꓣꓳ꓿ ꓢꓴ ꓘꓹ ꓒ ꓐꓯ ꓟ ꓢꓷꓸ ꓡꓯ ꓮ ꓠꓹ ꓟ ꓐꓯ ꓶ ꓟꓽ ꓢꓷꓸ꓿ ꓮ ꓡꓲ ꓘꓳ ꓫꓬꓹ ꓠꓬ ꓡꓰ ꓥꓳ꓿ ꓳ ꓡ ꓞꓳ ꓙꓳ ꓟ ꓠꓬ ꓑ ꓢꓳ ꓒ ꓗꓹ ꓠꓬ ꓪ ꓦ ꓟꓬ ꓜꓲꓽ ꓠꓬ ꓔꓳ ꓓꓳ ꓚꓳ ꓥ꓿ ꓕꓯ ꓖ ꓕꓲ ꓧꓪ ꓕꓯ ꓠꓬ ꓮ ꓣꓳ ꓤ ꓠꓱ ꓥ ꓘꓳ ꓬꓰ ꓮ ꓡꓲ ꓓꓵꓽ ꓙꓽ ꓟ ꓡꓰ ꓬꓰ ꓮ ꓟꓲ ꓛꓬ ꓕꓯ ꓫꓵ ꓠꓬ ꓟꓽ ꓬꓰ ꓪꓯꓸ ꓢꓲ ꓓꓵꓽ ꓚ ꓚ ꓚ ꓬꓰ ꓩꓴ ꓕꓯ ꓮ ꓠꓽ ꓟ ꓖꓼ ꓩꓴ ꓡ ꓮ ꓠꓽ ꓟ ꓣꓳ ꓓꓵꓽ ꓩꓴ ꓚꓱꓹ ꓫꓵꓻ ꓘꓴꓸ ꓚꓬ ꓣꓳ ꓬꓰ ꓕꓲ ꓟ ꓬꓲ ꓑ ꓬꓯꓼ ꓬꓰ ꓟ ꓓꓳ꓿ ꓮ ꓠꓱ ꓕꓯ ꓣꓳ ꓡꓰ ꓢꓴ ꓤ ꓖꓴ ꓤ ꓡꓯꓸ ꓧꓶ ꓟꓬꓱꓽ ꓬꓰ ꓡꓳꓸ ꓬꓰ ꓓꓳ ꓡꓰ ꓒꓯꓹ ꓘꓳ ꓫꓵꓽ ꓓꓳ ꓗꓷ ꓠꓶꓽ ꓫꓵꓽ ꓟ ꓙꓳˍ ꓡ ꓥ꓿ ꓮ ꓣꓳ ꓡꓰ ꓢꓴ ꓠꓶꓽ ꓫꓵꓽ ꓬꓰ ꓕꓯ ꓐꓱ ꓛꓵꓽ ꓟꓬ ꓘꓳ ꓪ ꓖꓪꓽ ꓘꓳ ꓧꓶ ꓟꓶ ꓥ ꓡ꓿ ꓮ ꓡꓲ ꓥ ꓧꓶ ꓠꓬꓲꓽ ꓛꓳ ꓛꓲ ꓥꓳ꓿ ꓬꓲ ꓘꓳ ꓐꓱ ꓛꓵꓽ ꓚꓰ ꓚꓰ ꓒꓬꓽ ꓢꓪꓸ ꓡꓳ ꓐꓯ ꓕꓲ ꓡꓯꓼ ꓐꓬ ꓥꓳ ꓠꓯ ꓥ꓿ ꓢꓴ ꓟꓵ ꓖꓰ ꓥꓳ ꓐꓯ ꓠꓬ ꓮ ꓕꓲ ꓕꓲ ꓛꓳ ꓥꓳ꓿ ꓥ ꓝꓮꓲ ꓝꓲ ꓑꓰ ꓦ ꓐꓯ ꓐꓱ ꓛꓵꓽ ꓐꓲ ꓐꓲ ꓟ ꓖꓪ ꓥꓪ ꓗꓪ ꓢꓴ ꓢꓴ ꓟꓵ ꓓꓵꓽ ꓦ ꓐꓯ ꓥꓳ ꓐꓯ ꓐꓱ ꓛꓵꓽ ꓮ ꓘꓳ ꓟ ꓖꓪ ꓔ ꓐꓯ ꓢꓴ ꓡꓯ ꓪꓴꓸ ꓢꓴ ꓟꓽ ꓠꓱ ꓐꓯ ꓡ ꓖꓳ ꓕꓯ ꓦꓲ ꓪ꓿ ꓦ ꓠꓹ ꓟ ꓙꓳ ꓠꓹ ꓥ꓿ ꓦ ꓠꓹ ꓟ ꓙꓳ ꓐꓯ ꓮ ꓡ ꓖꓲ ꓗꓴ ꓟ ꓙꓳ ꓪ ꓙꓳ ꓪ ꓐꓹ ꓐꓯ ꓑꓬ ꓐꓽ ꓧꓪ ꓡ ꓥ꓿ ꓮ ꓟꓶ ꓢ ꓟꓶ ꓫꓱ ꓫꓱ ꓠꓴ ꓢꓳ ꓛꓬ ꓘꓳ ꓥꓪ ꓙꓳ ꓠꓬꓲ ꓔ ꓖꓴ ꓧꓹ ꓧꓹ ꓟ ꓙꓳ ꓡ ꓥ꓿ ꓖꓪ ꓗꓽ ꓘꓶꓽ ꓙꓰ ꓑꓰ ꓝꓲ ꓠꓬꓲ ꓮ ꓘꓹ ꓟꓳ ꓑꓳ ꓚꓵ ꓬꓰ ꓩꓴ ꓓ ꓟꓳ ꓑꓳ ꓚꓵ ꓑꓲ ꓬꓰ ꓑꓬ ꓚꓵ꓿ ꓟꓽ ꓢꓲ ꓠꓬ ꓞꓹ ꓐꓯ ꓥ꓿ ꓕꓯ ꓐꓹ ꓪꓴꓸ ꓡ ꓟꓳ ꓑꓳ ꓚꓵ ꓑꓲ ꓬꓰ ꓑꓬ ꓚꓵ ꓪꓴꓸ ꓠ ꓥ꓿ ꓫꓵꓻ ꓘꓴ ꓚꓰ ꓕꓲ ꓟ ꓬꓲ ꓑ ꓮ ꓐꓹ ꓠꓴ ꓫꓱꓽ ꓢꓴ ꓕꓱ ꓟ ꓕꓲ ꓟꓳ ꓡꓳꓸ ꓞꓲ ꓶ ꓟꓽ ꓡ ꓟ ꓡꓰ ꓗꓷ ꓡꓰ ꓐꓯ ꓕꓯ ꓡ ꓟꓽ ꓠꓳ꓿ ꓬꓲ ꓐꓱ ꓛꓱꓽ ꓟ ꓞꓲ ꓬꓲ ꓡꓯꓼ ꓐꓬ ꓕꓶ ꓠꓶꓽ ꓡꓰ ꓖꓳ ꓡꓴ ꓘꓴꓽ ꓙꓰ ꓞꓲ ꓠꓬꓲ ꓖꓪ ꓡꓱꓸ ꓙ ꓞꓲ ꓡꓱꓸ ꓙ ꓕꓳ ꓟ ꓬꓲ ꓖꓪ ꓓꓴ ꓟꓽ ꓙꓳ ꓢꓲ ꓑꓳ ꓗꓸ ꓬꓰ ꓛꓰ ꓑꓬ ꓚ ꓪ ꓦ ꓟ ꓮ ꓓꓯ ꓐꓰ ꓪꓽ ꓫꓱ ꓕꓲ ꓟꓳ ꓡꓳꓸ ꓞꓲ ꓦꓲ ꓘꓪ ꓡ ꓟꓽ ꓠ ꓣꓳ ꓦꓬꓼ ꓠꓬꓲ ꓕꓲ ꓫꓬꓹ ꓗꓳꓸ ꓡ ꓟꓽ ꓥ꓿ ꓕꓲ ꓫꓬꓹ ꓗꓳꓸ ꓡꓳ꓿ ꓮ ꓟꓶ ꓠꓬ ꓡꓲ ꓢꓴ ꓠꓬ ꓡꓰ ꓗꓷ ꓡ ꓡꓲ ꓢꓴ ꓦꓲ ꓙꓰ ꓕꓽ ꓖꓳ ꓕꓯ ꓥꓪ ꓤ ꓠꓱ ꓕꓯ ꓑ ꓝꓮꓲ ꓖꓬ ꓕꓯ ꓪꓽ ꓙꓲ ꓚꓬ ꓠꓴ ꓑ ꓝꓮꓲ ꓖꓬ ꓕꓯ ꓚꓲ ꓟꓽ ꓖꓲ ꓑꓲ ꓟꓽ ꓘꓴ ꓡ꓿ ꓠꓴ ꓠꓴ ꓪꓽ ꓙꓲ ꓜꓲ ꓬꓯꓼ ꓡ ꓦꓬꓼ ꓖꓪ ꓑ ꓝꓲ ꓕꓲ ꓟ ꓑ ꓝꓲ ꓐꓰ ꓐꓯ ꓑ ꓑꓯ ꓐꓯ ꓟ ꓑꓯ ꓕꓯ ꓢ ꓗꓷ ꓢꓲ ꓫꓵꓽ ꓫꓵꓽ ꓣꓳ ꓢ ꓗꓷ ꓢꓲ ꓠꓲꓹ ꓛꓵ ꓟꓳ ꓡꓯ ꓠꓴ ꓪꓽ ꓙꓲ ꓚꓬ ꓕꓲ ꓔꓳ ꓟꓲꓽ ꓡꓯ ꓡꓯ ꓒꓲ ꓩꓴ ꓟ ꓮ ꓫꓵ ꓑꓳ ꓡ ꓣꓳ ꓦꓲ ꓘꓪ ꓠꓬ ꓫꓵꓸ ꓡꓰ ꓡꓯ ꓮ ꓡꓲ ꓦꓬꓼ ꓖꓶ ꓫꓵꓸ ꓡꓰ ꓥ ꓓꓯ ꓢ ꓗꓷ ꓢꓯꓸ ꓟꓳ ꓡ ꓣꓳ ꓒꓲ ꓩꓴ ꓥ꓿ ꓮ ꓟꓶ ꓣꓳ ꓦꓬꓼ ꓠꓬꓲ ꓮ ꓡꓲ ꓗꓷ ꓡꓳ꓿ ꓡꓲ ꓢꓴ ꓫꓵꓸ ꓦꓲ ꓙꓳ ꓫꓵꓽ ꓙꓳ ꓡꓯ ꓕꓲ ꓝꓮꓲ ꓟ ꓙꓳ ꓟꓶ ꓡꓯ ꓖꓳ ꓢ ꓗꓷ ꓢꓲ ꓕꓲ ꓧꓪ ꓟ ꓠꓬ ꓟꓽ ꓠꓱ ꓚꓬꓴ ꓟ ꓢꓲ ꓠꓬ ꓮ ꓡꓲ ꓐꓯ ꓒꓲ ꓢꓯꓼ ꓗ ꓐꓶ ꓬꓽ ꓠꓹ ꓥꓪ ꓪꓽ ꓢꓲ ꓛꓬ ꓐꓶ ꓟꓽ ꓓ ꓟ ꓡꓰ ꓗꓷ ꓔ ꓟ ꓢꓲ ꓠꓬ ꓮ ꓡꓲ ꓕꓲ ꓦꓬꓼ ꓶ ꓬꓲ ꓢꓴ ꓟꓸ ꓖꓰ ꓟꓽ ꓛꓳ꓾ ꓠꓶꓽ ꓫꓵꓽ ꓢꓴ ꓶ ꓖꓰ ꓟꓽ ꓛꓳ꓾ ꓮ ꓡꓲ ꓦꓬꓼ ꓶ ꓦꓳ ꓠꓹ ꓙꓳ ꓕꓯ ꓟ ꓬꓲ ꓪꓴꓸ ꓔꓴ ꓡꓯ꓿ ꓣꓳ ꓦ ꓡꓱ ꓢꓴ ꓗꓪ ꓟꓬꓽ ꓠꓬꓲ ꓓꓵꓽ ꓙꓽ ꓚꓱꓹ ꓟ ꓡꓶꓸ ꓮ ꓟ ꓣꓳ ꓪꓴ-ꓢ ꓔꓯ ꓢꓷꓸ ꓡ ꓗꓷ ꓠꓬ ꓟꓽ ꓦ ꓡꓱ ꓢꓴ ꓶ ꓔꓯ ꓢꓳꓸ ꓪꓴ ꓕꓯ ꓟꓶ ꓢꓯꓼ ꓬꓰ ꓟꓽ ꓦ ꓡꓱ ꓢꓴ ꓦꓲ ꓶ ꓡꓰ ꓗꓷ ꓡꓳ꓿ ꓐꓯ ꓓꓴ ꓟꓽ ꓙꓳ꓿ ꓧꓹ ꓟ ꓔꓶ ꓦꓲ ꓣꓳ ꓮꓸ ꓫꓵ ꓦꓲ ꓣꓳ ꓕꓱ ꓡꓱ ꓫꓬꓹ ꓗꓷ ꓔ ꓖꓳ꓿ ꓖꓳ ꓡꓱ ꓥ ꓟꓲ ꓮ ꓡꓲ ꓗꓪ ꓚꓳ ꓪꓴꓸ ꓔꓴ꓾ ꓮ ꓡꓲ ꓗꓪ ꓚꓳ ꓪꓴꓸ ꓔꓴ꓾ ꓪꓴ-ꓢ ꓕꓳ ꓶ ꓪꓴ-ꓢ ꓶꓼ ꓓꓳ ꓫꓱꓹ ꓓꓳ꓿ ꓮ ꓕꓲ ꓟ ꓬꓲ ꓕꓲ ꓡꓯ ꓪꓽ ꓙꓲ ꓪꓽ ꓐ ꓡꓰ ꓟꓽ ꓞꓲ ꓮ ꓡꓲ ꓕꓲ ꓗꓪ ꓛꓲ ꓬꓰ ꓥ ꓟꓲ ꓗꓴꓷꓼ ꓗꓪ ꓡꓶꓸ ꓑ ꓬꓰ ꓟ ꓥ꓾ ꓬꓲ ꓕꓲ ꓒꓳꓹ ꓙꓳ ꓟ ꓥ꓾ ꓓꓵꓽ ꓙꓽ ꓚꓱꓹ ꓗꓪ ꓙꓲ ꓢꓯꓼ ꓙꓳ ꓟ ꓮ ꓡꓲ ꓗꓪ ꓐꓰ ꓪꓴꓸ ꓔꓴ꓾ ꓶꓼ ꓓꓳ ꓫꓱꓹ ꓓꓳ ꓕꓱ ꓟ ꓗꓪ ꓐꓰ ꓕꓯ ꓟꓬꓽ ꓠꓯ ꓞꓲ ꓦꓲ ꓬꓲ ꓪꓴꓸ ꓟ ꓮ ꓡꓲ ꓗꓪ ꓧꓳꓹ ꓕꓯ ꓙꓳ꓿ ꓮ ꓡꓲ ꓕꓯ ꓧꓶꓸ ꓕꓯ ꓙꓳ꓿ ꓟꓯꓼ ꓘꓳ ꓟꓲ ꓕꓯ ꓢꓳꓹ ꓓꓳ ꓧꓶ ꓙꓳ ꓥꓳ꓿ ꓟꓯꓼ ꓘꓳ ꓟꓲ ꓪ ꓔꓲ ꓒ ꓬꓲ ꓐꓹ ꓐ ꓟꓳꓻ ꓣꓳ ꓪꓴꓸ ꓔꓴ ꓣꓳ ꓢꓴ ꓕꓯ ꓟꓯꓼ ꓘꓳ ꓟꓲ ꓪ ꓟꓳꓻ ꓬꓰ ꓥ꓿ ꓔꓯ ꓪ ꓝꓲ ꓒ ꓫꓵꓽ ꓘꓳ ꓡꓰ ꓟ ꓥ꓿ ꓕꓳ ꓕꓳ ꓓꓴ ꓔꓲ ꓔ ꓔꓲ ꓔ ꓕꓳ ꓕꓳ ꓓꓴ ꓮ ꓟ ꓫꓬꓹ ꓔ ꓕꓯ ꓟꓬꓱꓽ ꓬꓲ ꓪꓴꓸ ꓟ ꓟꓲ-ꓫꓲ-ꓠꓷ-ꓡꓲ ꓫꓬꓹ ꓔ ꓥ ꓙꓳ꓿ ꓕꓯ ꓟꓬꓱꓽ ꓢꓳꓹ ꓢ ꓮ ꓟ ꓢ ꓣꓳ ꓙꓬ ꓟ ꓢꓳꓹ ꓢ ꓙꓳ ꓟ ꓮ ꓟ ꓫꓬꓹ ꓗꓷ ꓔꓬ ꓟꓲ-ꓫꓲ-ꓠꓷ-ꓡꓲ ꓠꓬ ꓬꓰ ꓐꓯ ꓟ ꓕꓲ ꓦꓲ ꓢꓴ ꓘꓹ ꓡ ꓔꓯ ꓟꓸ ꓢꓴ ꓥ꓿ ꓠꓴ ꓚꓰ ꓔꓳ ꓟꓵ ꓪ ꓘꓹ ꓡ ꓔꓯ ꓟꓸ ꓢꓴ ꓕꓲ ꓦꓲ ꓟ ꓙꓳ ꓬꓲ ꓚꓰ ꓠꓬ ꓙꓳ ꓚꓰ ꓟ ꓔ ꓥ꓿ ꓖꓳ ꓦꓲ ꓟ ꓫꓬꓹ ꓫꓬꓹ ꓔꓲ ꓔꓬ ꓦꓱ ꓔꓬ ꓑꓯ ꓗꓸ ꓠꓬ ꓬꓯꓼ ꓙꓬ ꓑꓯ ꓚꓰ ꓟ ꓪ ꓕꓯ ꓢꓲ ꓐ ꓗꓷ ꓔꓲ ꓣꓳ ꓙꓳ ꓥꓳ ꓟ ꓞꓳ ꓢꓳ ꓞꓹ ꓒꓬꓱꓼ ꓡ ꓥ ꓕꓯ ꓮ ꓡꓲ ꓗꓪ ꓥ ꓟꓲ ꓶꓼ ꓓꓳ ꓫꓱꓹ ꓓꓳ ꓓꓵꓽ ꓬꓰ ꓕꓯ ꓡ ꓞꓳ ꓣꓱꓽ ꓟ ꓡꓰ ꓗꓷ ꓬꓲ ꓟꓸ ꓕ ꓕ ꓟ ꓡꓰ ꓗꓷ ꓡꓰ ꓡꓶꓸ ꓑ ꓬꓰ ꓥ꓿ ꓖꓳ ꓡꓱ ꓥ ꓟꓲ ꓮ ꓡꓲ ꓗꓷ ꓡꓰ ꓦ ꓡꓱ ꓢꓴ ꓥ ꓟꓲ ꓕꓱ ꓡꓱ ꓗꓷ ꓡꓰ ꓕꓯ ꓕꓱ ꓡꓱ ꓟꓶ ꓫꓵ ꓡꓰ ꓕꓯ ꓮ ꓢꓳ ꓐꓯ ꓟ ꓫꓵ ꓮꓽ ꓖ ꓞꓲ ꓮꓽ ꓖ ꓟ ꓞꓲ ꓔꓶ ꓑꓲꓸ ꓡꓰ ꓟ ꓫꓵ ꓢ ꓢ ꓟꓳ ꓓ ꓟ ꓫꓬꓽ ꓫꓬꓽ ꓔꓱꓹ ꓟꓳ ꓓ ꓡꓯ ꓘꓰꓸ ꓟꓽ ꓘꓶꓻ ꓡꓶ ꓗꓷ ꓡꓰ ꓖꓴ ꓥ ꓘꓰꓸ ꓟꓽ ꓘꓶꓻ ꓗꓷ ꓡꓰ꓿ ꓮꓸ ꓫꓵ ꓑꓶꓸ ꓓꓴ ꓣꓳ ꓠꓬ ꓮꓽ ꓟ ꓔꓯ ꓟꓲ ꓓꓰꓽ ꓮꓽ ꓟꓲ ꓣꓳ ꓢꓳ ꓗꓷ ꓟ ꓯ-ꓡꓳ-ꓦꓲ ꓕꓯ ꓟ ꓠꓬ ꓢ ꓣꓳ ꓕꓲ ꓗꓴ ꓓꓵꓽ ꓟ ꓪꓴ-ꓢ ꓪ ꓔꓯ ꓬꓲ ꓪꓽ ꓢ ꓣꓳ ꓕꓲ ꓗꓴ ꓓꓵꓽ ꓕꓱ ꓟ ꓮꓽ ꓟ ꓓ ꓟ ꓥ ꓥ ꓠꓬ ꓬꓲ ꓪꓽ ꓕꓲ ꓪꓺꓼ ꓥ꓿ ꓕꓲ ꓪꓺꓼ ꓮ ꓕꓯ ꓕꓱ ꓟ ꓮꓸ ꓓꓯꓼ ꓐꓰ ꓬꓲ ꓪꓽ ꓔꓯ ꓚꓰꓼ ꓩꓴ ꓡ ꓥ꓿ ꓮ ꓕꓯ ꓕꓲ ꓠꓬꓲꓽ ꓫꓵꓸ ꓟ ꓗꓷ ꓕꓲ ꓪꓺꓼ ꓥ ꓟꓽ ꓥ꓿ ꓠꓬꓲꓽ ꓣꓳ ꓟ ꓕꓲ ꓣꓳ ꓕꓲ ꓧꓪꓽ ꓒꓬꓱꓼ ꓡꓳ ꓐꓯˍ ꓟ ꓥ꓿ ꓖꓳ ꓟ ꓕꓲ ꓡꓯ ꓕꓱ ꓟ ꓐꓰ ꓕꓱ ꓟ ꓕꓲ ꓪꓺꓼ ꓥ ꓟꓽ ꓥ꓿ ꓬꓲ ꓪꓽ ꓕꓲ ꓪꓺꓼ ꓥ ꓟꓽ ꓥ꓿ ꓖꓳ ꓡꓱ ꓥ ꓟꓲ ꓕꓱ ꓟ ꓬꓲ ꓪꓽ ꓟꓽ ꓡꓳꓼˍ ꓟ ꓠꓲꓹ ꓟ ꓙꓳ ꓡ꓾ ꓠꓲꓹ ꓘꓪꓽ ꓟꓽ ꓫꓵˍ ꓟ ꓠꓲꓹ ꓟ ꓙꓳ ꓡ ꓕꓯ ꓬꓲ ꓪꓽ ꓮ ꓡꓲ ꓠꓲꓹ ꓫꓵˍ ꓡꓰ ꓬꓰ ꓡ ꓕꓯ ꓕꓱ ꓟ ꓗꓪ ꓐꓰ ꓧꓹ ꓡꓰꓳ ꓥ꓿ ꓕꓱ ꓟ ꓗꓪ ꓐꓰ ꓧꓹ ꓬꓰꓳ꓿ ꓖꓳ ꓑꓳꓸ ꓓꓴ ꓡ ꓞꓳ ꓓꓵꓽ ꓙ ꓚꓱꓹ ꓠꓬ ꓮ ꓡꓲ ꓗꓷ ꓡꓰꓳ꓿ ꓪꓴꓸ ꓔꓲ ꓫꓵ ꓬꓯꓼ ꓬꓰꓳ꓿ ꓪꓴ-ꓢ ꓠꓬ ꓙꓳ ꓖꓼ ꓬꓯꓼ ꓬꓰ꓾ ꓓꓵꓽ ꓙ ꓚꓱꓹ ꓟ ꓖꓼ ꓬꓯꓼ ꓬꓰ꓾ ꓪꓴ-ꓢ ꓓꓵꓽ ꓙ ꓚꓱꓹ ꓟ ꓡꓰ ꓕꓯ ꓖꓶ ꓕꓱ ꓡꓰ ꓓꓻ ꓥ ꓙꓳ꓿ ꓖꓳ ꓡꓱ ꓥ ꓟꓲ ꓕꓱ ꓗꓪ ꓛꓲ ꓡ ꓕꓯ ꓪꓴ-ꓢ ꓢꓳꓸ ꓐꓽ ꓓꓶꓽ ꓔ ꓟ ꓠꓬ ꓮ ꓡꓲ ꓥ ꓟꓲ ꓬꓲ ꓪꓽ ꓔꓯ ꓚꓱꓹ ꓙ ꓠ ꓔ ꓑꓶꓸ ꓓꓴ ꓢ ꓣꓳ ꓕꓲ ꓗꓴ ꓓꓵꓽ ꓗꓪ ꓙꓳ ꓮꓽ ꓟ ꓬꓯꓼ ꓡꓺꓳ꓿ ꓕꓱ ꓗꓪ ꓡ ꓕꓯ ꓠꓬ ꓪꓴ-ꓢ ꓬꓲ ꓤ ꓔꓲ ꓬꓰ-ꓢꓴ ꓠꓬ ꓡꓯꓼ ꓐꓳ ꓔꓶꓸ ꓓꓴ ꓪ ꓫꓴ ꓟꓽ ꓥ꓿ ꓡꓯꓼ ꓐꓳ ꓔꓶꓸ ꓪ ꓫꓵꓻ ꓢꓲ ꓡꓯꓼ ꓐꓳ ꓔꓶꓸ ꓓꓴ ꓕꓱ ꓟ ꓠꓬ ꓮ ꓡꓲ ꓗꓷ ꓡꓰꓳ꓿ ꓙ ꓖꓴ ꓒꓬꓱꓼ ꓡ ꓪ꓿ ꓬꓲ ꓠꓬ ꓙ ꓖꓴ ꓥꓳ ꓥ꓾ ꓙ ꓖꓴˍ ꓟꓲ ꓬꓲ ꓥꓳ꓾ ꓫꓬꓼ ꓟꓬˍ ꓟꓲ ꓬꓲ ꓥꓳ ꓐꓯˍ ꓟꓽ ꓥ꓿ ꓮ ꓔꓯ ꓬꓲ ꓮ ꓡꓲ ꓗꓪ ꓧꓳꓽ ꓔꓯ ꓙꓬ꓾ ꓣꓳ ꓔꓯ ꓠꓴ ꓧꓳꓽ ꓕꓲ ꓪꓽ ꓧꓳꓽ ꓔꓯ ꓙꓬ ꓥ ꓥ꓿ ꓮ ꓔꓯ ꓢꓲ ꓒꓽ ꓬꓰ-ꓢꓴ ꓬꓯꓼ ꓡ ꓟ ꓡ ꓞꓳ ꓕꓲ ꓪꓴꓻ ꓟ ꓕꓲ ꓕꓲ ꓧꓳꓽ ꓟ ꓕꓲ ꓫꓵꓽ ꓥ꓿ ꓮ ꓟꓬ ꓫꓵꓽ ꓙꓳ꓿ ꓢ ꓫꓵꓽ ꓙꓳ꓿ ꓧꓳꓹ ꓐꓯ ꓖꓴ ꓟꓽ ꓓꓳ꓾ ꓐꓯ ꓖꓴ ꓟꓽ ꓓꓳ꓿ ꓟ-ꓕꓲ ꓕꓳ 28 ꓕꓱ 19 ꓝꓲꓸ 20 ꓝꓲꓸ ꓗꓪ ꓣꓳ ꓔꓯ ꓪꓵꓻ ꓠꓬꓲ ꓡꓯ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓡ ꓢꓲ ꓟꓴꓽ ꓗꓪ ꓟꓲ ꓠꓯ ꓗꓪ ꓟ ꓙꓵꓽ ꓪ ꓙꓵꓽ ꓥꓪ ꓔꓯ ꓖꓶ ꓔ ꓡꓳ꓿ ꓖꓳ ꓡꓱ ꓢꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓬꓱ ꓗꓪ ꓐꓰ ꓬꓲ ꓪꓽ ꓔꓯ ꓖꓳ ꓓꓱ ꓔꓲꓹ ꓖꓶ꓿ ꓖꓳ ꓡꓱ ꓢꓲ ꓠꓴ ꓪꓽ ꓔꓯ ꓥꓪ ꓕꓳ ꓶ ꓖꓶ ꓗꓷ ꓟ ꓮꓽ ꓙꓵ ꓬꓲ ꓪꓽ ꓛꓳ ꓠꓹ ꓟ ꓟꓸ ꓖꓶ ꓠ ꓠꓹ ꓟꓲ ꓠꓯ ꓡꓳꓹ ꓬꓲ ꓗꓪ ꓛꓲ ꓥꓪ ꓠꓬꓲ ꓠꓴ ꓪꓽ ꓐꓰ ꓔꓬ ꓥꓳ ꓐꓯˍ ꓡꓳ꓿ ꓳ ꓘꓰ꓾ ꓕꓱ ꓗꓪ ꓣꓳ ꓮꓸ ꓫꓵ ꓬꓲ ꓐꓬꓱꓽ ꓟꓳˍ ꓙꓳˍ ꓟ ꓙꓵꓽ ꓪ ꓥ ꓕ ꓑꓳꓸ ꓥꓪ ꓔꓯ ꓖꓶ ꓔ ꓡꓳ ꓐꓯˍ ꓟ ꓬꓲ ꓮꓽ ꓟ ꓔꓯ ꓖꓳ ꓙꓳ ꓪ ꓔ꓿ ꓕꓱ ꓗꓪ ꓡ ꓪ ꓠꓯ ꓗꓪ ꓕꓱ ꓗꓪ ꓯ-ꓡꓳ-ꓦꓲ ꓟ ꓗꓪ ꓬꓲ ꓪꓴꓸ ꓕꓯ ꓡꓰ ꓬꓲ ꓪꓽ ꓧꓳꓹ ꓧꓳꓹ ꓔ ꓟꓽ ꓥ ꓕꓯ ꓟ ꓥ ꓟꓽ ꓥ꓿ ꓬꓲ ꓪꓽ ꓧꓳꓹ ꓧꓳꓹ ꓔ꓿ ꓮ ꓕꓯ ꓬꓲ ꓪꓽ ꓧꓳꓹ ꓧꓳꓹ ꓔ ꓟ ꓠꓬ ꓮꓸ ꓫꓵ ꓥ꓿ ꓟꓲ ꓠꓯ ꓗꓪ ꓬꓯꓼ ꓡ ꓢꓲ ꓞꓳ ꓤ ꓔꓯ ꓚꓬꓴ ꓙ ꓠꓹ ꓟ ꓖꓳ ꓟ ꓫꓱ ꓫꓱ ꓢꓲ ꓒꓽ ꓬꓰ-ꓢꓴ ꓥ ꓟꓲ ꓬꓲ ꓕꓵꓼ ꓪ ꓬꓲ ꓛꓳꓽ ꓒꓯꓹ ꓔꓯ ꓖꓶ꓿ ꓣꓳ ꓔꓯ ꓥ ꓟꓲ ꓖꓶ ꓥꓳ꓿ ꓕꓵꓼ ꓪ ꓖꓳ ꓟ ꓣꓳ ꓔꓯ ꓖꓶ ꓐꓹ ꓟꓽ ꓐ꓿ ꓣꓳ ꓔꓯ ꓥ ꓟꓲ ꓐꓹ ꓡꓳ꓿ ꓬꓲ ꓪꓽ ꓔꓯ ꓥ ꓟꓲ ꓬꓲ ꓫꓱ ꓫꓱ ꓬꓲ ꓦꓶ ꓬꓯꓼ ꓡ ꓬꓯꓼ ꓡ ꓠ ꓔ ꓬꓲ ꓗꓹ ꓘꓳ ꓟ ꓚꓳ ꓓꓳ ꓬꓰ ꓠ ꓔ ꓥ꓿ ꓕꓱ ꓗꓪ ꓔꓬ ꓕꓯ ꓗꓹ ꓘꓳ ꓟꓽ ꓗꓹ ꓘꓳ ꓬꓰ꓿ ꓟꓴꓽ ꓗꓪ ꓗꓪ ꓔꓬ ꓕꓯ ꓗꓹ ꓘꓳ ꓟꓽ ꓗꓹ ꓘꓳ꓿ ꓐꓹ ꓐ ꓐꓰ ꓢꓲꓽ ꓫꓬ ꓟ ꓦ ꓠꓴ ꓟꓴꓽ ꓗꓪ ꓗꓪ ꓕꓲ ꓪꓺꓼ ꓟꓴꓽ ꓗꓪ ꓗꓪ ꓔꓬ ꓕꓯ ꓬꓲ ꓗꓹ ꓘꓳ ꓟꓽ ꓗꓹ ꓘꓳ꓿ ꓗꓹ ꓘꓳ ꓞꓹ ꓡꓰꓳ ꓡ ꓥ꓿ ꓖꓳ ꓡꓱ ꓥ ꓟꓲ ꓖꓳ ꓗꓪ ꓐꓰ ꓬꓯꓼ ꓡ ꓢꓲ ꓣꓳ ꓐꓰ ꓔꓬ ꓡ ꓡꓳ꓿ ꓣꓳ ꓔꓬ ꓗꓪ ꓗꓹ ꓘꓳ ꓟꓽ ꓗꓹ ꓘꓳ꓿ ꓟꓲ ꓠꓯ ꓗꓪ ꓬꓯꓼ ꓡ ꓬꓲ ꓗꓹ ꓘꓳ ꓥꓳ꓿ ꓢꓴ ꓣꓴ ꓓꓶ ꓤꓲ ꓠ ꓤꓲ ꓢꓴ ꓓꓶ ꓠ ꓓꓶ ꓬꓲ ꓟꓶ ꓡꓳꓹ ꓬꓰ ꓕꓯ ꓬꓲ ꓫꓵꓻ ꓟꓽ ꓫꓵ꓿ ꓫꓵꓻ ꓢꓲ ꓢꓯꓼ ꓡꓳ꓿ ꓫꓵꓻ ꓢꓲ ꓢꓯꓼ ꓡ ꓗꓸ ꓠꓯ ꓬꓲ ꓣꓳ ꓔꓯ ꓕꓲ ꓧꓪ ꓝꓲ꓿ ꓠꓴ ꓪꓽ ꓠꓬ ꓡꓰ ꓗꓪ ꓖꓰ ꓐꓯ꓿ ꓟꓵꓽ ꓗꓳꓹ ꓓꓵ ꓓꓵ ꓕꓱ ꓐꓯ ꓥ ꓡꓰ ꓢꓴ ꓥꓳ ꓠꓬ ꓟꓵꓽ ꓗꓳꓹ ꓟꓲ ꓠꓯ ꓑꓶꓸ ꓗꓪ ꓐꓯ ꓠ ꓐꓯ꓿ ꓮ ꓡꓲ ꓞꓳ ꓫꓵꓽ ꓞꓳ ꓙꓰ ꓗꓳ ꓡꓳ ꓗꓪ ꓖꓰ ꓐꓯ ꓫꓵ꓿ ꓞꓳ ꓫꓵꓽ ꓞꓳ ꓙꓰ ꓐꓯ ꓟ ꓕꓱ ꓟ ꓗꓪ ꓠꓬ ꓚꓰ ꓥꓳ ꓗꓪ ꓠꓬ ꓮꓽ ꓘꓰ ꓒ ꓕ ꓕ ꓮꓸ ꓔ ꓠꓲ ꓐꓯ ꓫꓵ ꓕꓱ ꓟ ꓚꓰ ꓥꓳ ꓗꓪ ꓦꓲ ꓡꓰ ꓥꓳ ꓗꓪ ꓥ꓿ ꓕꓱ ꓟ ꓠꓬ ꓞꓳ ꓫꓵꓽ ꓞꓳ ꓙꓰ ꓔꓯ ꓐꓯ ꓥꓳ ꓥ꓿ ꓕꓱ ꓒ ꓕ ꓕ ꓐꓯ ꓮ ꓟꓬ ꓥ ꓮꓸ ꓔ ꓠꓲ ꓐꓯ ꓠꓬ ꓬꓲ ꓫꓵꓽ ꓞꓳ ꓫꓵꓽ꓿ ꓮꓸ ꓔ ꓠꓲ ꓟ ꓮꓸ ꓔ ꓠꓲ ꓪꓴꓽ ꓙꓳ ꓡꓳ ꓫꓵꓽ꓿ ꓮ ꓕꓯ ꓮꓸ ꓔ ꓠꓲ ꓐꓯ ꓟ ꓫꓵꓽ ꓐꓯ ꓞꓳ ꓫꓵꓽ ꓥꓳ꓿ ꓞꓳ ꓫꓵꓽ ꓘꓴ ꓠꓯꓸ ꓪ ꓫꓵꓽ ꓙꓳ꓿ ꓮꓽ ꓟ ꓫꓵꓽ ꓮꓽ ꓟ ꓙꓬ ꓮꓽ ꓟ ꓡꓲꓽ ꓮꓽ ꓟ ꓒꓰꓼ ꓙꓳ ꓟꓽ ꓙꓳ ꓟꓽ ꓙꓳ꓿ ꓢꓲ ꓒꓽ ꓬꓰ-ꓢꓴ ꓡ ꓟ ꓦꓲ ꓗꓪ ꓞꓳ ꓫꓵꓽ ꓞꓳ ꓙꓰ ꓙꓳ ꓟꓽ ꓙꓳ꓿ ꓙꓳ ꓡꓯ꓿ ꓬꓲ-ꓢꓷ-ꓡꓰ ꓗꓳ ꓡꓳ ꓗꓪ ꓡꓰ ꓠꓲ ꓞꓳ ꓪꓳꓽ ꓟ ꓠꓬ ꓐꓯ ꓖꓴ ꓟꓽ ꓓꓳ꓿ ꓮꓽ ꓠꓱ ꓕꓯ ꓠꓬ ꓬꓲ ꓪꓴꓸ ꓕꓯ ꓠꓬ ꓬꓲ-ꓢꓷ-ꓡꓰ ꓞꓳ ꓪꓳꓽ ꓠꓬ ꓪꓳꓽ ꓙꓳ꓿ 12 ꓪꓳꓽ꓿ 12 ꓪꓳꓽ ꓘꓴ ꓠꓯꓸ ꓗꓪ ꓡꓰ ꓠꓲ ꓮ ꓡꓲ ꓗꓷ ꓡꓰ ꓪ꓿ ꓕꓲ ꓡꓯꓼ ꓫꓱꓸ ꓦꓳ ꓥꓳ꓿ ꓬꓲ ꓙꓳ ꓙꓳ ꓚꓱꓹ ꓟ ꓕꓲ ꓡꓯꓼ ꓫꓱꓸ ꓦꓳ ꓥꓳ꓿ ꓫꓱꓸ ꓦꓳ ꓥꓳ꓿ ꓬꓲ ꓕꓽ ꓟ ꓫꓱꓸ ꓐꓯ ꓖꓶ ꓞꓲꓼ ꓡꓰ ꓟꓶꓽ ꓡꓰ ꓠꓬ ꓟꓽ ꓫꓱꓸ ꓦꓳ꓿ ꓡꓱꓽ ꓬꓰ ꓕꓲ ꓦꓲ ꓟ ꓐꓰ ꓗꓪ ꓠꓱꓸ ꓐꓯ ꓕꓲ ꓪꓳꓽ ꓟ ꓫꓱꓸ ꓧꓪ ꓟꓽ ꓫꓱꓸ ꓧꓪ꓿ ꓡꓱꓽ ꓬꓰ ꓕꓲ ꓦꓲ ꓟ ꓠꓯ ꓬꓲ ꓦ ꓟꓲ ꓬꓰ ꓤ ꓟꓽ ꓬꓰ ꓤ꓾ ꓟꓽ ꓬꓰ ꓤ ꓡꓯ꓿ ꓡꓱꓽ ꓬꓰ ꓕꓲ ꓦꓲ ꓖꓰ ꓠꓬꓲ ꓘꓶꓽ ꓢ ꓡꓰ ꓔꓶꓸ ꓠ ꓠꓬꓲ ꓬꓲ ꓢꓷꓸ꓾ ꓘꓶꓽ ꓢ ꓫꓵꓸ ꓡꓰ ꓕꓯ ꓧꓪ ꓐꓯˍ ꓟ ꓬꓲ ꓢꓷꓸ꓾ ꓬꓲ ꓟꓽ ꓢꓷꓸ꓿ ꓮ ꓣꓳ ꓕꓱ ꓟ ꓬꓴ-ꓓ ꓬꓴ-ꓓ ꓬꓲ ꓐꓽ ꓙꓳˍ ꓟꓽ ꓙꓳˍ ꓐꓯˍ ꓟ ꓬꓲ ꓢꓷꓸ ꓖꓶ ꓥꓳ꓿ ꓮ ꓡꓲ ꓟ ꓢꓲꓽ ꓫꓬ ꓦꓲ ꓔꓯ ꓓꓵꓽ ꓬꓰ ꓓ꓾ ꓮ ꓡꓲ ꓟ ꓬꓲ ꓡꓱꓻ ꓔꓲ ꓔ ꓐꓯˍ ꓟ ꓬꓲ ꓢꓷꓸ ꓥꓳ꓿ ꓖꓳ ꓡꓱ ꓥ ꓟꓲ ꓠꓱꓸ ꓐꓯ ꓞꓳ ꓪꓳꓽ ꓔꓯ ꓙꓰ ꓕꓯ ꓠꓬ ꓮꓽ ꓟ ꓪꓳꓽ ꓮꓽ ꓟ ꓮꓽ ꓟ ꓡꓲꓽ ꓟ ꓙꓳˍ ꓟꓽ ꓙꓳ꓿ ꓕꓱ ꓡꓱ ꓙꓳˍ ꓡꓳ꓿ ꓖꓳ ꓟ ꓕꓲ ꓖꓳ ꓟ ꓡꓰ ꓟꓽ ꓞꓲ ꓢꓲ ꓒꓽ ꓬꓰ-ꓢꓴ ꓡ ꓟ ꓦꓬꓼ ꓠꓬꓲ ꓗꓪ ꓬꓲ-ꓢꓷ-ꓡꓰ ꓖꓶ ꓡꓳꓹ ꓑ ꓢꓯꓼ ꓟ ꓬꓲ-ꓢꓷ-ꓡꓰ ꓥꓳ꓿ ꓢ-ꓟꓷ-ꓡꓰ ꓡ ꓞꓳ ꓬꓲ-ꓢꓷ-ꓡꓰ ꓡ ꓞꓳ ꓥ ꓟꓽ ꓥ ꓬꓲ ꓪꓴꓸ ꓕꓯ꓿ ꓖꓳ ꓡꓱ ꓥ ꓟꓲ ꓢꓲ ꓒꓽ ꓬꓰ-ꓢꓴ ꓡ ꓟ ꓦꓬꓼ ꓠꓬꓲ ꓗꓪ ꓬꓲ ꓪꓽ ꓬꓲ-ꓢꓷ-ꓡꓰ ꓚꓵ ꓥ ꓟꓽ ꓥ꓿ ꓟꓽ ꓥ꓾ ꓟꓽ ꓥ ꓟ ꓕꓯꓽ ꓫꓵ ꓬꓲ-ꓢꓷ-ꓡꓰ ꓚꓵ ꓬꓴ-ꓓ ꓟꓵꓽ ꓗꓪ ꓚꓬ ꓢꓴ ꓚꓳ ꓑꓳ ꓪꓴꓽ ꓑꓳ ꓫꓵ ꓔꓬ ꓢꓴ ꓠꓬ ꓠꓳ ꓡꓴ ꓪꓴꓸ ꓚꓬ ꓢꓴ ꓗ-ꓡꓲ-ꓡꓲ ꓟꓵꓽ ꓢꓴ ꓢ-ꓟ-ꓡꓲ ꓡ ꓞꓳ ꓔꓯ ꓙ ꓧꓪ ꓟꓽ ꓙ ꓧꓪ꓿ ꓟꓽ ꓙ ꓧꓳ꓿ ꓬꓴ-ꓓ ꓟꓵꓽ ꓗꓪ ꓚꓬ ꓢꓴ ꓠ ꓖꓽ ꓑꓳꓸ ꓟꓵꓽ ꓖꓬ ꓕꓯ ꓠꓽ ꓕꓲ ꓮ ꓡꓲ ꓐꓯ ꓙ ꓖꓴ ꓔꓱꓹ ꓔꓱꓹ ꓟꓽ ꓙꓰ ꓗꓪ ꓟꓶꓽ ꓞ ꓓꓳ ꓘꓶꓽ ꓕꓲ ꓬꓰ ꓚꓳ ꓦꓲ ꓗꓷ ꓚꓳ ꓦꓲ ꓕꓲ ꓖꓲ ꓪ ꓙꓳ꓿ ꓮꓸ ꓫꓵ ꓑꓳꓸ ꓓꓴ ꓬꓲ ꓪꓽ ꓢ-ꓟꓷ-ꓡꓲ ꓡ ꓞꓳ ꓔꓯ ꓟꓳꓻ ꓧꓳ ꓟꓽ ꓓ꓿ ꓐꓳ ꓧꓪ ꓛꓱꓽ ꓧꓳ ꓟꓽ ꓠ꓿ ꓮ ꓡꓲ ꓥ ꓮꓸ ꓫꓵ ꓑꓳꓸ ꓓꓴ ꓛꓱꓽ ꓧꓳ ꓟꓽ ꓠ꓿ ꓕꓲ ꓬꓲ-ꓢꓷ-ꓡꓰ ꓡ ꓞꓳ ꓐꓱ ꓧꓳ꓾ ꓐꓱ ꓧꓳ꓿ ꓮꓸ ꓫꓵ ꓑꓳꓸ ꓢ-ꓟ-ꓡꓲ ꓡ ꓞꓳ ꓔꓯ ꓠꓬ ꓯ ꓪꓴꓸ ꓬꓲ-ꓢꓷ-ꓡꓰ ꓗꓴꓷꓼ ꓠꓬꓲꓽ ꓗꓴꓷꓼ ꓐꓱ ꓧꓳ ꓥ꓿ ꓖꓽ ꓑꓳꓸ ꓕꓲ ꓕꓱ ꓪꓴꓽ ꓑꓳꓸ ꓕꓲ ꓕꓱ꓾ ꓖꓽ ꓑꓳꓸ ꓕꓲ ꓕꓱ ꓠꓬ ꓬꓲ-ꓢꓷ-ꓡꓰ ꓟꓵꓽ꓾ ꓪꓴꓽ ꓑꓳꓸ ꓕꓲ ꓕꓱ ꓠꓬ ꓬꓴ-ꓓ ꓟꓵꓽ ꓕꓲ ꓐꓱ ꓧꓳ ꓟꓽ ꓥ꓿ ꓮ ꓕꓯ ꓬꓲ-ꓢꓷ-ꓡꓰ ꓖꓽ ꓑꓳꓸ ꓕꓲ ꓕꓱ ꓟ ꓔꓯ ꓧꓶꓸ ꓕꓯ ꓢꓴ ꓐꓶꓽ ꓞꓳ ꓡꓰ ꓓꓶꓽ꓿ ꓮ ꓡꓲ ꓕꓲ ꓗꓴꓷꓼ ꓠꓲ ꓓꓶꓽ ꓬꓰ ꓪ ꓔꓯ ꓬꓹ-ꓫꓲ-ꓡꓲ-ꓬ ꓐꓯ꓾ ꓮ-ꓢꓲ-ꓣꓲ-ꓬ ꓐꓯ ꓔꓯ ꓮ ꓟꓶ ꓟ ꓦꓬꓼ ꓠꓬꓲ ꓗꓪ ꓠꓬ ꓢꓲ-ꓣꓲ-ꓬ ꓐꓯ ꓟ ꓬꓲ ꓗꓷ ꓕꓲ ꓞꓳ ꓓꓶꓽ ꓪ ꓬꓰ ꓟ ꓢ ꓞꓲ ꓓꓶꓽ ꓧꓳ ꓟꓽ ꓠ ꓬꓰ ꓖꓳ ꓟꓵ ꓪ꓿ ꓮ ꓟꓶ ꓗꓪ ꓛꓲ ꓗꓷ ꓓꓶꓽ ꓪ ꓔꓯ ꓮ ꓟꓶ ꓠꓬ ꓠꓱꓸ ꓐꓯꓼ ꓗꓴꓷꓼ ꓧꓶ ꓔ ꓡꓳ꓿ ꓢ-ꓦ-ꓣ꓾ USA꓾ ꓣ-ꓢꓲ-ꓬ ꓥ ꓙꓳ ꓮꓸ ꓫꓵ ꓠꓽ ꓮꓸ ꓫꓵ ꓗꓷ ꓖꓳ ꓕꓯ ꓠꓬ ꓮ-ꓢꓲ-ꓣꓲ-ꓬ ꓕꓯ ꓟ ꓬꓲ-ꓢꓷ-ꓡꓰ ꓔꓯ ꓓꓶꓽ ꓡ ꓕꓯ ꓠꓬ ꓬꓲ ꓟꓵ ꓟ ꓡꓳ ꓔꓯ ꓬꓲ ꓪꓽ ꓡ ꓞꓳ ꓟ ꓡ ꓦꓲ ꓠꓬꓲ ꓬꓲ-ꓢꓷ-ꓡꓰ ꓟ ꓔꓯ ꓣꓳ ꓠꓶꓽ ꓕꓴꓽ ꓧꓳ ꓖꓳ ꓕꓯ ꓠꓬ ꓬꓲ ꓪꓽ ꓤ ꓠꓱ ꓠꓬ ꓡꓰ ꓗꓷ ꓡꓰꓳ꓿ ꓬꓲ ꓚꓬ ꓒꓬꓱꓼ ꓡꓰꓳ ꓥ꓿ ꓡ ꓞꓳ ꓕꓲ ꓡꓰ ꓙꓳˍ ꓥ꓾ ꓬꓲ ꓚꓬ ꓒꓬꓱꓼ ꓡꓰꓳ꓿ ꓘꓳ ꓕꓯ ꓟ ꓥ꓿ ꓮ ꓟꓶ ꓣꓳ ꓡꓲ ꓢꓴ ꓗꓳ ꓡꓳ ꓗꓪ ꓡꓲ ꓢꓴ ꓕꓯ ꓐꓯ ꓟ ꓧꓪ ꓟꓶ ꓓ ꓠꓴ ꓐꓯ꓿ 100% ꓥꓪ ꓠꓬ ꓮꓸ ꓫꓵ ꓟ ꓚꓬ꓾ ꓮꓸ ꓙꓬ ꓧꓶ ꓟ ꓚꓬ꓾ ꓬꓲ ꓑꓰꓹ ꓥꓪ ꓥꓪ ꓟ ꓐꓯ ꓠꓹ꓿ ꓡꓲ ꓢꓴ ꓚꓰ ꓚꓰ ꓠꓬꓲ ꓟ ꓥꓪ ꓠꓴ ꓕꓯ ꓟꓵ ꓢꓴ ꓥꓪ ꓐꓯ ꓠꓹ ꓐꓯ ꓟ ꓠꓳ꓿ ꓮ ꓟ ꓡ ꓡꓳ ꓐ ꓡ ꓡꓲ ꓢꓴ ꓚꓰ ꓚꓰ ꓠꓬꓲ ꓐꓯ ꓟ ꓠꓲ ꓟꓲ ꓥꓪ ꓠꓬ ꓡ ꓧꓶ ꓔꓲ ꓟꓽ ꓚꓬ ꓔ ꓟ ꓐꓯ ꓠꓹ ꓐꓯ ꓟ ꓠꓹ ꓬꓰ ꓠꓹ ꓚꓬ ꓡꓰ ꓥ ꓟꓽ ꓢꓰꓽ ꓠꓴ ꓐꓯ ꓟ ꓠꓹ꓿ ꓕꓱ ꓡꓲ ꓢꓴ ꓗꓳ ꓡꓳ ꓗꓷ ꓡꓰ ꓠꓬꓲ ꓮ ꓟꓬ ꓜꓲꓼ ꓙꓳ꓿ ꓮ ꓟꓬ ꓜꓲꓼ ꓟꓽ ꓙꓳ ꓡꓲ ꓢꓴ ꓠꓬ ꓡꓲ ꓕꓲ ꓡꓲ ꓢꓴ ꓥꓳ꓿ ꓖꓳ ꓡꓱ ꓥ ꓟꓲ ꓣꓳ ꓡꓲ ꓢꓴ ꓘꓴ ꓠꓯꓸ ꓪ ꓖꓽ ꓑꓳꓸ ꓟꓵꓽ ꓢꓴ ꓙꓳ ꓟꓽ ꓙꓳ꓿ ꓳ ꓑꓳꓸ ꓟꓵꓽ ꓢꓴ ꓙꓳ ꓟꓽ ꓙꓳ꓿ ꓬꓲ ꓔꓲ ꓫꓵꓸ ꓠꓯꓸ ꓚ ꓢꓴ ꓙꓳ ꓟꓽ ꓙꓳ꓿ ꓬꓲ ꓘꓶꓽ ꓟꓬ ꓚ ꓢꓴ ꓙꓳ ꓟꓽ ꓙꓳ꓿ ꓖꓳ ꓡꓱ ꓥ ꓟꓲ ꓣꓳ ꓞꓳ ꓫꓵꓽ ꓕꓱ ꓟ ꓔꓯ ꓣꓳ ꓚꓳꓸ ꓓꓵꓽ ꓙꓽ ꓠꓬꓲ ꓪ ꓮꓽ ꓟꓬꓸ ꓫꓵꓽ ꓙꓳ ꓡꓳ ꓕꓱ ꓟ ꓥ ꓕꓲ ꓐꓯ꓿ ꓖꓳ ꓡꓱ ꓥ ꓟꓲ ꓮꓽ ꓟꓬꓸ ꓫꓵꓽ ꓙꓳ ꓟ ꓔꓳ ꓕꓲ ꓫꓵꓽ ꓐꓯ ꓟ ꓣꓳ ꓠꓲꓹ ꓟ ꓖꓶ ꓙꓳ ꓠ ꓔ꓿ ꓥꓪ ꓡꓲ ꓢꓴ ꓗꓳ ꓡꓳ ꓗꓪ ꓘꓶꓸ ꓙꓰ ꓠꓬꓲꓳ꓿ ꓥꓪ ꓕꓱ ꓡꓱ ꓔꓱꓹ ꓟꓳ ꓣꓳ ꓡꓲ ꓢꓴ ꓠꓬ ꓮꓽ ꓟꓬꓸ ꓫꓵꓽ ꓟꓽ ꓙꓳ ꓡꓲ ꓢꓴ ꓮ ꓡꓲ ꓥꓳ ꓐꓯ ꓟ ꓕꓱ ꓡꓱ ꓟꓳ ꓥ꓿ ꓢꓴ ꓡꓰ ꓣꓳ ꓔꓯ ꓐꓯ ꓡ ꓟ ꓠꓬ ꓡꓲ ꓢꓴ ꓒꓴ ꓡꓰ ꓙꓳ ꓙꓳ꓾ ꓡꓲ ꓢꓴ ꓠꓯ ꓡꓰ ꓙꓳ ꓙꓳ꓾ ꓡꓲ ꓢꓴ ꓙꓬ ꓡꓯ ꓡꓰ ꓙꓳ ꓙꓳ꓿ ꓙꓳ ꓥꓪ ꓕꓲ ꓡꓲ ꓢꓴ ꓒꓴ ꓡꓲ ꓠꓯ ꓡꓲ ꓢꓴ ꓠꓯ ꓙꓳ ꓠꓹ ꓐꓯ꓿ ꓮ ꓡꓲ ꓟ ꓟ ꓠꓯ ꓥ꓾ ꓮ ꓡꓲ ꓟ ꓟ ꓒꓴ ꓥ꓿ ꓕꓯ ꓟ ꓬꓲ ꓥꓪ ꓐꓯ ꓓꓴ ꓙꓳ꓿ ꓮ ꓡꓲ ꓐꓯ ꓓꓴ ꓙꓳ ꓐꓯ ꓕꓯ ꓖꓳ ꓕꓲ ꓠꓬ ꓥꓪ ꓬꓴ-ꓕꓴ ꓐꓴ ꓕꓲ ꓟ ꓟꓳ ꓫꓵ꓿ ꓳ꓾ ꓠꓽ ꓐꓳ ꓢ ꓔꓲ ꓢꓴ ꓝꓮꓲ ꓝꓲ ꓬꓲ ꓒꓳꓽ ꓓꓶꓽ ꓗꓷ ꓔ ꓗꓴ ꓔ ꓬꓲ ꓠꓯ ꓘꓪ ꓠꓬ ꓐꓯ ꓐꓯ ꓡꓲ ꓢꓴ ꓐꓯ ꓔ ꓐꓯ꓿ ꓮ ꓕꓯ ꓟ ꓟ ꓐꓳ ꓔ ꓐꓯ ꓩ ꓡ ꓐꓯ ꓕꓯ ꓟ ꓥꓪ ꓕꓳ ꓐꓳ ꓧꓳ ꓬꓰ ꓥꓪ ꓐꓯ ꓪ ꓥꓪ ꓠꓴ ꓡꓲ ꓢꓴ ꓗꓳ ꓡꓳ ꓗꓪ ꓥꓪ ꓟꓲ ꓡꓲ ꓢꓴ ꓠꓯ ꓐꓯ ꓟ ꓕꓲ ꓧꓪ ꓟ ꓐꓯ ꓤ ꓔꓳ ꓐꓯ ꓦꓳ ꓟ ꓥ꓿ ꓥꓪ ꓠꓴ ꓥꓳ ꓐꓯ ꓬꓰ ꓖ ꓑꓳ ꓡꓲ ꓢꓴ ꓑꓳ ꓡꓲ ꓢꓴ ꓡꓳ ꓪꓴ ꓬꓲ ꓟꓶ ꓐꓯ ꓟ ꓬꓰ ꓐꓯ ꓤ ꓔꓳ ꓥ ꓫꓬ ꓫꓬ ꓧꓶ ꓐꓯ ꓤ ꓔꓳ ꓬꓲ ꓫꓬ ꓫꓬ ꓗ ꓑꓳ ꓡ ꓫꓬ ꓫꓬ ꓘꓳ ꓫꓵ ꓟ ꓥ꓿ ꓠꓴ ꓕꓯ ꓟ ꓡꓯ ꓛꓳ ꓦꓲ ꓘꓴ ꓥ꓿ ꓥꓪ ꓠꓴ ꓡꓳ ꓫꓵ ꓧꓶ ꓣꓳ ꓫꓵ ꓫꓵ ꓗ ꓡꓳ ꓫꓵ ꓘꓳ ꓟ ꓥ ꓡ꓿ ꓬꓲ ꓙꓳ ꓬꓲ ꓑꓶ ꓪ ꓚ ꓐꓳ ꓡꓳ ꓫꓵ ꓘꓳ ꓡ꓿ ꓡꓳꓹ ꓒ ꓠꓴ ꓪꓴꓸ ꓪꓴꓸ ꓚꓬꓹ ꓟ ꓑꓶꓸ ꓓꓴ ꓡꓳꓹ ꓒ ꓘꓳˍ ꓟ ꓥ ꓡꓯ꓿ ꓬꓲ ꓠꓴ ꓬꓲ ꓙꓬ ꓕꓲ ꓟ ꓬꓲ ꓪꓴꓸ ꓓꓵ ꓚꓬꓹ ꓟ ꓑꓶꓸ ꓓꓴ ꓡꓳꓹ ꓒ ꓘꓳˍ ꓡꓯ꓿ ꓥ ꓟꓳ ꓟꓯꓸ ꓥꓳ ꓠꓬ ꓕꓲ ꓡꓯꓹ ꓡꓰ ꓢꓴ ꓥꓳ꓿ ꓮ ꓕꓲ ꓐꓯ ꓪ ꓖ ꓧꓶ ꓥꓪ ꓤ ꓟꓶ ꓐꓯ ꓡꓰ ꓢꓴ ꓠꓯ ꓐꓯ ꓠꓴ ꓤ ꓟꓶ ꓐꓯ ꓟ ꓗꓴ ꓠꓴ ꓐꓯ ꓥꓳ ꓐꓯ ꓪ ꓫꓵꓽ ꓥꓪ꓿ ꓠꓴ ꓪ ꓠꓴ ꓡꓰ ꓢꓴ ꓠꓯ ꓕꓲ ꓡꓰ ꓢꓴ ꓠꓯ ꓐꓯ ꓫꓵꓽ ꓕꓲ ꓪ ꓟꓽ ꓐꓯ ꓤ ꓔꓴ ꓐꓯ꓿ ꓮ ꓟꓶ ꓢꓴ ꓡꓰ ꓣꓳ ꓔꓯ ꓬꓲ ꓟꓬꓱ ꓔ ꓧꓪ ꓟ ꓙꓳ ꓟ ꓙꓳ꓿ ꓟꓽ ꓥ ꓥ ꓶ ꓐꓯ ꓚꓬ ꓢꓴ ꓙꓳ ꓟ ꓙꓳ꓿ ꓙꓳ ꓡꓳ꓿ ꓮ ꓣꓳ ꓕꓯ ꓟꓵ ꓗꓪ ꓚꓬ ꓕꓯ ꓐꓴ ꓬꓰ ꓣꓳ ꓡꓯ ꓡꓰ ꓘꓪ꓿ ꓪꓽ ꓙꓲ ꓡ ꓞꓳ ꓛꓬ ꓘꓪ ꓘꓪ ꓥ ꓛꓬ ꓘꓪ ꓕꓯ ꓫꓵ ꓮ ꓡꓲ ꓘꓪ ꓣꓳ ꓡꓯ ꓡꓲ ꓢꓳ ꓘꓪ꓿ ꓮ ꓟꓶ ꓣꓳ ꓤ ꓠꓱ ꓕꓲ ꓒꓴ ꓧꓶ ꓬꓲ ꓟꓽ ꓢꓲ ꓢꓲ ꓬꓲ ꓠꓬ ꓡꓲ ꓢꓳ ꓥ ꓐꓯ ꓚꓬꓴ ꓠꓯ ꓮ ꓢꓴ ꓮ ꓐꓯ ꓙ ꓟꓬ ꓡꓯ ꓐꓯ꓿ ꓥꓪ ꓮ ꓣꓳ ꓡꓲ ꓢꓳ ꓥꓳ꓿ ꓟꓽ ꓥ ꓡꓯ ꓮ ꓣꓳ ꓠꓬ ꓫꓵꓽ ꓥ ꓡꓲ ꓢꓴ ꓥꓪ ꓑꓶꓸ ꓓꓴ ꓥꓪ ꓠꓬ ꓡꓰ ꓔ ꓙꓬ ꓥ ꓟꓲ ꓢꓲꓽ ꓒ ꓢꓲꓽ ꓟ ꓡꓯ ꓖꓶ ꓬꓲ ꓡꓲ ꓢꓳ ꓒ ꓗꓪ ꓕꓲ ꓕꓽ ꓐꓯ ꓥꓪ ꓠꓴꓽ ꓠꓬ ꓡꓲ ꓢꓴ ꓥ ꓐꓯ ꓕꓯ ꓮ ꓟꓶ ꓫꓬꓹ ꓕꓱ ꓫꓬꓹ ꓕꓱ ꓕꓯ ꓕꓳ ꓪ ꓡꓰ ꓫꓬꓹ ꓐꓳ ꓶ ꓣꓳ ꓔꓯ ꓡꓲ ꓢꓴ ꓘꓴ ꓡꓳ ꓡꓯ꓿ ꓥꓪ ꓑꓶꓸ ꓓꓴ ꓣꓳ ꓔꓯ ꓡꓲ ꓢꓳ ꓘꓴ ꓕꓯ ꓟꓽ ꓢꓷꓸ ꓗꓷ ꓚꓬꓹ ꓔ ꓡꓯ ꓕꓽ ꓕꓽ ꓔꓳ꓿ ꓡꓲ ꓢꓴ ꓟꓽ ꓐꓯ ꓕ ꓑꓳꓸ ꓕꓽ ꓕꓽ ꓔꓳ꓿ ꓮ ꓔꓲ ꓟꓸ ꓜꓽ ꓪ ꓟꓽ ꓥ꓿ ꓥ ꓟꓽ ꓥ꓿ ꓮ ꓔꓲ ꓟꓸ ꓜꓽ ꓪ꓿ ꓡꓳ ꓠꓯꓹ ꓗꓷ ꓐꓴ ꓬꓲ ꓫꓵꓻ ꓣꓳ ꓡꓯ ꓡꓰ ꓘꓪ ꓡꓲ ꓫꓸ꓿ ꓡꓳ ꓟꓬꓽ ꓣꓳ ꓡꓯ ꓡꓰ ꓘꓪ ꓡꓲ ꓫꓸ ꓕꓲ꓿ ꓮ ꓕꓯ ꓘꓴ ꓕꓲ ꓘꓴ ꓕꓯ ꓕꓲ ꓘꓴ ꓣꓳ ꓕꓯ ꓗꓸ ꓬꓰ ꓐꓯ ꓣꓳ ꓠꓬ ꓮ ꓡꓲ ꓗꓷ ꓡꓳ꓿ ꓤ ꓠꓱ ꓐꓴ ꓠꓬ ꓮ ꓡꓲ ꓗꓷ ꓡꓳ꓿ ꓡꓲ ꓫꓸ ꓬꓰ ꓖꓴ ꓕꓲ ꓟꓸ ꓑꓳ ꓔꓲ ꓘꓪ ꓡꓲ ꓫꓸ ꓗꓷ ꓔ ꓕꓯ ꓮ ꓟꓶ ꓢꓯꓼ ꓠꓬ ꓕꓲ ꓟꓳꓸ ꓗꓳ ꓕꓲ ꓟꓬ ꓟ ꓮ ꓡꓯ ꓪ ꓪꓴꓽ ꓙꓲ ꓕꓲ ꓪꓽ ꓙꓳ ꓙ ꓟ ꓙꓳ ꓟꓽ ꓠꓺꓳ꓿ ꓮ ꓫꓵ ꓑꓳ ꓡꓲ ꓫꓸ ꓬꓰ ꓔ ꓡ ꓗ ꓡꓲ ꓢꓴ ꓟꓽ ꓥ ꓡ ꓗ ꓕꓯ ꓥ ꓟꓯ ꓡꓳ ꓟꓲ ꓟꓯ ꓟꓯ ꓠꓴ ꓮ ꓡꓲ ꓔ ꓚꓬꓹ ꓡꓲ ꓑ ꓫꓬꓼ ꓥꓪ ꓟꓶ ꓥꓪ ꓔꓳ ꓙꓳ ꓠꓴ ꓪꓴꓽ ꓙꓲ ꓕꓲ ꓪꓽ ꓓꓳ ꓓꓻ ꓡ ꓗ ꓡ ꓕ ꓟꓳ ꓔꓲ ꓕꓲ ꓪꓽ ꓙꓳ ꓓꓻ ꓫꓵ ꓠꓴ ꓥꓪ ꓟꓶ ꓥꓪ ꓔꓳ ꓙꓳ ꓕꓯ ꓔ ꓕ ꓠꓬ ꓦꓪ ꓟꓶ ꓥ ꓡ ꓗ ꓠꓴ ꓗꓹ ꓓ ꓮ ꓫꓵ ꓗꓪ ꓕꓳ ꓘꓳ ꓡꓯ ꓣꓳ ꓟꓬꓱ ꓕꓯ ꓟ ꓔꓯ ꓣꓳ ꓟꓽ ꓢꓷꓸ ꓥ꓿ ꓡꓲ ꓢꓴ ꓐꓯ ꓟ ꓐꓯ ꓟꓽ ꓗꓴ꓿ ꓥꓪ ꓑꓳꓸ ꓓꓴ ꓣꓳ ꓤ ꓠꓱ ꓔꓯ ꓗꓷ ꓟꓸ ꓔ ꓣꓳ ꓡꓲ ꓑꓸ ꓡꓲ ꓟ ꓙꓳ ꓗꓷ ꓟꓸ ꓔ ꓠꓴ ꓮ ꓫꓵ ꓡ ꓞꓳ ꓥ ꓐꓯ ꓟ ꓢꓷꓸ ꓕ ꓚꓰ꓿ ꓬꓲ-ꓢꓷ-ꓡꓰ ꓡ ꓞꓳ ꓬꓲ ꓪꓽ ꓤ ꓠꓱ ꓡꓯ ꓟꓸ ꓟꓽ ꓟꓸ꓿ ꓬꓲ-ꓢꓷ-ꓡꓰ ꓡ ꓞꓳ ꓠꓬ ꓢꓳ ꓦꓬꓼ ꓡꓯꓹ ꓟꓽ ꓖꓰ ꓕꓯ ꓬꓲ ꓪꓴꓸ ꓔꓴ ꓔꓴ ꓡꓰ ꓪ ꓚꓳ ꓟꓸ ꓐꓯ ꓬꓰ ꓪ꓿ ꓦꓲ ꓘꓴꓽ ꓪ꓾ ꓦꓲ ꓘꓴꓽ ꓪ꓾ ꓦꓲ ꓘꓴꓽ ꓪ꓿ ꓮ ꓡ ꓢꓷꓸ ꓓ ꓙꓵꓽ ꓗ ꓐꓯ ꓟꓸ ꓕꓳ ꓶ 6 ꓕꓱ 1 ꓝꓲꓸ ꓗꓪ ꓐꓰ 9 ꓝꓲꓸ ꓪ ꓠꓴ ꓔꓱꓹ ꓠꓬꓲ ꓬꓲ ꓪꓽ ꓟꓸ ꓟ ꓠꓽ ꓬꓲ ꓪꓽ ꓦꓲ ꓘꓴꓽ ꓟꓸ ꓔꓴ ꓚꓬꓹ ꓕꓲ ꓶ ꓟꓸ ꓓꓳꓽ ꓚꓬꓹ ꓕꓲ ꓶ ꓟꓸ ꓖꓰ ꓚꓬꓹ ꓕꓲ ꓶ ꓟꓸ ꓡ ꓚꓬꓹ ꓕꓲ ꓶ ꓟꓸ ꓘꓶꓸ ꓞꓲ ꓒ ꓕꓶ ꓫꓱꓹ ꓬꓲ ꓪ ꓟꓸ ꓘꓶꓽ ꓟ ꓗꓪ ꓓꓻ ꓣꓳ ꓤꓲ ꓘꓴ ꓮ ꓘꓶꓽ ꓗ ꓘꓶꓽ ꓓꓳꓻ ꓢꓲ ꓔꓱꓹ ꓬꓰ ꓗꓪ ꓠꓷꓼ ꓔ ꓙꓳ ꓡꓯꓼ ꓪꓵ ꓠꓷꓼ ꓔ ꓬꓰ ꓕꓲ ꓪꓴ-ꓢ ꓐꓯ ꓘꓶꓽ ꓟ ꓮ ꓕꓲ ꓟꓸ ꓔ ꓟ ꓑꓶꓸ ꓓꓴ ꓬꓲ ꓪꓽ ꓫꓵꓽ ꓕꓱ ꓟ ꓟꓽ ꓒꓲꓼ ꓬꓰ꓿ ꓮ ꓟꓬ ꓔꓴ ꓘꓳꓼ ꓙꓳ ꓬꓲ-ꓢꓷ-ꓡꓰ ꓡ ꓞꓳ ꓕꓱ ꓟ ꓟꓽ ꓒꓲꓼ ꓬꓰ꓿ ꓣꓳ ꓡꓲ ꓢꓴ ꓠꓬ ꓣꓳ ꓡꓲ ꓢꓴ ꓮ ꓡꓲ ꓐꓯ ꓡꓲ ꓢꓴ ꓔꓯ ꓐꓳ ꓡ ꓐꓯ ꓧꓶꓽ ꓒ ꓒꓬꓱꓼ ꓣꓳ ꓙꓳ꓿ ꓡꓲ ꓢꓴ ꓔꓯ ꓐꓳ ꓡ ꓐꓯ ꓟꓶ ꓞꓲ ꓐꓬ ꓖꓳ ꓟ ꓟꓽ ꓖꓪ ꓟꓶ ꓞꓲ ꓗꓪ ꓚꓱ ꓖꓪ ꓐꓯ ꓠꓴ ꓪꓴꓽ ꓟꓶ ꓖ ꓖ ꓬꓰ ꓥꓪ ꓚꓳ ꓗꓷ ꓤ ꓟ ꓪꓴꓸ ꓡꓯ꓿ ꓮ ꓔꓯ ꓒ ꓢꓪꓸ ꓡꓯ ꓐꓯ ꓡꓲ ꓢꓴ ꓚꓬ ꓗꓪ ꓡꓱꓼ ꓡ ꓐꓯ ꓡꓲ ꓢꓴ ꓧꓶꓽ ꓒ ꓒꓬꓱꓼ ꓙꓬ ꓪ ꓔꓯ ꓧꓶꓽ ꓒ ꓢꓪꓸ ꓡꓯ ꓡꓲ ꓢꓴ ꓒꓬꓱꓼ ꓡꓲ ꓢꓴ ꓐꓳ ꓡ ꓧꓶꓽ ꓒ ꓒꓬꓱꓼ ꓕꓲ ꓬꓰ ꓚꓬ ꓪ ꓑ ꓑ ꓡꓶꓸ ꓡꓶꓸ꓿ ꓕꓯ ꓕꓲ ꓔ ꓚꓬ ꓧꓶꓽ ꓒ ꓤ ꓛꓬ ꓟꓬ ꓪ ꓚꓬ ꓥ ꓕꓯ ꓮ ꓕꓲ ꓡꓰ ꓗꓹ ꓚꓬ ꓟ ꓥ꓿ ꓪ ꓔꓯ ꓬꓲ ꓪꓽ ꓦꓲ ꓘꓴꓽ ꓪ ꓟꓸ ꓧꓪ ꓕꓲ ꓔ ꓮꓸ ꓫꓵ ꓟꓳꓻ ꓣꓳ ꓕꓲ ꓔ ꓦꓲ ꓘꓴꓽ ꓟꓳꓻ ꓚꓬ ꓞꓹ꓿ ꓮ ꓓꓯ ꓐꓰ ꓬꓲ ꓪꓽ ꓦꓲ ꓘꓴꓽ ꓥꓳ ꓥ꓿ ꓖꓳ ꓡꓱ ꓥ ꓟꓲ ꓣꓳ ꓦꓲ ꓘꓴꓽ ꓔꓯ ꓣꓳ ꓠꓲꓹ ꓟ ꓠꓲꓹ ꓘꓪ ꓟꓽ ꓫꓵ ꓟ ꓓꓳ ꓬꓰ ꓟ ꓑꓶꓸ ꓓꓴ ꓕꓱ ꓗꓪ ꓙꓰꓳ꓿ ꓕꓱ ꓗꓪ ꓛꓲ ꓡꓰꓳ꓿ ꓣꓳ ꓢꓲꓽ ꓫꓬ ꓕꓳ ꓶ ꓗꓪ ꓢꓲ ꓒꓽ ꓬꓰ-ꓢꓴ ꓔꓯ ꓥꓳꓽ ꓕꓲ ꓟ ꓟꓸ ꓖꓶ ꓕꓯ ꓤ ꓣꓳ ꓤ ꓣꓳ ꓔꓯ ꓥꓳꓽ ꓟ ꓟꓸ ꓖꓶ ꓕꓯ ꓤ ꓣꓳ ꓬꓰ ꓡꓰ ꓬꓰ ꓡ ꓞꓳ ꓕꓲ ꓣꓳ ꓙꓳ ꓟ ꓬꓲ ꓤ ꓠꓬꓲꓽ ꓫꓵ ꓙꓳ ꓙꓳ꓿ ꓬꓲ ꓤ ꓣꓳ ꓤ ꓓꓰ ꓠꓬ ꓮ ꓔꓯ ꓪꓴꓽ ꓡ ꓕꓯ ꓬꓲ ꓒ ꓔꓯ ꓡꓰ ꓬꓰ ꓐꓯ ꓬꓰ ꓡꓯꓼ ꓪ ꓓꓰꓽ ꓙꓳ ꓡꓳ ꓑꓶ ꓟ ꓓꓰꓽ꓿ ꓡꓳ ꓑꓶ ꓓꓰꓽ ꓟ ꓫꓵ ꓑꓶꓸ ꓓꓴ ꓓꓰꓽ ꓬꓲ ꓗꓷ ꓬꓲ ꓠꓲꓹ ꓟ ꓕꓲ ꓟ ꓙꓳ ꓥꓪ ꓐꓯ ꓟ ꓙꓳ꓿ ꓮ ꓟꓶ ꓠꓬ ꓥꓪ ꓥꓪ ꓓꓻ ꓥꓪ ꓥꓪ ꓦꓲ ꓥꓪ ꓥ ꓥꓪ ꓶ ꓥꓪ ꓥꓪ ꓡꓰ ꓬꓲ ꓫꓬ ꓬꓰ ꓟ ꓠꓲꓹ ꓟ ꓙꓳ ꓟ ꓙꓳ ꓡ ꓟ ꓙꓳ ꓡ ꓙꓳ ꓡꓳ꓿ ꓥꓪ ꓐꓯ ꓔꓯ ꓬꓲ ꓐꓹ ꓐ ꓔꓯ ꓓꓰꓽ ꓓꓰꓽ ꓕꓯ ꓠꓬ ꓬꓲ ꓶ ꓙꓳ ꓡꓳ꓿ ꓙꓳ ꓡ ꓕꓯ ꓬꓲ ꓗꓪ ꓫꓵ ꓗꓪ ꓗꓪ ꓫꓵ ꓟꓽ ꓗꓴꓸ꓿ ꓬꓲ ꓮꓸ ꓘꓶꓽ ꓓꓳ ꓬꓰꓳ꓿ ꓖꓳ ꓕꓯ ꓬꓲ ꓮꓸ ꓘꓶꓽ ꓓꓳ ꓬꓰ ꓕꓯ ꓮ ꓡꓲ ꓗꓷ ꓡꓰ ꓬꓲ ꓮ ꓡꓲ ꓬꓰ ꓗꓹ ꓛꓲ ꓟ ꓣꓳ ꓡꓲ ꓢꓴ ꓠꓬ ꓡꓲ ꓢꓴ ꓥꓳ ꓠꓬ ꓗꓹ ꓛꓲ ꓐꓯˍ ꓟ ꓕꓲ ꓘꓶꓽ ꓙꓳˍ ꓥ꓿ ꓗꓹ ꓛꓲ ꓐꓯˍ ꓟ ꓮ ꓡꓲ ꓕꓲ ꓛꓲ ꓗꓹ ꓛꓲ ꓡꓰ ꓗꓹ ꓛꓲ꓿ ꓖꓳ ꓡꓱ ꓥ ꓟꓲ ꓢꓴ ꓥꓳ ꓠꓱꓸ ꓐꓯ ꓥꓳ ꓠꓬ ꓟꓬ ꓫꓵ ꓙꓳˍ ꓥ꓿ ꓐꓽ ꓕꓶ ꓐꓯˍ ꓥ꓿ ꓕꓯ ꓥꓪ ꓠꓬ ꓐꓽ ꓕꓶ ꓐꓯˍ ꓥ꓿ ꓐꓽ ꓕꓶ ꓠꓽ ꓓꓳ ꓔꓲ ꓒꓴ ꓓꓳ ꓠ ꓓꓳ ꓫꓵꓸ ꓠ ꓫꓵꓸ ꓑꓶ ꓠ ꓑꓶ ꓟ ꓥ꓿ ꓕꓲ ꓠꓬ ꓟ ꓐꓽ ꓕꓶ ꓚ ꓟꓬꓱꓽ ꓔꓳ ꓔꓶ ꓟ ꓫꓱ ꓬꓰ ꓓꓻ ꓟ ꓮ ꓕꓯ ꓟ ꓐꓽ ꓕꓶ ꓬꓲ ꓮ ꓕꓲ ꓫꓬ ꓖꓬꓳ ꓠ ꓥ ꓐꓽ ꓕꓶ ꓠꓬ ꓟ ꓚ ꓟꓬꓱꓽ ꓔꓳ ꓔꓶ ꓐꓯ ꓟ ꓢꓲ ꓒ ꓥ꓿ ꓬꓲ ꓦꓲ ꓘꓪ ꓙꓳ ꓟ ꓬꓲ ꓔꓯ ꓙꓳ ꓟ ꓬꓲ ꓦꓲ ꓘꓪ ꓟ ꓫꓵ ꓓꓳ ꓬꓲ ꓕꓯ ꓕꓲ ꓗꓷ ꓬꓲ ꓕꓯ ꓮ ꓡꓲ ꓗꓷ ꓡꓰ ꓕꓲ ꓪ ꓟ ꓬꓲ ꓐꓹ ꓐ ꓡꓳ ꓒꓶ ꓮ ꓡꓲ ꓗꓷ ꓡꓰ ꓬꓲ ꓖꓴ ꓡꓰ ꓒꓬꓹ ꓖꓴ ꓡꓰ ꓥ ꓒꓬꓹ ꓖꓴ ꓡꓰ꓿ ꓖꓳ ꓕꓯ ꓬꓲ ꓒꓬꓹ ꓖꓴ ꓡꓰ ꓕꓯ ꓠꓬ ꓡꓰ ꓗꓷ ꓡꓰ ꓟꓽ ꓙꓳ ꓕꓯ ꓬꓲ ꓮ ꓡꓲ ꓬꓲ ꓟ ꓔꓯ ꓓꓵꓽ ꓙꓽ ꓬꓲ ꓒꓽ ꓬꓲ ꓟ ꓔꓯ ꓓꓵꓽ ꓙꓽ ꓥ꓿ ꓗꓷ ꓧꓹ ꓬꓲ ꓒꓽ ꓬꓲ ꓟ ꓓꓵꓽ ꓙꓽ ꓗꓴ ꓬꓲ ꓒꓽ ꓬꓲ ꓟ ꓓꓵꓽ ꓙꓽ ꓗꓴ ꓕꓯ ꓬꓲ ꓡ ꓟ ꓥ ꓬꓲ ꓡ ꓖꓳ ꓟ ꓕꓲ ꓡꓯ ꓮ ꓟꓶ ꓞꓳ ꓤ ꓗꓳ ꓡꓳ ꓗꓪ ꓥꓪ ꓐꓯ ꓟ ꓘꓶ ꓙꓳ ꓟꓲ ꓛꓬ ꓕꓲ ꓢꓲ ꓟ ꓪ꓿ ꓣꓳ ꓡꓲ ꓢꓴ ꓗꓳ ꓡꓳ ꓗꓪ ꓙꓳ ꓟ ꓙꓳ꓿ ꓙꓳ꓿ ꓢꓴ ꓠꓲꓹ ꓐꓯ ꓞꓳ ꓫꓵ ꓗꓳ ꓡꓳ ꓗꓪ ꓙꓳ ꓟ ꓙꓳ꓿ ꓥꓪ ꓣꓳ ꓫꓵ ꓣꓳ ꓣꓳ ꓓ ꓣꓳ ꓪꓴ-ꓢ ꓔꓯ ꓚ ꓓ ꓟ ꓚ ꓓ ꓟ ꓚ ꓓ ꓳ꓿ ꓖꓳ ꓑꓳ ꓓꓴ ꓕꓲ ꓫꓵ ꓡ ꓞꓳ ꓡꓯ ꓪꓴ-ꓢ ꓔꓱꓹ ꓠꓬꓲ ꓕꓯ ꓪꓴ-ꓢ ꓟꓳ ꓕꓯ ꓕꓱ ꓟ ꓔꓯ ꓮ ꓡꓲ ꓫꓵ ꓡ ꓞꓳ ꓢꓪ ꓓ ꓬꓲ ꓚꓰ ꓔꓯ ꓟꓽ ꓠꓳ ꓞꓹ ꓢꓴ ꓔꓯ ꓕꓲ ꓫꓵ ꓔꓯ ꓪꓴ-ꓢ ꓡꓰ ꓢꓪ ꓓ ꓒꓲꓼ ꓬꓰ ꓟ ꓡ ꓞꓳ ꓥ꓿ ꓒꓲꓼ ꓬꓰ ꓟ ꓡ ꓞꓳ ꓢꓪ ꓓ ꓥ ꓟ ꓥ꓿ ꓥ ꓬꓲ ꓔꓯ ꓐꓯ ꓠꓴ ꓠꓬ ꓒꓲꓼ ꓬꓰ ꓟ ꓡ ꓞꓳ ꓐꓯ ꓬꓲ ꓘꓴ ꓣꓴ ꓟꓽ ꓘꓴ ꓣꓴ꓿ ꓥꓪ ꓡ ꓒꓲꓼ ꓓ ꓥꓪ ꓦꓲ ꓙꓳ ꓟ ꓥꓪ ꓙꓽ ꓠꓯ ꓒꓶ ꓕꓲ ꓧꓪ ꓟ ꓡꓰ ꓒꓲꓼ ꓬꓰ ꓠꓹ ꓖꓳ ꓡꓯ ꓥ ꓟꓲ ꓒꓲꓼ ꓬꓰ ꓟ ꓐꓯ ꓟ ꓠꓬ ꓚꓰ ꓢꓴ ꓪꓴ-ꓢ ꓔꓯ ꓚ ꓓ ꓟꓽ ꓚ ꓓ꓿ ꓟꓽ ꓚ ꓓ ꓟꓳ ꓓꓳ ꓒꓲꓼ ꓬꓰ ꓟ ꓢꓪ꓿ ꓖꓳ ꓕꓯ ꓬꓲꓼ ꓤ ꓠꓬꓲ ꓤ ꓐꓴ ꓮ ꓟꓶ ꓣꓳ ꓪꓴ-ꓢ ꓤ ꓠꓱ ꓔꓯ ꓪꓴ-ꓢ ꓣꓳ ꓔꓯ ꓣꓱꓽ ꓛꓰ ꓖꓶ ꓟ ꓕꓲ ꓡꓯ ꓣꓳ ꓔꓯ ꓶꓻ ꓓꓽ ꓟ ꓚꓰꓼ ꓖꓶ ꓔ ꓡꓳ꓿ ꓒꓲꓼ ꓬꓰ ꓟ ꓡ ꓞꓳ ꓔꓯ ꓧꓪ ꓠꓹ ꓟ ꓣꓳ ꓓꓵꓽ ꓙꓽ ꓟ ꓠꓬ ꓒꓲꓼ ꓬꓰ ꓟ ꓡ ꓞꓳ ꓠꓬ ꓘꓴ ꓞꓳ ꓓꓴ ꓬꓰ ꓢꓴ ꓡꓰ ꓟ ꓥ꓿ ꓮ ꓟꓶ ꓒꓲꓼ ꓔꓬ ꓢꓴ ꓙꓳˍ ꓟꓽ ꓙꓳˍ ꓣꓳ ꓡꓲ ꓢꓴ ꓗꓳ ꓡꓳ ꓗꓪ ꓡꓲ ꓢꓴ ꓗꓳ ꓡꓳ ꓗꓪ ꓒꓲꓼ ꓬꓰ ꓔꓬ ꓢꓴ ꓙꓳˍ ꓡꓳ꓿ ꓒꓲꓼ ꓬꓰ ꓔꓬ ꓢꓴ ꓗꓪ ꓠꓬ ꓒꓲꓼ ꓬꓰ ꓔꓬ ꓢꓴ ꓕꓱ ꓟ ꓣꓳ ꓡꓲ ꓢꓴ ꓟꓽ ꓐꓯ ꓮꓸ ꓫꓵ ꓟꓽ ꓐꓯ ꓬꓲ ꓪꓽ ꓡꓲꓽ ꓬꓲ ꓪꓽ ꓙꓳˍ ꓟꓽ ꓙꓳˍ꓿ ꓞꓳ ꓫꓵꓽ ꓕꓲ ꓫꓵꓽ ꓡꓰ ꓕꓲ ꓫꓵꓽ ꓠꓬ ꓮꓸ ꓫꓵ ꓙꓳˍ꓾ ꓥꓳꓽ ꓫꓵꓽ ꓙꓳˍ ꓟꓽ ꓙꓳˍ꓾ ꓶꓼ ꓖꓪ ꓙꓳˍ ꓟꓽ ꓙꓳˍ꓿ ꓶꓼ ꓖꓪ ꓙꓳ ꓥꓳꓽ ꓫꓵꓽ ꓙꓳ ꓖꓳ ꓟ ꓑ ꓫꓵ ꓓꓵꓽ ꓙꓽ ꓚꓱꓹ ꓬꓲ ꓪꓽ ꓔꓯ ꓟꓽ ꓙꓳˍ ꓟꓽ ꓙꓳˍ꓿ ꓬꓲ ꓪꓽ ꓔꓯ ꓟꓽ ꓙꓳˍ ꓡꓳ꓿ ꓡ ꓞꓳ ꓕꓲ ꓑ ꓕꓯ ꓘꓴ ꓠꓯꓸꓼ ꓗꓪ ꓞꓳ ꓫꓵꓽ ꓟꓬ ꓫꓵꓽ ꓙꓳ ꓠꓹ ꓥ꓿ ꓕꓯ ꓟꓬ ꓙꓳ ꓕꓯ ꓒ ꓡꓰ ꓥꓪ ꓕꓯ ꓟꓬ ꓘꓴ ꓠꓯꓸꓼ ꓪ ꓛꓳ ꓒꓽ ꓓ ꓓ ꓐꓯ ꓟ ꓟꓬ ꓜꓲ ꓙꓳ꓿ ꓒ ꓬꓲ ꓢ ꓙꓰ ꓐꓯ ꓘꓹ ꓟꓯ ꓙꓳ꓾ ꓡꓺꓳ ꓙꓳ꓾ ꓗꓴꓷꓼ ꓙꓳ ꓕꓯ ꓐꓯ ꓖꓳ ꓟ ꓓ ꓙꓳ꓿ ꓕꓲ ꓫꓵꓽ ꓟ ꓥ꓿ ꓮ ꓣꓳ ꓒ ꓠꓶ ꓔꓯ ꓫꓵꓽ ꓡ ꓐꓯ ꓮ ꓟꓬ ꓜꓲ ꓙꓳ꓿ ꓮ ꓫꓵꓽ ꓡ ꓞꓳ ꓙꓳ꓿ ꓡꓶꓻ ꓙꓳ꓾ ꓬꓳ ꓙꓳ꓾ ꓘꓳ ꓟꓶ ꓙꓳ꓾ ꓮ ꓡꓯ ꓐꓶ ꓬꓲ ꓫꓵ ꓙꓳ꓾ ꓕꓯ ꓬꓯꓼ ꓟ ꓡꓯ ꓟꓬ ꓜꓲ ꓙꓳ ꓬꓯꓼ꓿ ꓔꓯꓹ ꓐꓯ ꓟ ꓔꓯꓹ ꓕꓲ ꓫꓵꓽ ꓟ ꓙꓳ ꓥ꓿ ꓮ ꓟꓬ ꓔꓯꓹ ꓙꓳ ꓬꓯꓼ꓾ ꓔꓯꓹ ꓠꓹ꓾ ꓔꓯꓹ ꓡꓳꓹ꓾ ꓔꓯꓹ ꓡꓯꓹ ꓙꓳ꓿ ꓔꓯꓹ ꓗꓪ ꓔꓯꓹ ꓠꓲꓹ ꓟꓲ 32 ꓟꓬ ꓐꓯ ꓢ ꓢꓲ ꓠꓬꓲ ꓙꓳ ꓙꓳ ꓬꓯꓼ ꓙꓳ ꓠꓹ ꓔꓯ ꓥ ꓟ ꓥ꓿ ꓟꓬ ꓜꓲ ꓙꓳ ꓟ ꓠꓴ ꓐꓴ ꓐꓰ ꓫꓵ ꓐꓯ ꓠꓴ ꓮꓽ ꓙꓵ ꓫꓵ ꓓꓳ ꓫꓵ ꓟ ꓥ ꓟ꓿ ꓮ ꓟꓬ ꓜꓲ ꓙꓳ꓿ ꓮ ꓟ ꓡꓲ ꓟ ꓙꓳ ꓟ ꓙꓳ꓿ ꓙꓳ ꓡꓳ ꓥ꓿ ꓖꓳ ꓟ ꓕꓯ ꓡꓯ꓾ ꓖꓳ ꓟ ꓡꓰ ꓟ ꓞꓳ ꓞꓳ ꓫꓵꓽ ꓘꓴ ꓠꓯꓸꓼ ꓗꓪ ꓞꓳ ꓫꓵꓽ ꓙꓳ ꓬꓰ꓿ ꓣꓳ ꓡꓲ ꓢꓴ ꓞꓳ ꓫꓵꓽ ꓥ꓿ ꓡꓲ ꓢꓴ ꓮꓽ ꓙꓵ ꓕꓲ ꓡꓯꓸ ꓡꓲ ꓢꓴ ꓥꓪ ꓥ ꓟꓲ ꓬꓲ ꓫꓵꓽ ꓙꓳ ꓟ ꓙꓳ꓿ ꓙꓳ꓿ ꓥꓪ ꓒ ꓙꓳ꓾ ꓚꓱꓹ ꓒ ꓙꓳ꓾ ꓥꓪ ꓛꓵꓽ ꓢꓴ ꓙꓳ꓾ ꓖꓶ ꓢꓴ ꓙꓳ ꓟ ꓥ꓿ ꓥꓪ ꓒ ꓟꓬ ꓠꓻ ꓢꓲ ꓗꓴ ꓑ ꓟꓯ ꓕꓯ ꓖꓳ ꓟ ꓑꓳꓸ ꓓꓴ ꓕꓯ ꓟꓬ ꓥꓪ ꓒ ꓠꓯ ꓡꓺꓳ ꓬꓲ ꓑ ꓐꓯ ꓟ ꓧꓶ ꓑ ꓥꓳ ꓔꓲ ꓚꓬ ꓕꓯ ꓥꓳ ꓚꓬ ꓡꓺꓳ ꓬꓲ ꓧꓶ ꓙꓳ ꓑ ꓧꓶ ꓙꓳ꓿ ꓬꓲ ꓟ ꓔꓯ ꓥꓪ ꓥꓳ ꓠꓽ ꓥ ꓑ ꓟ ꓧꓶ ꓥꓪ ꓔꓯ ꓥꓪ ꓒ ꓥꓳ ꓥꓳ꓿ ꓮ ꓡꓲ ꓢꓴ ꓐꓯ ꓠꓬ ꓕꓲ ꓧꓪ ꓡꓲ ꓢꓴ ꓒ ꓠꓴ ꓫꓵ ꓥꓪ ꓥ ꓥꓪ ꓬꓲ ꓥꓪ ꓑꓲ ꓔꓲ ꓑꓶꓽ ꓔꓲ ꓑꓶꓽ ꓔꓲ ꓥꓪ ꓔꓯ ꓥꓪ ꓑꓰꓽ ꓔꓲ ꓐꓯ ꓟ ꓕꓯ ꓟꓯꓼ ꓑꓯ ꓡ ꓐꓯ ꓡꓰ ꓢꓴ ꓥꓳ ꓟ ꓧꓶ ꓒꓬꓽ ꓗꓪ ꓐꓬ ꓡꓰ ꓐꓰ ꓥꓪ ꓑꓶꓽ ꓔꓲ ꓧꓶ ꓙꓳ ꓦ ꓟ ꓐꓴ ꓜꓲ ꓡꓯ ꓧꓶ ꓙꓳ ꓥ ꓡ ꓑ ꓥꓪ ꓧꓶ ꓙꓳ ꓐꓯ ꓦ ꓟ ꓬꓲ ꓕꓲ ꓡꓰ ꓟ ꓥ ꓥ ꓣꓳ ꓡꓰ ꓢꓴ ꓗꓳ ꓡꓳ ꓗꓪ ꓥ ꓟꓲ ꓞꓳ ꓫꓵꓽ ꓗꓪ ꓥ ꓟꓲ ꓬꓲ ꓞꓳ ꓖꓳ ꓟ ꓙꓳ ꓬꓲ ꓡꓯꓼ ꓟꓯꓼ ꓒ ꓥ ꓕꓯ ꓮꓸ ꓫꓵ ꓙꓳ ꓬꓰ ꓐꓬꓽ ꓙꓳ ꓢꓲ ꓒꓽ ꓙꓳ ꓮꓸ ꓫꓵ ꓙꓳ ꓬꓰ ꓖꓴ ꓒ ꓙꓳ ꓮꓸ ꓫꓵ ꓙꓳ ꓬꓰ ꓪꓳ ꓒ ꓙꓳ ꓕꓲ ꓪꓳ ꓒ ꓙꓳ ꓬꓰ ꓡ ꓒ ꓶ ꓙꓳ ꓠ ꓔ ꓕꓲ ꓡ ꓒ ꓙꓳ ꓗꓷ ꓬꓰ ꓦꓯꓹ ꓒ ꓶ ꓙꓳ ꓬꓰ ꓕꓲ ꓦꓯꓹ ꓒ ꓙꓳ ꓗꓷ ꓬꓰ ꓫꓵ ꓙꓳ ꓬꓰ ꓕꓲ ꓮ ꓪꓯꓼ ꓒ ꓬꓰ ꓙꓳ ꓬꓰ ꓕꓲ ꓮꓸ ꓫꓵ ꓙꓳ ꓬꓰ ꓠꓴ ꓒ ꓙꓳ ꓕꓲ ꓮꓸ ꓫꓵ ꓙꓳ ꓬꓰ ꓡꓴꓽ ꓒ ꓙꓳ ꓕꓲ ꓮꓸ ꓫꓵ ꓙꓳ ꓬꓰ ꓚ ꓚꓬ ꓙꓳ ꓟꓲ ꓫꓵ ꓫꓵ ꓙꓳ ꓬꓯꓼ ꓚꓬ ꓙꓳ ꓥ ꓥ ꓕꓲ ꓛꓱꓽ ꓚꓬ ꓙꓳ ꓮ ꓡꓳ ꓐꓯ ꓖꓴ ꓟ ꓓꓳ ꓜꓲꓽ ꓒ ꓙꓳ ꓕꓲ ꓡꓲ ꓢꓴ ꓮ ꓔꓲ ꓔꓯ ꓫꓵꓽ ꓡꓲ ꓢꓴ ꓥ ꓟꓽ ꓥ ꓟꓽ ꓥ꓿ ꓮ ꓣꓳ ꓡꓲ ꓢꓴ ꓫꓵꓽ ꓕꓱ ꓟ ꓧꓹ ꓚ ꓟꓲꓽ ꓙꓳ ꓟꓽ ꓙꓳ ꓙꓳ ꓡꓳ ꓥ꓿ ꓮ ꓟꓲ ꓫꓵꓽ ꓟꓬ ꓫꓵꓽ ꓡꓲ ꓢꓴ ꓟꓽ ꓥ꓿ ꓮ ꓟꓬꓹ ꓔꓴ ꓘꓳꓼ ꓫꓵꓽ ꓞꓳ ꓫꓵꓽ ꓥ ꓣꓳ ꓡꓲ ꓢꓴ ꓖꓶ ꓥ꓿ ꓖꓳ ꓕꓯ ꓕꓱ ꓟ ꓫꓱ ꓫꓱ ꓫꓵꓽ ꓗꓪ ꓶꓼ ꓓꓳ ꓫꓱꓹ ꓓꓳ ꓓꓵꓽ ꓡ ꓕꓯ ꓢ ꓢ ꓓꓵꓽ ꓡ ꓥ꓿ ꓢ ꓢ ꓓꓵꓽ ꓡ ꓥ꓿ ꓮ ꓟꓲ ꓣꓳ ꓟ ꓬꓲ ꓪꓴꓸ ꓕꓲ ꓠꓬꓲ ꓕꓯ ꓟꓸ ꓒ ꓒꓴ ꓩꓲ-ꓡꓲ ꓣꓳ ꓔꓯ ꓐꓯ ꓖꓶ ꓡ ꓕꓯ ꓧꓪ ꓒꓴ ꓟꓵꓽ ꓪ ꓚꓳꓸ ꓠꓲ ꓶꓼ ꓓꓳ ꓫꓱꓹ ꓟꓸ ꓡ ꓕꓯ ꓮ ꓬꓲꓼ ꓢ ꓩꓴ ꓟꓴꓽ ꓢꓲ ꓪꓴ ꓡ ꓕꓯ ꓮ ꓬꓲꓼ ꓢ ꓩꓴ ꓟꓴꓽ ꓢꓲ ꓠꓬ ꓮꓸ ꓫꓵ ꓔꓯ ꓟꓸ ꓠꓬꓲ ꓫꓵˍ ꓐꓯ ꓬꓰ ꓡꓲ ꓢꓴ ꓐꓰ ꓮꓸ ꓫꓵ ꓫꓵ ꓔꓯ ꓟꓸ ꓠꓬꓲ ꓫꓵˍ ꓐꓯ ꓟꓬꓽ ꓞꓲ ꓔꓯ ꓟꓸ ꓠꓬꓲ ꓫꓵˍ ꓙꓳ꓿ ꓖꓳ ꓡꓱ ꓡꓲ ꓢꓴ ꓔꓯ ꓟꓸ ꓓꓴ ꓬꓰˍ ꓟ ꓗꓪ ꓬꓰˍ ꓡꓰ ꓬꓰ ꓪ꓿ ꓡꓲ ꓢꓴ ꓥꓳꓽ ꓢꓳꓸ ꓟ ꓠꓲ ꓟꓽ ꓞꓲ ꓬꓰ ꓫꓵ ꓬꓰ ꓪ ꓦꓬꓼ ꓡꓲ ꓢꓴ ꓶꓼ ꓖꓪ ꓖꓪ ꓑꓳ ꓕꓳ ꓮ ꓬꓲꓼ ꓢ ꓩꓴ ꓟꓴꓽ ꓢꓲ ꓕꓯ ꓟꓵ ꓟꓽ ꓡ ꓟꓽ ꓘꓶꓸ ꓧꓹ ꓡꓳ꓿ ꓬꓲ ꓧꓶꓽ ꓐꓽ ꓟꓵ ꓔꓯ ꓛꓬ ꓙꓬ ꓬꓰ ꓗꓷ ꓜꓲꓽ ꓓ ꓡꓰ ꓗꓷ ꓘꓯꓸ ꓡꓳ꓿ ꓟꓽ ꓥ ꓕꓯ ꓟꓵ ꓒ ꓡꓲ ꓓꓳ ꓡ ꓟꓯꓼ ꓢꓴ ꓬꓲ ꓟꓬꓱꓽ ꓬꓲ ꓫꓵꓽ ꓕꓲ ꓟ ꓔ ꓪꓳ꓿ ꓮ ꓬꓲꓼ ꓢ ꓩꓴ ꓟꓴꓽ ꓢꓲ ꓟꓽ ꓘꓴ ꓟ ꓠꓬ ꓟꓸ ꓒ ꓔ ꓛꓱꓼ ꓐꓯ ꓥꓳ꓿ ꓕꓲ ꓟꓳꓻ ꓕꓽ ꓡ ꓥ ꓟꓳꓻ ꓠ ꓟꓳꓻ꓿ ꓕꓯ ꓟꓵꓽ ꓡꓰ ꓢꓴ ꓠꓽ ꓠꓴ ꓬꓲ ꓟꓬꓱ ꓔꓽ ꓗꓴˍ ꓟ ꓤꓹ ꓟ ꓥ ꓡꓯ꓿ ꓥꓪ ꓠꓬ ꓟꓸ ꓒ ꓔ ꓐꓯ ꓪ ꓔꓯ ꓟꓽ-ꓣꓴ-ꓗꓴ ꓡꓯ ꓬꓲ ꓕꓲ ꓪꓽ ꓳ ꓕꓲ ꓪꓽ ꓟ ꓔ ꓡ ꓬꓲ ꓕꓯ ꓮ ꓬꓲ ꓢ ꓩꓴ ꓟꓴ ꓢꓴ ꓕꓯ ꓟꓵ ꓟꓽ ꓡ ꓟ ꓗꓷ ꓜꓳꓽ ꓡꓰ ꓠꓴ ꓧꓹ ꓠꓴ ꓚꓬꓹ ꓠꓴ ꓟ ꓠꓽ ꓶꓼ ꓓꓳ ꓫꓱꓹ ꓓꓳ ꓠꓴ ꓧꓹ ꓪꓴꓸ ꓔꓴ ꓬꓲ ꓡꓯ ꓮ ꓬꓲ ꓢ ꓩꓴ ꓟꓴ ꓢꓴ ꓗꓷ ꓐꓯ ꓐꓬ ꓥ꓿ ꓕꓯ ꓟꓵ ꓡ ꓚꓬꓹ ꓟ ꓬꓲ ꓟꓸ ꓒ ꓔ ꓛꓱ ꓗꓷ ꓡꓰ ꓥ ꓥꓪ ꓡꓰ ꓢꓴ ꓠꓬ ꓕꓱ ꓡꓱ ꓐꓯ ꓪ ꓠꓽ ꓠꓴ ꓖꓪ ꓟꓸ ꓒ ꓞꓲ ꓒꓬꓱ ꓟꓸ ꓒ ꓮ ꓘꓰ ꓟꓽ ꓥ꓿ ꓠꓴ ꓑ ꓒꓯꓹ ꓔꓯ ꓛꓱꓽ ꓙꓬ ꓟꓸ ꓒ ꓮ ꓘꓰ ꓟꓽ ꓘꓴ ꓡꓯ ꓬꓰ꓾ ꓧꓳ ꓒꓲ ꓟꓸ ꓒ ꓡꓯ ꓘꓴ ꓬꓰ꓿ ꓟꓲ ꓔ ꓖꓴ ꓪ꓿ ꓧꓳ ꓒꓲ ꓟꓸ ꓒ ꓧꓳ ꓒꓲ ꓑꓱ ꓡ ꓡꓯ ꓬꓰ ꓡ ꓙꓬ꓿ ꓧꓳ ꓒꓲ ꓟꓸ ꓒ ꓘꓴ ꓬꓰ꓿ ꓕꓯ ꓡꓰ ꓢꓴ ꓒ ꓬꓰ ꓕꓱ ꓡꓱ ꓗꓹ ꓫꓵ ꓡ꓿ ꓣꓳ ꓡꓰ ꓢꓴ ꓕꓱ ꓡꓱ ꓗꓹ ꓕꓯ ꓟꓵ ꓪ ꓥ꓿ ꓮ ꓕꓯ ꓕꓱ ꓟ ꓠꓬ ꓬꓲ ꓡꓲꓽ ꓥ ꓟꓽ ꓥ꓿ ꓬꓲ ꓪꓽ ꓬꓲ ꓫꓱ꓾ ꓬꓲ ꓪꓽ ꓬꓲ ꓫꓱ꓿ ꓣꓳ ꓡꓰ ꓢꓴ ꓖꓳ ꓡꓱ ꓥ ꓟꓲ ꓣꓳ ꓡꓰ ꓢꓴ ꓗꓳ ꓡꓳ ꓗꓪ ꓚ ꓟꓲꓽ ꓗꓪ ꓮꓽ ꓘꓶꓸ ꓠꓽ ꓠ ꓧꓹ ꓟ ꓕꓯ ꓥ꓿ ꓮ ꓬꓲꓼ ꓢ ꓩꓴ ꓟꓴ ꓢꓴ ꓖꓪ ꓮ ꓟꓶ ꓔꓶ ꓧꓳꓽ ꓐꓯˍ ꓟ ꓕꓲ ꓟꓵꓽ ꓗꓪ ꓶꓼ ꓓꓳ ꓫꓱꓹ ꓓꓳ ꓟꓸ ꓑꓰ ꓡ ꓕꓯ ꓖꓳ ꓗꓪ ꓠꓬ ꓞꓳ ꓫꓵꓽ ꓟꓬ ꓙꓳˍ ꓡꓯ꓿ ꓡꓲ ꓢꓴˍ ꓡꓰ ꓟꓽ ꓥ꓿ ꓖꓳ ꓔ ꓠꓬ ꓮꓸ ꓛ ꓒ ꓐꓯˍ ꓟ ꓗꓷ ꓚ ꓥ꓿ ꓮꓸ ꓛ ꓒ ꓕꓱ ꓟ ꓥꓳ ꓐꓯ ꓠꓬ ꓮ ꓟꓶ ꓬꓲ ꓪꓽ ꓞꓳ ꓒ ꓗꓳ ꓡꓳ ꓗꓪ ꓬꓲ ꓪꓽ ꓥ ꓟꓲ ꓕꓲ ꓖꓳ ꓥꓳ꓿ ꓬꓲ ꓪꓽ ꓔꓯ ꓠꓬ ꓮꓽ ꓜꓰꓹ ꓐꓯ ꓫꓵ꓿ ꓮꓽ ꓜꓰꓹ ꓕꓲ ꓫꓵꓽ ꓟ ꓠꓬ ꓮꓸ ꓕꓽ ꓘꓶꓸ ꓓꓶꓽ ꓗꓪ ꓡꓯ꓿ ꓮꓸ ꓕꓽ ꓓꓶꓽ ꓒ ꓟꓬꓽ ꓥꓪ ꓡ ꓖꓬ ꓮꓸ ꓕꓽ ꓕꓲ ꓫꓵꓽ ꓟꓬꓽ ꓓ꓿ ꓳ꓾ ꓬꓲꓼ ꓢ ꓩꓴ ꓟꓴ ꓢꓲ ꓖꓳ ꓝꓮꓲ ꓟ ꓒ ꓑꓰ ꓮꓽ ꓜꓰꓹ ꓒ ꓮꓸ ꓕꓽ ꓖꓳ ꓖꓽ ꓛꓲ ꓐꓯ ꓡꓯ꓿ ꓔꓷꓹ ꓟ ꓔꓷꓹ ꓟ ꓮ ꓡ ꓔꓷꓹ ꓓꓵꓽ ꓬꓰ ꓓꓴ ꓥ ꓟꓽ ꓢꓷꓸ ꓥ ꓟꓵꓽ ꓫꓬ ꓖꓬ ꓓ꓿ ꓖꓳ ꓕꓯ ꓡꓲ ꓢꓴ ꓝꓲ ꓝꓲ ꓔꓷꓹ ꓑꓰ ꓡ ꓐꓯ ꓡꓲ ꓢꓴ ꓠꓬ ꓕꓲ ꓘꓳꓹ ꓣꓳ ꓡꓲ ꓢꓴ ꓘꓳꓽ ꓔꓯꓹ ꓐꓯ ꓦꓴ ꓟ꓿ ꓥꓳ ꓑꓳꓸ ꓓꓴ ꓡꓲ ꓢꓴ ꓠꓬ ꓠꓱꓸ ꓐꓯ ꓞꓳ ꓫꓵꓽ ꓡꓯ ꓫꓱꓸ ꓟꓽ ꓫꓱꓸ꓿ ꓟꓽ ꓫꓱꓸ꓿ ꓡꓲ ꓢꓴ ꓟꓯꓸ ꓮꓸ ꓕꓽ ꓖꓳ ꓠꓬꓲ ꓖꓼ ꓡ ꓟ ꓟꓽ ꓬꓰ ꓙꓳ꓿ ꓡꓲ ꓢꓴ ꓠꓬ ꓘꓴ꓾ ꓡꓲ ꓢꓴ ꓠꓬ ꓬꓲ ꓔꓯ ꓘꓴ ꓣꓴ ꓙꓳ꓿ ꓖꓳ ꓟ ꓗꓷ ꓬꓲ ꓚ ꓟꓬꓽ ꓐꓳ ꓗꓷ ꓔ ꓡꓯ꓿ ꓥ꓿ ꓖꓳ ꓕꓯ ꓮ ꓡꓲ ꓕꓲ ꓫꓵꓽ ꓥ ꓟꓲ ꓮ ꓡꓲ ꓕꓲ ꓫꓱꓹ ꓕꓱ ꓡꓱ ꓙꓳ ꓥꓳ ꓥ꓿ ꓖꓳ ꓕꓯ ꓣꓳ ꓡꓲ ꓢꓴ ꓡꓲꓽ ꓒꓰꓼ ꓙꓳ ꓟꓽ ꓙꓳ꓿ ꓡꓲꓽ ꓒꓰꓼ ꓕꓱ ꓟ ꓠꓬ ꓮꓽ ꓟ ꓟꓲ ꓙꓳ ꓡꓳ ꓥ꓿ ꓖꓳ ꓡꓱ ꓥ ꓟꓲ ꓡꓲꓽ ꓒꓰꓼ ꓕꓱ ꓟ ꓠꓬ ꓔ ꓡꓳ ꓙꓳ ꓟꓽ ꓙꓳ꓿ ꓧꓶꓸ ꓕꓯ ꓙꓳˍ ꓟ ꓐꓰ ꓠꓱꓸ ꓐꓯꓼ ꓮ ꓟꓶ ꓙꓳˍ ꓟ ꓫꓱꓸ ꓧꓪ ꓟꓽ ꓫꓱꓸ ꓧꓪ꓿ ꓡ ꓞꓳ ꓠꓬ ꓠꓴ ꓕꓲ ꓪꓽ ꓥ ꓕ ꓕꓲ ꓪꓽ ꓥꓪ ꓕꓲ ꓪꓽ ꓕꓲ ꓠꓬꓲꓽ ꓪꓽ ꓙꓳ ꓡꓳ꓾ ꓕ ꓕꓲ ꓪꓽ ꓢ ꓪꓽ ꓙꓳ ꓡꓳ꓾ ꓕ ꓡꓲ ꓪꓽ ꓙꓳ ꓡꓳ꓾ ꓕ ꓥꓪꓽ ꓪꓽ ꓙꓳ ꓡꓳ꓿ ꓕꓲ ꓕꓯ ꓕꓲ ꓕꓯ ꓮ ꓡꓲ ꓗꓷ ꓡꓰ ꓕꓲ ꓟ ꓕꓲ ꓪꓽ ꓘꓴˍ ꓕꓲ ꓟ ꓡ ꓕꓲ ꓜꓴ ꓒꓬꓱꓼ ꓡꓳ꓿ ꓔꓯ ꓥꓳ ꓕꓲ ꓘꓹ ꓐꓯ ꓡꓯ ꓟꓴ꓾ ꓕꓲ ꓘꓹ ꓐꓯ ꓡꓯ꓾ ꓕꓲ ꓝꓮꓲ ꓐꓯ ꓡꓯ꓿ ꓖꓳ ꓕꓯ ꓬꓰ ꓕꓲ ꓝꓮꓲ ꓐꓯ ꓕꓯ ꓬꓰ ꓮ ꓖꓪ ꓙꓳ ꓧꓳ ꓥꓳ꓿ ꓔ ꓚꓬ ꓧꓳ ꓠꓹ ꓟ ꓬꓲ ꓚꓱꓹ ꓫꓬ ꓥꓳ ꓥ꓿ ꓥꓪ ꓑꓳꓸ ꓣꓳ ꓡꓲ ꓢꓴ ꓕꓲ ꓟꓬ ꓘꓳ ꓔ ꓚꓬ ꓧꓳ ꓕꓯ ꓣꓳ ꓖꓶ ꓖꓪ ꓙꓳ ꓧꓳ ꓔ ꓟ ꓪꓽ ꓧꓳ ꓔ ꓟ ꓥ꓿ ꓮ ꓟꓬ ꓘꓳ ꓗꓷ ꓡꓰ ꓐꓯ ꓮ ꓟ ꓶ ꓐꓯ ꓟꓽ ꓛꓵ ꓝꓲ ꓟꓶ ꓡꓰ ꓖꓴ ꓥ꓿ ꓖꓳ ꓟ ꓠꓬ ꓮꓸ ꓫꓵ ꓒꓬꓱꓼ ꓡ ꓠꓹ ꓐꓯ ꓖꓳ ꓟ ꓮꓸ ꓫꓵ ꓒꓬꓱꓼ ꓡ꓿ ꓡꓲ ꓒꓲ ꓪꓴꓸ ꓠꓹ ꓥ꓾ ꓡꓲ ꓒꓲ ꓟꓽ ꓙꓳ ꓚꓬꓹ ꓟꓽ ꓠ ꓡꓯ ꓥ꓾ ꓚꓬꓹ ꓠꓹ ꓠꓴ ꓐꓯ ꓚꓬꓹ ꓟꓽ ꓠ꓾ ꓡꓲ ꓒꓲ ꓙꓳ ꓡꓰꓳ ꓥ꓿ ꓖꓳ ꓕꓯ ꓡꓲ ꓒꓲ ꓕꓲ ꓟ ꓥ ꓟꓲ ꓮ ꓕꓯ ꓖꓶ ꓕꓲ ꓟ ꓡꓱ ꓣꓳ ꓠꓹ ꓠꓴ ꓐꓯ ꓠꓬꓲ ꓠꓹ꓿ ꓕꓲ ꓠꓬꓲ ꓑꓰ ꓡ ꓒꓯ ꓡꓲ ꓒꓲ ꓟ ꓚꓬꓹ ꓟꓽ ꓠ ꓣꓱꓽ ꓟꓽ ꓠ ꓟ ꓦꓬꓼ ꓠꓬꓲ ꓙꓳ꓿ ꓖꓳ ꓕꓯ ꓮ ꓢꓳ ꓥꓪ ꓐꓯ ꓗꓳ ꓡꓯ꓾ ꓖꓳ ꓕꓯ ꓣꓳ ꓦ ꓠꓹ ꓟꓽ ꓙꓳ ꓙꓳ ꓚꓬꓹ ꓠꓹ ꓥ ꓟꓶ ꓢ ꓚꓬꓹ ꓠꓹ꓿ ꓑꓳ ꓕꓳ ꓠꓴ ꓦꓲ ꓗꓷ ꓥꓪ ꓦꓲ ꓗꓷ ꓙꓱꓼ ꓧꓳ ꓡꓰ ꓖꓴ ꓠꓴ ꓡꓰ ꓮ ꓟ ꓦꓲ ꓗ ꓗꓷ ꓓꓵꓽ ꓬꓰ ꓠꓴ꓿ ꓠꓴ ꓗꓪ ꓢꓲ ꓦꓲ ꓗꓷ ꓬꓰ ꓙꓰ ꓲ ꓲ ꓬꓰ ꓐꓯ ꓟ ꓬꓲ ꓤ ꓧꓪ ꓪ ꓫꓵ ꓬꓰ ꓚ ꓢꓴ ꓡꓳ ꓡꓳ ꓡꓯ꓿ ꓮ ꓟ ꓥ ꓕ ꓥꓪ ꓦꓲ ꓗꓷ ꓬꓰ ꓞꓹ ꓲ ꓲ ꓓ ꓟ ꓮ ꓔ ꓗꓪ ꓔꓳ ꓫꓵ ꓟ ꓥ ꓥ ꓔꓷꓹ ꓓꓳ ꓡ ꓠꓯ ꓠꓯ ꓟꓽ ꓓ ꓡ꓿ ꓥꓪ ꓑꓳꓸ ꓓꓳ ꓡꓲ ꓒꓲ ꓕꓲ ꓟ ꓕꓲ ꓠꓬꓲ ꓑꓰ ꓡ ꓕꓯ ꓡꓶꓸ ꓔꓪ ꓟꓽ ꓡꓶꓸ ꓔꓪ꓾ ꓡꓶꓸ ꓔꓪ꓿ ꓖꓳ ꓡꓱ ꓥ ꓟꓲ ꓕꓲ ꓕꓶꓻ ꓕꓲ ꓞꓲꓼ ꓡꓶꓸ ꓮꓽ ꓤ ꓮꓽ ꓤ ꓕꓲ ꓡꓶꓸ ꓑꓮꓲ ꓥ꓿ ꓖꓳ ꓕꓯ ꓮ ꓟꓶ ꓢ ꓕꓲ ꓖ ꓕꓲ ꓝꓳꓹ ꓪ ꓡꓰ ꓗꓹ ꓚꓬꓴ ꓟꓽ ꓘꓪ ꓡ ꓞꓳ ꓫꓵꓻ ꓘꓳ ꓡꓰꓳ꓿ ꓦꓲ ꓘꓪ ꓔꓯ ꓡ ꓟ ꓔ ꓐꓯ ꓟꓽ ꓙꓳ ꓟꓽ ꓙꓳ꓿ ꓙꓳ ꓥꓳ꓿ ꓬꓲ ꓢꓳ ꓟꓳ ꓞꓲ ꓪꓰ ꓤ ꓟꓳ ꓦ ꓟ ꓙꓳ ꓞꓲ ꓥ ꓛꓳ ꓒꓯꓹ ꓟꓳ ꓦ ꓟ ꓥ ꓠꓬ ꓡ ꓞꓳ ꓙꓱ ꓪ ꓟ ꓫꓵꓻ ꓢꓴ ꓟ ꓠꓴ ꓔꓯ ꓢꓲ ꓢꓴ ꓥ ꓟꓽ ꓥ꓿ ꓬꓲ ꓐꓹ ꓐ ꓙꓳ ꓟꓽ ꓙꓳ꓿ ꓬꓲ ꓬꓲ ꓠꓬꓲ ꓙꓳ ꓟꓽ ꓙꓳ꓿ ꓖꓶ ꓔꓯ ꓙꓰ ꓟꓽ ꓓ ꓙꓳ꓿ ꓬꓲ ꓮ ꓑ ꓟꓳ ꓞꓳ ꓙꓳ꓿ ꓔꓯ ꓞꓳ ꓙꓳ꓿ ꓚꓳ ꓕꓯ ꓢꓲ ꓒ ꓢꓴ ꓕꓯ ꓢꓴ ꓖꓳ ꓓꓳ ꓡ ꓟ ꓑ ꓥꓯ ꓦꓶ ꓒ ꓠꓬꓲ ꓟꓯꓸ ꓡꓰ ꓦꓶ ꓒ ꓠꓬꓲ ꓙꓳ ꓓꓽ ꓟ ꓕꓯ ꓢꓲ ꓒ ꓢꓲ ꓟ ꓠ ꓖ ꓓꓴ ꓤꓰ ꓡ ꓟ ꓕ ꓣꓳ ꓚꓬ ꓗꓪ ꓑꓰ ꓓꓵꓽ ꓟ ꓔ ꓙꓳ꓿ ꓙꓳ ꓒꓳꓹ ꓪ ꓕꓯ ꓫꓵ ꓪꓴꓽ ꓠꓴ ꓚꓬꓹ ꓦꓳ ꓟ ꓟꓽ ꓖꓶ ꓓꓵꓽ ꓡ ꓟ꓿ ꓮ ꓕꓯ ꓟ ꓟꓶ ꓢ ꓣꓳ ꓡꓲ ꓕꓲ ꓟ ꓕꓯ ꓪ ꓚ ꓟ ꓕꓯ ꓪ ꓚ꓾ ꓕꓯ ꓪ ꓚ ꓟ ꓕꓯ ꓪ ꓚ꓿ ꓮ ꓣꓳ ꓦ ꓡꓱ ꓢꓴ ꓮ ꓫꓵ ꓐꓯ ꓟ ꓚꓱ ꓣꓳ ꓬꓲꓼ ꓤ ꓠꓬꓲ ꓤ ꓟ ꓦ ꓡꓱ ꓢꓴ ꓪꓴ ꓕꓯ ꓧꓪ ꓟ ꓕꓯ ꓧꓪ꓾ ꓕꓯ ꓧꓳ꓿ ꓖꓪ ꓑꓳꓸ ꓓꓴ ꓝꓮꓲ ꓝꓲ ꓓꓽ ꓟ ꓟꓬꓹ ꓗꓪ ꓠꓬ ꓠꓴ ꓡ ꓥꓪ ꓡ ꓖꓪ ꓙꓳ ꓧꓪ ꓡꓲ ꓕꓱ ꓟ ꓠꓽ ꓶ ꓡꓯ ꓐꓯ ꓢꓴ ꓙꓳ ꓟ ꓙꓳ ꓬꓰ ꓙꓳ ꓡꓯ ꓝꓮ ꓠꓬ ꓠꓴ ꓟ ꓫꓬꓹ ꓕꓯ ꓡꓯ ꓕꓳ ꓢꓴ ꓕꓯ ꓔꓯ ꓙꓳ꓿ ꓠꓴ ꓥꓪ ꓦꓬꓼ ꓟ ꓔꓯꓹ ꓓꓴ ꓠꓴ ꓦꓬꓼ ꓔꓯꓹ ꓓꓴ ꓚꓬ ꓥꓪ ꓕꓲ ꓑ ꓐꓯ ꓬꓰ ꓡꓰ ꓬꓰ꓿ ꓥꓪ ꓦꓬꓼ ꓕꓽ ꓔꓯꓹ ꓓꓴ ꓡ ꓐꓯ ꓠꓽ ꓠꓴ ꓦꓬꓼ ꓟ ꓗꓹ ꓔꓯꓹ ꓓꓴ ꓬꓰ ꓥꓪ ꓦꓬꓼ ꓔꓯꓹ ꓓꓴ ꓬꓰ ꓠꓽ ꓥ꓿ ꓔꓯ ꓧꓪ ꓡ ꓞꓳ ꓕꓯ ꓟ ꓡꓲ ꓒꓰꓼ ꓑꓶꓸ ꓓꓴ ꓟꓬ ꓢꓶꓽ ꓪ ꓡꓲ ꓒꓰꓼ ꓠꓲ ꓟ ꓕ ꓡꓰ ꓕꓯ ꓗꓪ ꓶ ꓤ ꓟꓳ ꓟ ꓟꓳ꓿ ꓮ ꓥꓪ ꓡꓲ ꓟ ꓧ ꓢ ꓡꓳ ꓟ ꓡꓶꓸ ꓟ ꓑ ꓐꓯ ꓟ ꓬꓰ ꓠꓹ ꓠꓴ꓿ ꓬꓰ ꓠꓹ ꓪ ꓐ ꓡ ꓞꓳ ꓟꓬ ꓡ ꓕꓯ ꓬꓰ ꓡ ꓞꓳ ꓕꓯ ꓟ ꓮ ꓘꓶ ꓢꓷꓸ ꓡ ꓕꓯ ꓬꓰ ꓡ ꓮ ꓡꓲ ꓐꓯ ꓣꓳ ꓞꓳ ꓙꓳ ꓚꓱꓹ ꓚꓱꓹ ꓟ ꓡꓶꓸ ꓬꓰ ꓟ ꓡꓶꓸ ꓬꓰ ꓡꓶꓸ ꓬꓰ꓿ ꓖꓳ ꓡꓱ ꓥ ꓟꓲ ꓮ ꓟꓬ ꓤꓲ ꓮ ꓟꓬ ꓔꓯ ꓗꓷ ꓡꓰ ꓥ ꓟꓲ ꓶꓼ ꓓꓳ ꓫꓱꓹ ꓓꓳ ꓕꓱ ꓟ ꓑ ꓟꓽ ꓑ꓿ ꓡꓲ ꓒꓰꓼ ꓠꓬ ꓑ ꓬꓰ ꓡꓲ ꓶꓼ ꓓꓳ ꓫꓱꓹ ꓓꓳ ꓠꓬ ꓟꓽ ꓑ꓿ ꓕꓱ ꓟꓸ ꓒ ꓪ ꓣꓳ ꓔꓯ ꓡꓰ ꓟꓸ ꓔꓬ ꓖꓪ ꓛꓰ ꓟꓽ ꓓ ꓐꓯ ꓥ꓿ ꓮ ꓟꓸ ꓢ ꓢꓲ ꓛꓰ ꓟꓽ ꓓ ꓥꓳ꓿ ꓛꓰ ꓓ ꓛꓰ ꓟꓽ ꓓ꓿ ꓛꓰ ꓓ꓿ ꓮ ꓡꓳ꓿ ꓕꓱ ꓮꓽ ꓣꓳ ꓠꓬ ꓪ ꓛꓰ ꓟꓽ ꓓ ꓙꓳ꓿ ꓩ ꓡ ꓘꓳ ꓢꓲ ꓬꓲ ꓡ ꓐꓯ ꓦ ꓡꓱ ꓢꓴ ꓧꓶ ꓕꓯ ꓬꓰ ꓚ ꓟ ꓠꓽ ꓔꓳ ꓔꓶ ꓪꓴꓽ ꓬꓰ ꓚ ꓖꓶ꓿ ꓮ ꓡꓳ ꓡ ꓗꓪ ꓐꓬ ꓠꓬ ꓮ ꓡꓳ꓿ ꓮꓽ ꓣꓳ ꓪꓴꓸ ꓡꓰ ꓢꓴ ꓗꓪ ꓛꓬ ꓟ ꓬꓰ ꓛꓰ ꓟ ꓓ ꓬꓰ ꓙꓳ꓿ ꓟ ꓣꓳ ꓞꓲ ꓐꓶ ꓛꓬ ꓟ ꓒꓬꓽ ꓡꓳ ꓗꓷ ꓔꓬ ꓢ ꓚ ꓟ ꓟꓶ ꓢ ꓠꓬ ꓟꓬ ꓚ ꓫꓵ ꓛꓬ꓿ ꓪꓵꓻ ꓪꓵꓻ ꓖꓴ ꓟꓽ ꓓ ꓫꓵꓽ ꓛꓬꓻ ꓙ ꓥ꓿ ꓧꓶꓸ ꓕꓯ ꓟ ꓕꓲ ꓛꓬ ꓟꓬꓽ ꓫꓵꓽ ꓕꓱ ꓟ ꓠꓬ ꓠꓴ ꓐꓯ ꓕꓯ ꓟ ꓢꓲ ꓒꓽ ꓬꓰ-ꓢꓴ ꓡꓯꓼ ꓙꓱ ꓔꓲ ꓟ ꓝꓲ ꓐꓴ ꓥꓳ꓿ ꓟꓽ ꓥ ꓡꓯ꓿ ꓮ ꓟꓶ ꓣꓳ ꓖꓳ ꓟꓴꓽ ꓖꓪ ꓖꓪ ꓔꓬ ꓟ ꓓꓳꓹ ꓟꓴ ꓟꓴꓽ ꓖꓪ ꓗꓷ ꓔ ꓟ ꓟꓴꓽ ꓖꓪ ꓟꓬꓹ ꓚꓱꓹ ꓠꓬ ꓩ ꓡ ꓠꓬ ꓬꓲ ꓓꓳ ꓔꓲ ꓗꓳ ꓟ ꓜꓲ ꓒꓶ ꓬꓲꓼ ꓒ ꓟꓴꓽ ꓖꓪ ꓡꓯ꓿ ꓮ ꓟꓬꓹ ꓚꓱꓹ ꓙꓳ ꓡꓯ꓿ ꓖꓳ ꓡꓱ ꓥ ꓟꓲ ꓟꓸ ꓟꓲ ꓠꓬ ꓜꓲ ꓒꓶ ꓬꓲꓼ ꓒ ꓟꓴꓽ ꓖꓪ ꓥ ꓟꓽ ꓥ꓿ ꓪꓴ-ꓢ ꓔꓯ ꓫꓱꓸ ꓖꓶ ꓟꓴꓽ ꓖꓪ꓿ ꓮ ꓟꓶ ꓣꓳ ꓡꓲ ꓢꓴ ꓗꓳ ꓡꓳ ꓗꓪ ꓞꓲ ꓐꓶ ꓫꓬꓼ ꓕꓯ ꓟ ꓞꓲ ꓐꓶ ꓕꓯ ꓟ ꓪꓴ-ꓢ ꓔꓯ ꓫꓱꓸ ꓖꓶ ꓠꓹ ꓟꓽ ꓠ꓿ ꓫꓱꓸ ꓖꓶ ꓠꓹ꓾ ꓫꓱꓸ ꓖꓶ ꓟꓽ ꓠ꓿ ꓫꓱꓸ ꓖꓶ ꓠꓹ꓿ ꓗꓳ ꓡ ꓟ ꓗꓪ ꓟꓶ ꓟꓽ ꓔꓬ꓿ ꓣꓳ ꓟꓸ ꓒ ꓖꓳ ꓕꓯ ꓑ ꓪ ꓔꓬ ꓟꓸ ꓒ ꓡꓱ ꓬꓰ ꓟꓽ ꓥ꓿ ꓞꓲ ꓐꓶ ꓢ ꓝꓲ ꓪꓴꓸ ꓙꓳ ꓠꓬꓲ ꓛꓰꓹ ꓦꓲ ꓠꓬꓲ ꓣꓳ ꓪꓴ-ꓢ ꓔꓯ ꓫꓱꓸ ꓖꓶ ꓓꓴ ꓟꓴꓽ ꓖꓪ ꓓꓳꓹ ꓟꓴ ꓟꓴꓽ ꓖꓪ ꓗꓪ ꓙꓳ ꓟ ꓬꓲ ꓛꓲ ꓐ ꓡ꓿ ꓮ ꓕꓯ ꓟ ꓣꓳ ꓡꓰ ꓢꓴ ꓐꓯ ꓙꓽ ꓕꓯ ꓟꓽ ꓦ ꓡꓱ ꓢꓴ ꓐꓯ ꓙꓽ ꓞꓲ ꓐꓶ ꓛꓰꓹ ꓚꓬꓹ ꓡ ꓐꓯ ꓠ ꓠꓹ ꓡ ꓕꓯ ꓫꓱꓸ ꓟ ꓫꓱꓸ ꓫꓱꓸ ꓗ ꓟꓽ ꓫꓱꓸ꓾ ꓫꓱꓸ ꓟ ꓫꓱꓸ ꓗ ꓟꓽ ꓫꓱꓸ꓿ ꓮ ꓒꓶꓽ ꓶꓸ ꓠꓶꓽ ꓕꓳ ꓬꓯꓼ ꓟ ꓫꓱꓸ ꓕꓽ ꓟ ꓗꓪ ꓘꓶꓽ ꓘꓳ ꓓꓴ ꓬꓲ ꓖꓰ ꓟꓽ ꓥ꓾ ꓠꓬꓲ ꓔ ꓟꓽ ꓥ꓿ ꓕꓱ ꓟ ꓣꓳ ꓗꓳ ꓡꓳ ꓙꓱꓽ ꓙ ꓟꓽ ꓙꓱꓽ ꓙ ꓠꓹ ꓐꓯ꓿ ꓮ ꓟ ꓖꓽ ꓑꓳꓸ ꓟꓴ ꓟꓴꓽ ꓖꓪ ꓓꓳ ꓟ ꓟꓬꓹ ꓜꓲꓽ ꓥ ꓡꓲ ꓢꓴ ꓫꓬꓼ ꓥ꓿ ꓮ ꓟ ꓔꓯ ꓖꓶ ꓟꓽ ꓞꓳ꓿ ꓖꓳ ꓡꓱ ꓥ ꓟꓲ ꓫꓬꓼ ꓕꓯ ꓟ ꓣꓳ ꓡꓲ ꓢꓴ ꓢꓴ ꓔ ꓪꓳ ꓫꓵ꓿ ꓟꓴꓽ ꓖꓪ ꓕꓲ ꓚꓱꓹ ꓙꓳ ꓖꓽ ꓑꓳꓸ ꓟꓴ ꓞꓲ ꓐꓶ ꓟꓴꓽ ꓖꓪ ꓬꓰ ꓖꓪ ꓛꓲ ꓟꓴꓽ ꓖꓪ ꓡꓰ ꓐꓯ ꓐꓯ ꓠꓽ꓿ ꓮ ꓬꓲꓼ ꓠꓬꓲ ꓤ ꓕꓲ ꓟꓯꓼ ꓟ ꓕꓲ ꓟꓯꓼ ꓟ ꓐꓯ ꓟ ꓟꓽ ꓥ꓿ ꓖ ꓠꓴ ꓕꓲ ꓠꓬꓲ ꓶꓼ ꓡꓶꓽ ꓮ ꓬꓲꓼ ꓠꓬꓲ ꓤ ꓕꓲ ꓟꓯꓼ ꓟ ꓡꓰ ꓖꓪ ꓚꓬꓹ ꓟꓽ ꓥ꓿ ꓖꓳ ꓟ ꓔꓯ ꓣꓳ ꓓꓳ ꓦꓲ ꓫꓬꓼ ꓖꓳ ꓟ ꓞꓳ ꓠꓲ ꓣꓳ ꓶꓼ ꓓꓳ ꓫꓴꓸ ꓓꓳ ꓟ ꓒ ꓗꓷ ꓩꓴ ꓡꓰ ꓗꓷ ꓡꓰ ꓠꓴ ꓐꓯ꓿ ꓢ ꓦꓬꓼ ꓢ ꓠꓬꓲ ꓬꓰ ꓙꓳ ꓙꓳ ꓟꓽ ꓙꓳ꓿ ꓮ ꓡꓳ ꓖꓳ ꓒ ꓩꓴ ꓐꓯ ꓠꓴ ꓟꓲ ꓕꓲ ꓡꓳ ꓟ ꓓꓵ ꓓꓵ ꓖꓬ ꓪ ꓠꓴ ꓖ꓿ ꓖꓳ ꓟ ꓗꓷ ꓐꓯ ꓙꓽ ꓠꓴ ꓐꓯ ꓙꓽ ꓪ ꓕꓳ ꓟ ꓣꓳ ꓡꓲ ꓢꓴ ꓡꓯ ꓐꓯ ꓩꓴ ꓡ ꓡꓯ ꓖꓶ꓿ ꓖꓳ ꓕꓯ ꓖꓪ ꓬꓰ ꓖꓪ ꓡ ꓕꓯ ꓮ ꓢꓳ ꓮ ꓒꓶꓽ ꓶꓸ ꓠꓶꓽ ꓕꓳ ꓟ ꓫꓬ꓿ ꓖꓳ ꓕꓯ ꓟ ꓟꓽ ꓫꓵ ꓡꓯ ꓖꓳ ꓕꓯ ꓟ ꓟꓲ ꓫꓵ ꓓꓳ ꓬꓰ ꓐꓯ ꓓꓳ ꓬꓰ ꓟꓽ ꓠ ꓑꓬꓽ ꓡꓱ ꓡꓯ ꓬꓰ ꓖꓪ꓿ ꓕꓶꓻ ꓕꓶꓻ ꓖꓳ ꓛꓪ ꓕ ꓐꓯ ꓕꓲ ꓕꓳ ꓕꓳ ꓟꓲ ꓛꓬ ꓕꓲ ꓕꓳ ꓪꓽ ꓕꓳ ꓕꓯ ꓬꓰ ꓟ ꓟꓽ ꓥ꓿ ꓕꓯ ꓟ ꓣꓳ ꓡꓲ ꓢꓴ ꓣꓳ ꓡꓲ ꓢꓴ ꓥꓳꓽ ꓣꓳ ꓡꓲ ꓢꓴ ꓡꓲꓽ꓿ ꓢꓲ ꓒꓽ ꓬꓰ-ꓢꓴ ꓟꓲ ꓠꓯ ꓗꓪ ꓡ ꓕꓯ ꓡ ꓞꓳ ꓗꓳ ꓡꓳ ꓪ ꓔꓬ ꓟꓽ ꓔꓬ ꓡ꓿ ꓡ ꓞꓳ ꓗꓳ ꓡꓳ ꓪ ꓔꓬ ꓡꓳ ꓡꓯ꓿ ꓢꓲ ꓒꓽ ꓬꓰ-ꓢꓴ ꓓꓵꓽ ꓙꓽ ꓟꓶ ꓓꓴ ꓬꓲ ꓪꓴꓸ ꓕꓲ ꓧꓪꓹ ꓬꓰ ꓕꓯ ꓡꓰ ꓗꓪ ꓬꓰ ꓐꓯ ꓬꓰ꓿ ꓮ ꓡꓳ ꓡꓯꓼ ꓒꓯꓹ ꓝꓸ ꓑꓮꓲ ꓗꓪ ꓮ ꓕꓯ ꓬꓲ ꓓꓵꓽ ꓙꓽ ꓟꓶ ꓓꓴ ꓬꓰ ꓟ ꓡꓰ ꓬꓰ ꓐꓯ ꓬꓰ ꓮ ꓫꓵꓽ ꓫꓬ ꓐꓯ꓿ ꓛꓲ ꓡꓰ ꓙꓲ ꓔ ꓔ ꓠꓬꓲ ꓦꓪ ꓟ ꓙꓲ ꓮ ꓡꓲ ꓫꓵꓽ ꓦꓪ ꓟ ꓙꓲ ꓥ ꓬꓲ ꓫꓬ ꓔ ꓟ ꓤꓲ ꓪꓴꓸ ꓥ ꓙꓳ꓿ ꓮ ꓟ ꓔꓯ ꓧꓶꓸ ꓕꓯ ꓖꓶ ꓓꓳ ꓠꓬꓲ ꓐꓯ꓿ ꓑꓮꓲ ꓢꓲ ꓒꓽ ꓕꓲ ꓘꓶꓽ ꓩꓴ ꓐꓯ ꓡ ꓚꓳ ꓟ ꓗꓷ ꓡꓰ ꓟꓲ ꓫꓵ ꓡꓲ ꓙꓰ ꓖꓴ ꓡꓯ꓿ ꓕꓲ ꓗꓶꓸ ꓟꓳꓸ ꓩꓴ ꓗꓴꓷꓼ ꓗꓷ ꓡꓰ ꓫꓬꓼ ꓟ ꓕꓲ ꓕꓳ ꓗꓷ ꓜꓲ ꓥ ꓗꓷ꓿ ꓳ ꓕꓯ ꓟ ꓮꓸ ꓫꓵ ꓥꓪ ꓕꓯ ꓡꓳꓹ ꓬꓰ ꓞꓲ ꓞꓲ ꓕꓲ ꓦꓪꓸ ꓧꓹ ꓟ ꓜꓴ ꓓꓳ ꓡ ꓟ ꓐꓯ ꓟ꓿ ꓳ ꓕꓯ ꓗꓸ ꓠꓬꓲ ꓪꓴꓸ ꓐꓯ ꓬꓰ ꓬꓲ ꓟꓶ ꓑꓰ ꓡꓰ ꓡꓰ ꓗꓷ ꓡꓰ꓿ ꓬꓲ ꓟꓶ ꓑꓰ ꓙ ꓫꓵ ꓪꓴꓽ ꓜꓲ ꓓꓳ ꓦꓪꓸ ꓟ ꓓ ꓦꓪꓸ ꓟ ꓧꓶꓸ ꓕꓲ ꓖꓳ ꓕꓯ ꓗꓸ ꓠꓬꓲ ꓪꓴꓸ ꓐꓯ ꓕꓲ ꓦꓪꓸ ꓟ ꓡꓰ ꓗꓷ ꓡꓰ꓿ ꓮ ꓕꓲ ꓘꓶꓽ ꓩꓴ ꓡ ꓛꓲ ꓗꓪ ꓡꓰ ꓟꓲ ꓫꓵ ꓙꓬ ꓠꓸ ꓑꓳ ꓬꓲꓼ ꓚꓬꓴ ꓟꓲ ꓦꓲ ꓥ ꓗꓷ꓿ ꓔ ꓔ ꓬꓰ ꓦꓪꓸ ꓪꓽ ꓫꓴ ꓥ ꓝꓸ ꓬꓲ ꓫꓬꓼ ꓟ ꓟꓽ ꓓꓳ ꓖꓴ ꓓꓳ ꓬꓰ ꓟ ꓟꓽ ꓘꓶꓽ ꓡ ꓥ ꓠꓯ꓿ ꓢꓲ ꓒꓽ ꓬꓰ-ꓢꓴ ꓕꓱ ꓟ ꓞꓳ ꓡꓲꓽ ꓪꓽ ꓡꓲꓽ ꓔꓯ ꓛꓳ ꓦꓲ ꓓꓵꓽ ꓙꓽ ꓟꓶ ꓓꓴ ꓬꓰ ꓥ ꓟꓽ ꓥ꓿ ꓠꓲꓹ ꓟꓲ ꓢꓲ ꓒꓽ ꓬꓰ-ꓢꓴ ꓚꓬꓹ ꓥꓳ ꓐꓯ ꓬꓰ ꓟꓬꓱꓽ ꓙ ꓟꓬꓱꓽ ꓡꓳꓸ ꓕꓶ ꓖꓪ ꓙꓳ ꓦꓴ ꓟ ꓬꓲ ꓧꓶꓽ ꓕꓲ ꓕꓶꓻ ꓗꓷ ꓡꓰ꓿ ꓢꓲ ꓒꓽ ꓬꓰ-ꓢꓴ ꓡꓯꓼ ꓒꓯꓹ ꓝꓸ ꓖꓪ ꓙꓰ ꓛꓱꓼ ꓡꓱ ꓙꓲ ꓗꓷ ꓧꓹ ꓟ ꓫꓬꓹ ꓔꓬ ꓙꓳ ꓐꓯ ꓟ ꓕꓲ ꓕꓶꓻ ꓖꓪ ꓙꓳ ꓪꓴ ꓡꓯ ꓐꓯ ꓟ ꓑ ꓢꓲ ꓛꓲ ꓙꓳ꓿ ꓖꓳ ꓡꓱ ꓥ ꓟꓲ ꓣꓳ ꓢꓳ ꓣꓳ ꓓꓴ ꓫꓵꓽ ꓥ꓾ ꓣꓳ ꓥ ꓟꓲ ꓡꓲꓽ ꓒꓰꓼ ꓘꓴ ꓠꓯꓸꓼ ꓗꓪ ꓓꓵꓽ ꓬꓰ ꓪ ꓡꓳ꓿ ꓢꓲ ꓒꓽ ꓬꓰ-ꓢꓴ ꓐꓯ ꓔ ꓟ ꓪꓽ ꓚꓲ ꓕꓯ ꓫꓵ ꓗꓪ ꓟꓸ ꓟꓲ ꓚ ꓓꓳ ꓕꓯ ꓟꓶꓽ ꓗꓪ ꓡꓰ ꓐꓯ꓾ ꓠꓴ ꓪꓽ ꓠꓬ ꓟꓲ ꓠꓯ ꓐꓱ ꓶ ꓮꓸ ꓫꓵ ꓙꓰ ꓐꓯ꓿ ꓟꓲ ꓠꓯ ꓐꓱ ꓶ ꓞꓹ ꓐꓳ ꓐꓰ ꓮꓸ ꓫꓵ ꓬꓰ ꓐꓯ꓾ ꓠꓬꓲ ꓟꓳ ꓓꓴ꓾ ꓠꓬꓲ ꓟꓳ ꓓꓴ ꓬꓰ꓾ ꓞꓹ ꓐꓳ ꓬꓰ꓾ ꓞꓹ ꓐꓳ ꓬꓰ꓾ ꓠꓬꓲ ꓟꓳ ꓓꓴ ꓬꓰ꓿ ꓞꓹ ꓐꓳ ꓬꓰ ꓠꓸ ꓕꓲ ꓮꓸ ꓫꓵ ꓙꓳ꓿ ꓠꓴ ꓮ ꓡꓲ ꓔ ꓗꓷ ꓠꓯ ꓮ ꓡꓲ ꓔ ꓗꓷ ꓟ ꓢ ꓘꓹ ꓠꓴ ꓪꓴꓽ ꓒꓬꓹ ꓗꓷ ꓥꓳ ꓐꓯ ꓠꓬ ꓡꓰ ꓗ ꓤ ꓟꓬ ꓠꓴ ꓐꓶ ꓠ ꓝꓲ ꓗꓷ ꓠꓬ ꓡꓰ ꓗꓷ ꓡ꓿ ꓐꓶ ꓠ ꓝꓲ ꓑꓯ ꓗꓷ ꓟꓯ ꓗꓷ ꓠ ꓦꓳ ꓟ ꓪꓴꓽ ꓒꓬꓹ ꓗꓷ ꓟꓯ ꓠꓬ ꓡꓰ ꓗ ꓟꓬ ꓧꓪ ꓡꓯ ꓗꓷ ꓟꓯ ꓡꓰ ꓗ ꓧꓪ ꓟ ꓟꓽ ꓛꓲ ꓡꓰ ꓟꓽ ꓛꓲ ꓡꓰ ꓓꓴ ꓬꓲ ꓡꓳ ꓛꓸ ꓙꓳ ꓓꓴ ꓬꓲ ꓪꓰ ꓔ ꓙꓳ ꓓꓴ ꓞꓹ ꓐꓳ ꓟ ꓣꓳ ꓟꓽ ꓣꓳ ꓣꓳ ꓡꓳ꓿ ꓖꓳ ꓑꓳ ꓓꓴ ꓣꓳ ꓡꓰ ꓡꓲ ꓒꓰꓹ ꓗꓪ ꓚ ꓥ ꓟꓲ ꓣꓳ ꓔꓯ ꓠꓬ ꓞꓹ ꓐꓳ ꓒꓬꓱꓼ ꓝꓲ ꓥ꓿ ꓣꓳ ꓔꓯ ꓠꓬ ꓞꓹ ꓐꓳ ꓒꓬꓱꓼ ꓝꓲ꓿ ꓣꓳ ꓔꓯ ꓑ ꓦ ꓬꓰ ꓥ ꓟꓽ ꓐꓯ ꓔ ꓥ꓿ ꓑ ꓦ ꓧꓳꓹ ꓘꓶꓽ ꓢꓴ ꓙꓳ ꓥ꓿ ꓥ ꓑꓲꓸ ꓟ ꓧꓳꓹ ꓗ ꓠꓴ ꓠꓬ ꓟꓲ ꓠꓯ ꓐꓱ ꓗ ꓑꓲꓸ ꓬꓰ ꓥ ꓟꓽ ꓐꓯ ꓔ ꓥ꓿ ꓞꓹ ꓐꓳ ꓬꓰ ꓗ ꓑꓲꓸ ꓬꓰ ꓡꓰ ꓗ ꓛꓱꓽ ꓠꓬ ꓡ ꓗ ꓑꓲꓸ ꓕꓲ ꓟ ꓠꓴ ꓚꓬꓹ ꓟꓬꓱꓽ ꓡꓯꓼ ꓒꓯꓹ ꓒ ꓠꓷꓼ ꓗꓴ ꓜꓲ ꓖꓴ ꓬꓰ ꓢꓲ ꓕꓱ ꓞꓲ ꓟ ꓠꓴ ꓚꓬꓹ ꓟꓬꓱꓽ ꓟꓽ ꓠꓱ ꓡ ꓠꓴ ꓗ ꓑꓲꓸ ꓕꓲ ꓟ ꓳ ꓖꓳ ꓕꓯ ꓥꓪ ꓘꓳ ꓢ ꓣꓳ ꓕꓯ ꓚꓬꓹ ꓟꓬꓱꓽ ꓘꓶꓽ ꓕꓲ ꓘꓶꓽ ꓢꓳ ꓞꓹ ꓒ ꓕꓲ ꓚꓬꓹ ꓡ ꓥꓳ ꓠꓴ ꓚꓬꓹ ꓐꓴ ꓐꓯ ꓢꓳ ꓞꓹ ꓙꓰ ꓐꓯ ꓚꓬꓹ ꓟꓬꓱꓽ ꓡ ꓘꓶꓽ ꓟ ꓗ ꓑꓲꓸ ꓔꓯ ꓡꓳ ꓗ ꓑꓲꓸ ꓠꓬ ꓐꓯ ꓗ ꓗꓳ ꓠ ꓘꓳ ꓞꓹ ꓠ ꓞꓹ ꓡꓯꓼ ꓐꓯ ꓞꓹ ꓠ ꓞꓹ ꓣꓳ ꓓꓳ ꓚꓬꓹ ꓟꓬꓱꓽ ꓕꓱ ꓟ ꓗ ꓑꓲꓸ ꓡꓯ ꓠꓬꓲ ꓜꓳ ꓗꓳ ꓟ ꓕꓯ ꓡꓯ ꓥꓳ꓿ ꓮ ꓫꓵ ꓑꓳ ꓡꓯ ꓬꓲ ꓛꓱꓽ ꓠꓬ ꓥ ꓛꓱꓽ ꓠꓬ ꓮ ꓣꓳ ꓦ ꓡꓱ ꓢꓴ ꓕꓱ ꓟ ꓞꓹ ꓐꓳ ꓬꓰ ꓐꓯ ꓟ ꓗꓪ ꓕꓲ ꓧꓪ ꓧꓪ ꓣꓳ ꓠꓬ ꓗ ꓑꓲꓸ ꓬꓰ ꓙ ꓮ ꓡꓲ ꓕꓲ ꓝꓮꓲ ꓙꓰ ꓖꓴ ꓕꓲ ꓝꓮꓲ ꓐꓶꓽ ꓖꓴ ꓣꓳ ꓬꓰ ꓟ ꓛꓱꓽ ꓠꓬ ꓟ ꓣꓳ ꓦ ꓡꓱ ꓢꓴ ꓠꓬ ꓡꓰ ꓔ ꓙꓰ ꓥ ꓟꓲ ꓢꓴ ꓔꓯ ꓔ ꓠꓹ ꓛꓳꓽ ꓒꓯꓹ ꓬꓰ ꓠꓹ ꓢꓴ ꓖꓪ ꓙꓱ ꓠꓹ ꓢꓴ ꓠꓬꓲ ꓟ ꓪꓴꓽ ꓟ ꓬꓰ ꓚꓪ ꓬꓰ ꓟ ꓬꓰ ꓚꓪ꓿ ꓮ ꓡꓳ ꓖꓪ ꓖꓬ ꓐꓯ ꓝꓮꓲ ꓝꓮꓲ ꓡꓰ ꓟ ꓑꓰ ꓐꓯ ꓣꓳ ꓠꓬ ꓒꓳꓹ ꓒꓲ ꓒ ꓢ ꓡꓰ ꓬꓰ ꓥ ꓬꓲ ꓢ ꓠꓹ ꓝꓮꓲ ꓝꓮꓲ ꓕꓲ ꓗꓹ ꓥ ꓖꓳ ꓗꓹ ꓥ ꓕꓲ ꓡꓰ ꓥ ꓖꓳ ꓡꓰ ꓥ ꓥ ꓮ ꓡꓳ ꓢꓴ ꓡꓯꓸ ꓐꓶ ꓠ ꓝꓲ ꓖꓽ ꓧꓪ ꓟꓰꓽ ꓟ ꓢ ꓡ ꓐꓰ ꓘꓶ ꓙꓳ ꓖꓽ ꓧꓪ ꓠꓬꓲ ꓟ ꓥ꓿ ꓮ ꓕꓯ ꓚ ꓠꓹ ꓶ ꓣꓳ ꓠꓬ ꓬꓰ ꓟꓽ ꓓ ꓟ ꓐꓯ ꓟꓽ ꓛꓵ ꓬꓰ ꓓꓻ ꓟ ꓟꓶ ꓖꓽ ꓧꓪ ꓐꓯ ꓥ ꓟꓽ ꓥ꓿ ꓒ ꓕꓽ ꓠꓽ ꓬꓲ ꓚꓪ ꓟꓲ ꓟꓲ ꓐꓯ ꓘꓹ ꓬꓰ ꓣꓳ ꓦ ꓡꓱ ꓢꓴ ꓒ ꓑꓰ ꓟꓬ ꓪꓴꓽ ꓡ ꓟꓳ ꓡ ꓚꓱꓹ ꓟ ꓟꓲ ꓞꓲꓼ ꓞꓲꓼ ꓬꓰ ꓟꓸ ꓶ꓾ ꓪꓽ ꓡꓯꓽ ꓘꓳ ꓟ ꓟꓲ ꓞꓲꓼ ꓞꓲꓼ ꓬꓰ ꓟꓸ ꓶ꓿ ꓕꓲ ꓬꓰ ꓕꓯ ꓠꓬ ꓣꓳ ꓔ ꓚ ꓠꓹ ꓔ ꓚ ꓟꓽ ꓠ ꓑꓰ ꓑꓰ ꓕꓲ ꓑꓳ ꓬꓰ ꓡꓰ ꓗꓷ ꓝꓲ ꓓꓯ ꓛꓵꓽ ꓠꓴ ꓦ ꓡꓱ ꓟꓽ ꓦ ꓡꓱ ꓕꓲ ꓬꓰ ꓡꓰ ꓘꓹ ꓓ ꓶ ꓢꓴ ꓠꓬꓲ ꓠꓴ ꓠꓬ ꓛꓬ ꓟꓵ ꓙꓬ ꓥꓪ ꓕꓽ ꓬꓲ ꓗ ꓑ ꓛꓲ ꓠꓬꓲ ꓶ ꓟ ꓮ ꓕꓲ ꓬꓰ ꓣꓳ ꓛꓳ ꓒꓯꓹ ꓬꓰ ꓟꓽ ꓠ ꓥ꓾ ꓞꓽ ꓐꓳ ꓬꓰ ꓟꓽ ꓠ ꓥ꓿ ꓞꓽ ꓐꓳ ꓣꓳ ꓟ ꓖꓶ ꓛꓵꓽ ꓕꓲ ꓦꓪ ꓟ ꓧꓳꓽ ꓡꓰ ꓕꓲ ꓦꓪ ꓟ ꓬꓰ ꓪ ꓦꓪ ꓟ ꓔꓯ ꓑꓳ ꓬꓲ ꓘꓽ ꓐꓯ ꓘꓹ ꓕꓳ ꓕꓲ ꓗꓲ ꓡꓳ ꓞꓲ ꓟ ꓖꓴ ꓗꓷ ꓬꓲ ꓘꓽ ꓓ ꓘꓹ ꓟ ꓓ꓿ ꓮꓽ ꓟꓬꓹ ꓧꓪ ꓕꓯ ꓣꓳ ꓦ ꓡꓱ ꓢꓴ ꓠꓬ ꓕꓲ ꓗ ꓣꓳ ꓠꓬꓲ ꓟ ꓡꓱ ꓟꓬ ꓡꓯ ꓑꓯ ꓕꓲ ꓑꓳ ꓕꓲ ꓗꓲ ꓡꓳ ꓞꓲ ꓟ ꓕꓽ ꓖꓴ ꓗꓷ ꓦꓴ ꓕꓽ ꓳ ꓙꓲ ꓟ ꓠꓬ ꓘꓹ ꓫꓵ ꓫꓵ ꓤ ꓠꓯ ꓠꓴ ꓟꓽ ꓓꓳ ꓡ꓿ ꓮ ꓤ ꓕꓱ ꓶꓼ ꓓꓳ ꓫꓴꓹ ꓓꓳ ꓮꓽ ꓟꓬꓹ ꓟꓵꓽ ꓗꓪ ꓟꓶ ꓢꓲ ꓠꓬ ꓶꓼ ꓓꓳ ꓫꓴꓹ ꓓꓳ ꓟꓬꓱꓽ ꓬꓰ ꓢꓴ ꓠꓬ ꓒ ꓕ ꓠꓽ ꓬꓰ ꓪ꓾ ꓜꓲꓽ ꓤ ꓚꓳ ꓟ ꓒ ꓕ ꓠꓽ ꓬꓰ ꓪ꓿ ꓣꓳ ꓦ ꓡꓱ ꓢꓴ ꓐꓴ ꓠꓬ ꓕꓲ ꓧꓪꓹ ꓧꓪ ꓕꓲ ꓗ ꓣꓳ ꓘꓳ ꓣꓴ ꓞꓳ ꓟꓬꓽ ꓖꓴ ꓗꓪ ꓣꓳ ꓗꓹ ꓘꓳ ꓟ ꓗꓪ ꓠꓬ ꓟꓸ ꓟꓲ ꓝꓸ ꓕꓯ ꓑꓶꓸ ꓑꓶꓸ ꓓꓻ ꓓꓻ ꓡꓰ ꓬꓰ ꓠꓸ ꓡꓯ ꓥ꓿ ꓬꓲ ꓡ ꓟꓸ ꓒ ꓓꓽ ꓟ ꓘꓴ ꓚꓰ ꓥ꓿ ꓬꓲ ꓔꓯ ꓠꓬ ꓬꓲ ꓟꓲ ꓓꓳꓽ ꓐꓯ ꓚꓰ ꓖꓳ ꓡꓱ ꓥ ꓟꓲ ꓣꓳ ꓶꓼ ꓓꓳ ꓫꓴꓹ ꓓꓳ ꓟꓬꓱꓽ ꓬꓰ ꓕꓯ ꓣꓳ ꓧꓶꓽ ꓟꓬ ꓖꓬ ꓕꓯ ꓟꓸ ꓒ ꓡꓰ ꓕꓽ ꓘꓴ ꓧꓳ꓾ ꓟꓸ ꓒ ꓡꓰ ꓕꓽ ꓘꓴ ꓧꓳ꓿ ꓥꓪ ꓠꓻ ꓡꓯꓸ ꓠ ꓠꓬ ꓢꓲ ꓒꓽ ꓬꓰ-ꓢꓴ ꓪꓽ ꓘꓴ ꓕꓯ ꓟꓬ ꓢꓲꓽ ꓑꓲꓸ ꓪꓽ ꓘꓴ꓾ ꓟꓬ ꓢꓲꓽ ꓒꓴ ꓪꓽ ꓘꓴ꓿ ꓮ ꓟ ꓢꓲ ꓮ ꓟꓶ ꓮ ꓡꓲ ꓔ ꓖꓬ ꓮꓽ ꓙꓵ ꓢꓴ ꓟꓬ ꓢꓲꓽ ꓟꓲ ꓪꓽ ꓘꓴ ꓥ ꓐꓯ ꓔꓯ ꓘꓴ ꓒꓴ ꓓ ꓪ꓿ ꓕꓲ ꓪ ꓞꓳ ꓪꓽ ꓘꓴ ꓕꓯ ꓤ ꓠꓱ ꓕꓲ ꓪ ꓟꓸ ꓒ ꓖꓳ ꓪ ꓟꓬ ꓢꓲ ꓟꓽ ꓑꓲꓸ ꓑꓲꓸ ꓘꓴ ꓙꓳ ꓠꓴ ꓖꓶ ꓟꓽ ꓑꓲꓸ ꓥ꓿ ꓠꓴ ꓟꓽ ꓑꓲꓸ ꓧꓪ ꓥꓪ ꓟꓳꓻ ꓠꓽ꓿ ꓮ ꓣꓳ ꓬꓲ ꓟ ꓬꓰ ꓢꓴ ꓡꓰ ꓕꓯ ꓠꓬ ꓬꓲ ꓡꓲꓽ ꓒꓬꓱꓼ ꓡ꓾ ꓬꓲ ꓫꓱꓹ ꓒꓬꓱꓼ ꓡ꓾ ꓬꓲ ꓫꓱꓹ ꓟ ꓬꓲ ꓡꓲꓽ ꓒꓬꓱꓼ ꓡ ꓪ ꓫꓵ꓿ ꓖꓳ ꓑꓳ ꓓꓳ ꓣꓳ ꓢꓴ ꓔ ꓟ ꓮ ꓡꓲ ꓗꓪ ꓛꓲ ꓥ ꓟꓲ ꓕꓲ ꓡꓰ ꓔꓯꓹ ꓢꓲ ꓖꓬ ꓕꓯ ꓠꓬ ꓬꓲ ꓠꓸ ꓠꓴ ꓐꓯ꓿ ꓣꓳ ꓡꓯꓸ ꓧꓳ ꓡꓯ ꓢꓴ ꓡꓯꓸ ꓧꓳ ꓡꓯ꓿ ꓥꓪ ꓧꓶ ꓬꓲ ꓪꓴꓸ ꓕꓯ ꓠꓬ ꓥꓪ ꓧꓶ ꓫꓵꓸ ꓡꓰ ꓥꓳ꓿ ꓧꓶ ꓟꓯꓸ ꓑꓰꓹ ꓕꓯ ꓥꓪ ꓠꓴ ꓛꓳꓽ ꓒꓯꓹ ꓠꓴ ꓐꓴ ꓤ ꓟꓲ ꓬꓲ ꓙ ꓢꓴ ꓬꓰ ꓡꓰ ꓐꓯ꓿ ꓑ ꓔꓶ ꓕꓴ ꓪꓴ ꓥ ꓡ ꓠꓽ ꓦ ꓓꓽ ꓟ ꓫꓵ ꓡ ꓞꓳ ꓖꓪ ꓚ ꓖꓳ꓿ ꓬꓲ ꓕꓲ ꓠꓬ ꓣꓳ ꓔꓯ ꓚꓰꓼ ꓢꓴ ꓔꓯ ꓮꓽ ꓘꓶꓸ ꓫꓸ ꓟꓳ꓿ ꓠꓲꓹ ꓟꓲ ꓣꓳ ꓕꓲ ꓟꓳꓼ ꓧꓪ ꓟ ꓬꓲ ꓫꓵꓽ ꓬꓲ ꓙ ꓕꓲ ꓐꓯ ꓟ ꓮ ꓣꓳ ꓠꓬ ꓮ ꓕꓲ ꓟ ꓪꓽ ꓘꓴ ꓥ ꓡꓯ ꓟꓽ ꓑꓰꓽ ꓡꓯ ꓟꓬ ꓢꓲꓽ ꓚꓴ ꓑꓲꓸ ꓩꓴ ꓟ ꓕꓲ ꓐꓯ ꓪ ꓠꓽ ꓥ꓿ ꓖꓳ ꓡꓱ ꓥ ꓟꓲ ꓠꓴ ꓟꓬ ꓢꓲꓽ ꓑꓲꓸ ꓪꓽ ꓘꓴ ꓒ ꓐꓯ ꓕꓯ ꓮ ꓕꓽ ꓞꓳ ꓓꓳ ꓬꓰ ꓕꓯ ꓠꓴ ꓗꓸ ꓠꓯ ꓬꓲ ꓜꓴꓻ ꓓꓽ ꓟ ꓖꓼ ꓡ ꓙꓳ꓿ ꓕꓲ ꓕꓱ ꓙꓳ ꓕꓯ ꓣꓳ-ꓟ ꓘꓴ ꓣꓴ ꓞꓳ ꓔꓯ ꓘꓶꓸ ꓘꓶꓸ ꓕꓯ ꓦꓲ ꓗꓪ ꓦ ꓡꓱ ꓢꓴ ꓟꓳꓼ ꓧꓪ ꓕꓯ ꓠꓴ ꓦ ꓡꓱ ꓟꓽ ꓦ ꓡꓱ ꓐꓯ ꓟ ꓡꓲ ꓢꓷꓸ ꓟ ꓡꓲ ꓬꓰ ꓐꓯ ꓬꓰ ꓟꓲ ꓛꓬ ꓪ ꓕꓲ ꓧꓶꓽ ꓙꓳ꓿ ꓕꓲ ꓪꓽ ꓟ ꓕꓲ ꓧꓶꓽ꓾ ꓕꓲ ꓪꓽ ꓟ ꓕꓲ ꓧꓶꓽ꓿ ꓬꓲ ꓕꓲ ꓧꓶꓽ ꓟꓲ ꓠꓬ ꓠꓴ ꓡꓰ ꓦ ꓡꓱ ꓢꓴ ꓥꓪ ꓡꓰ ꓦ ꓡꓱ ꓢꓴ꓿ ꓖꓳ ꓐꓳ ꓓꓳ ꓟꓬ ꓧꓪ ꓕꓯ ꓕꓱ ꓡꓱ ꓐꓯ ꓡꓯꓼ ꓐꓳ ꓔꓶꓸ ꓓꓴ ꓕꓱ ꓟ ꓘꓴ ꓜꓲ ꓞꓳ ꓪꓰ ꓐꓬꓱꓽ ꓕꓱ ꓟꓽ ꓗꓷ ꓕꓯ ꓦꓲ ꓗꓪ ꓖꓳ ꓕꓯ ꓦꓲ ꓙꓳ ꓙꓰ꓿ ꓡꓯꓼ ꓐꓳ ꓔꓶꓸ ꓓꓴ ꓘꓴ ꓜꓲ ꓞꓳ ꓕꓱ ꓡꓱ ꓟꓽ ꓗꓷ ꓕꓯ ꓖꓳ ꓕꓯ ꓦꓲ ꓗꓪ ꓦ ꓡꓱ ꓢꓴ ꓪꓰ ꓐꓬꓱꓽ ꓠꓬ ꓮꓸ ꓫꓵ ꓪꓽ ꓮꓸ ꓫꓵ ꓥ ꓐꓯ ꓥꓪ ꓐꓬꓱꓽ ꓥ ꓙꓳ꓿ ꓮꓽ ꓞꓳ ꓥꓪ ꓐꓬꓱꓽ ꓟ ꓕꓱ ꓪ ꓚꓳ ꓡ ꓪ ꓫꓵ ꓕꓯ ꓕꓯ ꓟ ꓚꓳ ꓮ ꓕꓲ ꓫꓬꓼ ꓦꓲ ꓗꓳ ꓚꓳ ꓥ ꓐꓰ ꓫꓵꓽ ꓦ ꓡꓱ ꓢꓴ ꓠꓴ ꓥꓪ ꓛꓳꓺ ꓧꓳ ꓠ ꓠꓴ ꓥꓪ ꓟꓳꓻ ꓧꓪ ꓕꓯ ꓦ ꓡꓱ ꓢꓴ ꓥ ꓟꓽ ꓥ ꓢꓷꓸ ꓧꓳ ꓠ ꓕꓱ ꓡꓱ ꓬꓰ ꓙꓳ꓿ ꓥꓪ ꓟ ꓕꓲ ꓡꓰ ꓟꓶ ꓟ ꓦꓬꓼ ꓠꓬꓲ ꓗꓪ ꓣꓳ ꓖꓬ ꓟ ꓠꓴ ꓲ-ꓢ-ꓡ ꓟꓵꓽ ꓖꓬ ꓐꓯ ꓠꓴ ꓡꓰ ꓬꓰ꓾ ꓠꓴ ꓡꓰ ꓬꓰ꓿ ꓠꓴ ꓕꓲ ꓡꓳ ꓒꓬꓱ ꓗꓳꓸ ꓡꓳ ꓒꓬꓱ ꓞꓲ ꓙ ꓧꓳ ꓠꓲꓹ ꓫꓵ ꓟꓲ ꓠꓴ ꓤ ꓟꓳ ꓪ꓿ ꓠꓴ ꓟꓽ ꓤ ꓟꓳ ꓪ ꓗꓪ ꓟꓽ ꓑꓰ ꓕꓯ ꓠꓴ ꓗꓷ ꓝꓲ ꓓꓶꓽ꓿ ꓣꓳ ꓡꓲ ꓒꓲ ꓘꓴ ꓠꓯꓸ ꓗꓪ ꓓꓵꓽ ꓬꓰ ꓕꓯ ꓮ ꓡꓲ ꓬꓰ ꓦꓲ ꓠꓬꓲ ꓶꓼ ꓓꓳ ꓫꓱꓹ ꓓꓳ ꓕꓱ ꓟ ꓓꓵꓽ ꓬꓰ ꓠꓹ ꓟ ꓣꓳ ꓟꓬꓱꓽ ꓥ ꓟꓽ ꓥ꓿ ꓬꓲ ꓫꓵ ꓟ ꓫꓵ ꓣꓳ ꓑꓷ ꓫꓵ ꓔꓯ ꓧꓪ ꓡ ꓟ ꓠꓬ ꓥꓪ ꓧꓪ ꓫꓵ ꓡ ꓥꓳ ꓐꓯ ꓙꓬ ꓠꓴ꓿ ꓬꓲ ꓪꓴꓸ ꓟ ꓟ ꓟꓳꓻ ꓡꓰ ꓕꓯ ꓟꓳꓻ ꓡꓰ ꓟꓽ ꓛꓬ ꓥꓪ ꓔꓯ ꓕꓲ ꓔꓳ ꓗꓷ ꓝꓲ ꓠꓯ ꓚꓬ ꓡ ꓐꓯ ꓕꓯ ꓓꓻ ꓙꓬ ꓠꓴ꓿ ꓣꓳ ꓠꓬ ꓐ ꓡ ꓟ ꓗꓪ ꓠꓬ ꓞꓲ ꓠꓬ ꓘꓶꓸ ꓟꓶ ꓡꓰ ꓠꓹ ꓟ ꓛꓳꓽ ꓒꓯꓹ ꓪ ꓬꓰ ꓡꓰ ꓠꓹ ꓟ ꓬꓰ ꓚꓬ ꓟꓽ ꓬꓰ ꓚꓬ꓿ ꓣꓳ ꓠꓲꓹ ꓟ ꓘꓴꓽ ꓪꓽ ꓘꓴ ꓠꓬꓲ ꓪꓴ-ꓢ ꓠꓲꓹ ꓟꓲ ꓠꓬ ꓠꓴ ꓥꓪ ꓔꓯ ꓧꓳꓹ ꓟꓳ ꓦꓲ ꓠꓬꓲ ꓕꓲ ꓪꓽ ꓟꓳꓻ ꓧꓳ ꓡ ꓚꓰ꓿ ꓟꓳꓻ ꓧꓳ ꓡꓯ ꓕꓯ ꓠꓬ ꓙ ꓡꓯꓽ ꓘꓳ ꓠꓹ ꓟ ꓑꓳꓹ ꓪ ꓛꓱꓽ ꓧꓳ ꓠ ꓪ ꓡꓰ ꓚꓰ꓿ ꓛꓱꓽ ꓧꓳ ꓟ ꓘꓴ ꓔꓯ ꓗꓪ ꓠꓬ ꓡꓲ ꓥ ꓟꓲ ꓠꓴ ꓶꓼ ꓓꓳ ꓫꓱꓹ ꓓꓳ ꓟ ꓬꓲ ꓫꓵꓸ ꓕꓲ ꓫꓵꓸ ꓪ ꓫꓵꓸ ꓡꓰ ꓚꓰ꓿ ꓕꓲ ꓓꓵꓽ ꓙꓽ ꓚꓪ ꓟꓽ ꓓꓵꓽ ꓙꓽ ꓚꓪ꓿ ꓥ ꓠꓬ ꓟꓳꓻ ꓧꓳ ꓟ ꓬꓲ ꓡꓯꓼ ꓑꓱꓹ ꓧꓳꓽ ꓦꓲ ꓡꓱꓼ ꓧꓳ ꓟ ꓡꓰ ꓓꓵꓽ ꓙꓽ ꓠꓴ꓿ ꓮ ꓕꓲ ꓬꓰ ꓟꓯꓼ ꓣꓳ ꓬꓲ ꓔꓯ ꓪꓽ ꓘꓶꓸ ꓖꓶ ꓠꓴ ꓐꓯ꓾ ꓪꓽ ꓘꓶꓸ ꓖꓶ꓿ ꓡ ꓞꓳ ꓕꓲ ꓪꓽ ꓦ ꓡꓱ ꓡ ꓠꓹ ꓟ ꓣꓳ ꓔꓯ ꓓꓻ꓾ ꓪꓴ-ꓢ ꓔꓯ ꓓꓻ꓾ ꓪꓴ-ꓢ ꓔꓯ ꓓꓻ꓿ ꓠꓴ ꓣꓳ ꓓꓵꓽ ꓙꓽ ꓠꓬ ꓣꓳ ꓐꓯ ꓙ ꓙꓳ ꓧꓪ ꓬꓲ ꓦ ꓡꓱ ꓡ ꓐꓯ ꓔꓬ ꓥꓳ꓿ ꓟꓽ ꓥ ꓟ꓿ ꓣꓳ ꓐꓯ ꓙ ꓗꓪ ꓐꓰ ꓟꓽ ꓥ꓿ ꓝꓲ ꓓꓴ ꓒꓳ-ꓡꓳ ꓘꓳ-ꓡꓲ-ꓕꓴ ꓡ ꓞꓳ ꓔꓯ ꓡꓰ ꓐꓯ ꓥꓪ ꓠꓴ ꓪꓽ ꓚꓬꓹ ꓗꓪ ꓡ ꓡꓯ ꓥꓪ ꓠꓽ ꓛꓱꓽ ꓠꓬꓲ ꓕꓲ ꓕꓽ ꓐꓯ ꓟꓽ ꓥ ꓬꓰ꓿ ꓙꓳ ꓠꓬꓲ ꓛꓱꓽ ꓠꓬꓲ ꓑꓳ ꓧꓪ ꓶ ꓛꓱꓽ ꓟꓽ ꓗꓴꓸ ꓙꓳ꓿ ꓐꓯ ꓙ ꓘꓶ ꓟꓽ ꓙꓳ꓿ ꓖꓳ ꓡꓱ ꓥ ꓟꓲ ꓘꓳ-ꓡꓲ-ꓕꓴ ꓡ ꓞꓳ ꓦ ꓡꓱ ꓡ ꓟ ꓮꓸ ꓫꓵ ꓐꓴ ꓓꓴ ꓦ ꓡꓱ ꓡ꓿ ꓛꓳꓽ ꓒꓯꓹ ꓬꓲ ꓪꓽ ꓪꓴ-ꓢ ꓫꓬꓼ ꓪꓽ ꓗꓪ ꓐꓰ꓾ ꓥ ꓪꓴ-ꓢ ꓫꓬꓼ ꓪꓽ ꓗꓪ ꓐꓰ꓾ ꓮ-ꓕꓯ-ꓠ ꓐꓯ ꓟ ꓗꓪ ꓛꓲ ꓕꓽ꓾ ꓦꓲ-ꓡꓲ-ꓟꓵ ꓮ-ꓕꓯ-ꓠ ꓐꓯ ꓟ ꓗꓪ ꓛꓲ ꓕꓽ꓾ ꓝꓲ ꓓꓴ ꓒꓳ-ꓡꓳ ꓠꓬ ꓡꓲ ꓬꓰ ꓓꓴ ꓥ ꓬꓲ ꓟꓽ ꓢꓷ꓾ ꓬꓲ ꓩ ꓧꓪ ꓟꓽ ꓟꓶ꓾ ꓠꓽ ꓗꓷ ꓡꓰ ꓝꓳꓺ ꓟꓽ ꓗꓷ ꓡꓰ ꓝꓳꓺ꓿ ꓝꓮꓲ ꓢꓲ ꓕꓲ ꓟ ꓒ ꓓꓵꓽ ꓬꓰ ꓕꓯ ꓡꓰ ꓩ ꓓꓵꓽ ꓬꓰ ꓕꓯ ꓥ ꓟꓽ ꓢꓷ ꓢꓷ ꓗꓷ ꓡꓰ ꓟꓽ ꓗꓷ ꓡꓰ ꓝꓳꓺ꓿ ꓗꓷ ꓡꓰ ꓝꓳꓺ ꓡꓳ ꓥ꓿ ꓥꓪ ꓕꓲ ꓧꓪ ꓙꓳ꓾ ꓕꓲ ꓧꓪ ꓟꓽ ꓑꓰ ꓞꓳ꓾ ꓬꓲ ꓪꓴꓸ ꓕꓲ ꓧꓪ ꓙꓰ ꓥꓳ꓿ ꓡꓲ ꓫꓵ ꓬꓰ ꓖꓳ ꓚꓬꓴ ꓖꓳ꓾ ꓡꓲ ꓫꓵ ꓬꓰ ꓪꓴꓸ ꓔ ꓖꓳ ꓙꓰ ꓥꓳ꓿ ꓬꓲ ꓠꓬ ꓔꓲ ꓢꓷꓸ ꓔꓯ ꓟꓸ ꓒ ꓡꓲ ꓫꓵ ꓬꓰ ꓥꓳ ꓟꓯꓸ ꓤ ꓖꓳ ꓡꓯꓸ ꓕꓱ ꓟ ꓠꓴ ꓟꓵꓽ ꓖ ꓤ ꓔꓳ ꓦꓴ ꓟ꓿ ꓖꓼ ꓧꓶ ꓬꓲ ꓠꓬ ꓐꓽ ꓧꓶ ꓕꓲ ꓚꓬꓹ ꓡꓯ ꓬꓲ ꓐꓯ ꓡ ꓦꓴ ꓟ ꓬꓰ ꓡꓲ ꓦꓲ ꓟ ꓢꓷ ꓥꓪ ꓟꓯꓸ ꓡꓯꓸ ꓓꓵꓽ ꓙꓳ ꓟ ꓢꓷ ꓖꓪ ꓢ ꓡ ꓕꓲ ꓟ ꓙꓳ ꓔꓲ ꓡꓰ ꓮ ꓡꓲ ꓐꓯ ꓪꓽ ꓙꓲ ꓚꓲ ꓖꓴ ꓡꓰ ꓗꓸ ꓬꓰ ꓠꓽ ꓛꓲ ꓓꓰ ꓟ ꓫꓱ ꓥꓳ ꓠꓯ ꓦꓬꓼ ꓓꓴ ꓥ ꓓꓴ ꓥ ꓟ ꓢꓲ ꓡꓰ ꓥ ꓓ ꓖꓴ꓿ ꓮ ꓔꓯ ꓐꓯ ꓕꓲ ꓪꓽ ꓡ ꓐꓱ ꓥꓳ꓿ ꓥꓪ ꓠꓯꓸ ꓢꓷꓸ ꓡꓯ ꓐꓯ ꓡꓳ꓿ ꓕꓲ ꓧꓪ ꓠꓬ ꓜꓳꓽ ꓡꓰ ꓐꓯ ꓧꓪ ꓥꓪ ꓢꓲ ꓳ ꓧꓪ ꓠꓯꓸ ꓮ ꓣꓳ ꓡ ꓟꓳ ꓧꓪ ꓥꓪ ꓝꓲ ꓟꓶ ꓡꓯ꓾ ꓥꓪ ꓠꓯꓸ ꓝꓲ ꓟꓶ ꓠꓴ ꓠꓴ ꓑ ꓟꓸ ꓓꓯ ꓚ ꓠꓴ ꓕꓲ ꓪꓽ ꓟ ꓥ ꓥ ꓥꓳ ꓥꓳ ꓐꓯ ꓪ꓿ ꓮ ꓕꓲ ꓥꓪ ꓢꓲ ꓬꓰ ꓠꓴ ꓠꓬ ꓙ ꓥ ꓐꓯ ꓪ ꓥꓪ ꓕꓲ ꓑꓳ ꓕꓲ ꓬꓲ ꓠꓬ ꓘꓳ ꓓꓵ ꓪ꓿ ꓮ ꓕꓲ ꓪꓽ ꓟ ꓡꓰ ꓥ ꓟꓳꓻ ꓟꓶ ꓒ ꓥ ꓬꓲ ꓙꓳ ꓕꓲ ꓕꓲ ꓝꓮꓲ ꓡꓳ ꓗꓪ ꓗꓪ ꓫꓵ ꓢꓴ ꓬꓲ ꓟꓳꓻ ꓟꓶ ꓒ ꓮ ꓣꓳ ꓬꓰ ꓧꓪ ꓬꓰ ꓟ ꓥ ꓬꓲ ꓣꓳ ꓧꓪ ꓬꓰ ꓬꓲ ꓮ ꓣꓳ ꓬꓰ ꓕꓲ ꓑꓳ ꓬꓰ ꓕꓲ ꓐꓯ ꓡ ꓬꓰ ꓬꓰ ꓧꓳꓽ ꓧꓳ ꓓꓵ ꓣꓳ ꓬꓲ ꓦꓬ ꓜꓻ ꓧꓶ ꓗꓪ ꓫꓬꓹ ꓜꓽ ꓑꓳ ꓕꓳ ꓞꓲ ꓡꓱ ꓡꓯꓼ ꓡꓱ ꓢꓴ ꓒꓬꓼ ꓬꓲ ꓔ ꓖꓴ ꓗꓪ ꓬꓲ ꓦꓬ ꓥꓳ꓿ ꓟꓳꓻ ꓐꓳ ꓐꓳ ꓦꓬ ꓠꓱꓸ ꓐꓯ ꓢꓴ ꓦꓬ ꓙꓬ ꓐꓯ ꓬꓲ ꓡꓳꓸ ꓓꓴ ꓙꓳ ꓬꓰ ꓥ꓿ ꓬꓲ ꓦꓬ ꓓꓵꓽ ꓬꓰ ꓐꓯ ꓧꓳꓽ ꓡꓰ ꓟꓴ ꓧꓳꓽ ꓡꓰ ꓧꓳꓽ ꓡꓰ ꓬꓲ ꓧꓶ ꓧꓳꓽ ꓡꓰ ꓣꓳ ꓧꓶ ꓧꓳꓽ ꓡꓰ꓿ ꓮ ꓕꓲ ꓦꓬ ꓟ ꓡꓳꓸ ꓠꓹ ꓧꓶ ꓞꓹ ꓟ ꓥ ꓞꓲ ꓡꓱ ꓡꓯꓼ ꓡꓱ ꓬꓰ ꓜꓽ ꓟ ꓬꓲ ꓦꓬ ꓜꓽ ꓪꓴ-ꓢ ꓓꓽ ꓗꓷ ꓫ ꓟꓳ꓿ ꓪꓴ-ꓢ ꓬꓲ ꓐ ꓡ ꓟ ꓐ ꓡ ꓐ ꓡ ꓟ ꓐ ꓡ ꓐ ꓡ ꓥꓳ꓿ ꓖꓳ ꓡꓯ ꓥ ꓟꓲ ꓣꓳ ꓠꓬ ꓮꓸ ꓫꓵ ꓕꓯ ꓖꓼ ꓠ ꓔ ꓡꓲ ꓡꓲ ꓒꓲ ꓔꓯ ꓡꓲ ꓡꓲ ꓢꓴ ꓮꓸ ꓫꓵ ꓡꓲ ꓙꓳ꓿ ꓬꓲ ꓪꓴꓸ ꓮꓸ ꓫꓵ ꓟ ꓢꓷꓸ ꓥꓳ ꓐꓯ ꓡꓲ ꓢꓴ ꓮ ꓒ ꓟꓳꓻ ꓧꓳ ꓟꓯ ꓬꓲ ꓫꓵꓽ ꓟ ꓚ ꓧꓳ꓿ ꓠꓴ ꓮꓸ ꓫꓵ ꓫꓵ ꓥ꓾ ꓠꓴ ꓥꓪꓸ ꓒ ꓥ꓾ ꓮꓸ ꓫꓵ ꓒ ꓥ꓿ ꓡꓲ ꓢꓴ ꓠꓬ ꓥ ꓥꓳ ꓐꓯ ꓠꓬ ꓕꓲ ꓖ ꓟ ꓥ ꓠꓬ ꓕꓲ ꓖ ꓠꓬ ꓕꓲ ꓡꓰ ꓥꓳ ꓠꓴ꓾ ꓠꓴ ꓚ ꓠꓬꓲ ꓛꓳ꓿ ꓬꓲ ꓥꓪꓸ ꓒ ꓐꓯ ꓖꓶ ꓳ ꓫꓵꓽ ꓧꓪ ꓥꓳ ꓠꓯ ꓐꓯ ꓥꓳ ꓠꓯ ꓠꓴ꓿ ꓳ ꓟꓲ ꓚ ꓠꓽ ꓟꓯ ꓥꓪ ꓫꓵꓽ ꓥꓪ ꓧꓪ ꓡꓰ ꓥꓳ꓿ ꓧꓶꓽ ꓟꓯꓹ ꓛꓲ ꓶ ꓣꓳ ꓫꓵꓽ ꓣꓳ ꓧꓪ ꓡꓰ ꓥꓳ꓿ ꓡ ꓞꓳ ꓕꓲ ꓐꓱ ꓬꓰ ꓕꓲ ꓙꓳ ꓡꓯ꓾ ꓮꓽ ꓣꓳ ꓚꓳꓽ ꓟꓽ ꓥ ꓟꓯꓸ ꓫꓵꓽ ꓟꓽ ꓥ ꓐꓯ ꓢꓪꓸ ꓡꓯ꓿ ꓟꓽ ꓥ ꓮꓽ ꓣꓳ ꓦ ꓡꓱ ꓢꓴ ꓟꓯꓸ ꓠꓴ ꓫꓵꓽ ꓚꓳꓽ ꓬꓲ ꓧꓹ ꓕꓯ ꓐꓯ ꓘꓰ ꓬꓲ ꓐꓯ ꓓꓳ ꓡꓳ ꓟꓯꓸ ꓫꓵꓽ ꓧꓪ ꓣꓱꓽ ꓓꓵꓽ ꓬꓰ ꓠꓴ꓿ ꓮ ꓔꓯ ꓕꓽ ꓦꓴ ꓠꓬ ꓚ ꓠꓴ ꓫꓵꓽ ꓧꓪ ꓟꓲ ꓣꓱꓽ ꓓꓵꓽ ꓬꓰ꓿ ꓒ ꓣꓱꓽ ꓓꓳ ꓡꓳ ꓟꓯꓸ ꓟꓲ ꓖꓼ ꓓꓵꓽ ꓬꓰ ꓦꓬ꓿ ꓬꓲ ꓧꓹ ꓫꓵꓽ ꓚꓰ ꓥꓪ ꓠꓴ ꓗꓸ ꓡ ꓟꓵ ꓖꓶ ꓕꓲ ꓪꓴ ꓠꓽ ꓕꓲ ꓡꓯꓸ ꓦ ꓡꓱ ꓢꓴ ꓥꓪ ꓖꓳ ꓡꓱ ꓥ ꓟꓲ ꓣꓳ ꓫꓵꓽ ꓚ ꓧꓪ ꓟ ꓥ꓿ ꓗꓸ ꓡ ꓟꓵ ꓖꓶ ꓥꓪ ꓠꓴ ꓫꓵꓽ ꓧꓪ ꓐꓯ ꓗꓴ ꓟ ꓓ ꓕꓲ ꓝꓮꓲ ꓡꓳ ꓥꓪ ꓒꓬꓽ ꓥꓳ꓿ ꓳ ꓡ ꓕꓯ ꓑꓯ ꓠꓴ ꓡ ꓡꓳ ꓧꓪ ꓟꓯ ꓖꓴ ꓟ ꓓ ꓡ꓿ ꓫꓵꓽ ꓧꓪ ꓤꓶꓻ ꓔ ꓟ ꓑꓶꓸ ꓓꓴ ꓣꓳ ꓡꓲ ꓒꓲ ꓕꓱ ꓟ ꓠꓬ ꓬꓰ ꓚꓬ ꓟ ꓬꓰ ꓚꓬ꓾ ꓬꓰ ꓠꓬ ꓬꓰ ꓚꓬ ꓥꓳ꓿ ꓖꓳ ꓡꓱ ꓥ ꓟꓲ ꓕꓲ ꓞꓲꓼ ꓕꓲ ꓑ ꓥ ꓟ ꓥ ꓟꓽ ꓥ꓿ ꓮ ꓟꓶ ꓢ ꓣꓳ ꓡꓲ ꓢꓴ ꓡꓲ ꓒꓲ ꓕꓱ ꓟ ꓡꓰ ꓗꓷ ꓡꓳ꓿ ꓠꓲꓹ ꓟꓲ ꓕꓲ ꓠꓬꓲ ꓑꓰ ꓡ ꓕꓯ ꓒꓲ ꓡꓲ ꓚꓬꓳ꓿ ꓖꓳ ꓑꓶꓸ ꓓꓴ ꓡꓲ ꓒꓲ ꓕꓱ ꓟ ꓔꓯ ꓫꓬꓹ ꓔꓱꓹ ꓟ ꓖꓶ ꓙꓲ ꓖꓴ ꓙꓳ ꓟꓽ ꓙꓳ꓿ ꓮ ꓟꓶ ꓟꓽ ꓞꓲ ꓟꓵꓽ ꓪ ꓡꓴꓽ ꓟꓲꓽ ꓟꓵꓽ ꓪ ꓡꓲ ꓒꓲ ꓔꓯ ꓫꓬꓹ ꓔꓱꓹ ꓢꓴ ꓟꓽ ꓫꓬꓹ ꓔꓱꓹ ꓙ꓿ ꓡꓲ ꓒꓲ ꓕꓱ ꓟ ꓧꓳꓽ ꓢꓴ ꓡꓴꓽ ꓟꓲꓽ ꓟꓵꓽ ꓢꓴ ꓠꓬ ꓟꓸ ꓒ ꓟꓸ ꓟ ꓧꓳꓽ ꓙ꓿ ꓖꓪ ꓧꓳꓽ ꓘꓰ ꓢꓴ ꓟꓸ ꓒ ꓟꓸ ꓒ ꓬꓲ ꓚ ꓖꓴ ꓥꓳ ꓠꓴ꓿ ꓮ ꓟꓶ ꓧꓶꓽ ꓟꓵꓽ ꓪ ꓠꓬ ꓡꓲ ꓒꓲ ꓮ ꓘꓶꓸ ꓑꓲꓽ ꓡꓰꓳ꓿ ꓡꓴꓽ ꓟꓲꓽ ꓟꓵꓽ ꓢꓴ ꓑꓮꓲ ꓙꓰ ꓦꓲ ꓧꓶꓽ ꓟꓵꓽ ꓢꓴ ꓡꓯ ꓡꓲ ꓒꓲ ꓟ ꓐꓯ ꓟꓸ ꓶ ꓛꓬ꓿ ꓖꓼ ꓓꓯ ꓡꓲ ꓒꓲ ꓕꓱ ꓟ ꓘꓴꓽ ꓠꓯꓸꓼ ꓗꓪ ꓣꓳ ꓪꓴ-ꓢ ꓤ ꓠꓱ ꓐꓴ ꓮꓽ ꓘꓶꓸ ꓕꓱ ꓡꓰ ꓣꓱꓽ ꓓꓴ꓾ ꓣꓱꓽ ꓓꓴ ꓐꓯ ꓕꓯ ꓠꓬ ꓣꓳ ꓔꓶ ꓙꓱꓽ ꓗꓪ ꓧꓳꓹ ꓡꓰ ꓠꓹ ꓟ ꓐꓱ ꓶ ꓣꓳ ꓢꓲ ꓣꓱꓽ ꓗꓴꓸ ꓪ ꓥ꓿ ꓮ ꓡꓲ ꓟ ꓙꓲ ꓖꓴ ꓙꓳ꓿ ꓮ ꓟꓶ ꓣꓳ ꓡꓳ ꓟꓲ ꓟꓵꓽ ꓗꓪ ꓠꓬ ꓡꓰ ꓢꓴ ꯊꓳꓽ ꓟꓸ ꓟ ꓢꓳ ꓦꓲ ꓮꓽ ꓙꓵ ꓗꓪ ꓟꓸ ꓠ ꓔ ꓐꓯˍ ꓟ ꓢꓲ ꓒ ꓘꓴ ꓣꓴ ꓖꓳ ꓐ ꓑ ꓒ ꓕꓲ ꓟ ꓟꓸ꓿ ꓖꓳ ꓑꓶꓸ ꓓꓴ ꓡꓳ ꓟꓲ ꓟꓵꓽ ꓗꓪ ꓠꓬ ꓡꓲ ꓢꓴ ꓫꓵꓽ ꓕꓲ ꓟ ꓡꓰ ꓗ ꓛꓬ ꓜꓳ ꓪ ꓠꓬꓲ ꓡ ꓟ ꓘꓶ ꓟꓳ꓿ ꓥꓪ ꓟꓲ ꓙꓲ ꓠꓽ ꓟꓵꓽ ꓪ ꓮꓽ ꓟꓬꓹ ꓘꓳ ꓙꓰ ꓘꓳ ꓫꓵꓽ ꓕꓯ ꓖꓰ ꓞꓳ ꓡꓯꓼ ꓜꓲꓼ ꓓꓴ ꓬꓰ ꓕꓯ ꓖꓰ ꓡꓳ ꓟꓲ ꓒ ꓪꓴ ꓕꓱ ꓠꓱꓸ ꓐꓯ ꓞꓳ ꓫꓵꓽ ꓪ ꓡꓰ ꓐꓯ꓿ ꓳ ꓠꓴ ꓪꓽ ꓡꓲ ꓢꓴ ꓕꓲ ꓟ ꓕꓲ ꓠꓯꓸ ꓗꓹ ꓛꓲ ꓗꓴꓸ ꓫꓵꓽ ꓡ ꓐꓯ ꓡꓰ꓿ ꓢꓴ ꓐꓶꓻ ꓑꓳꓽ ꓬꓰ ꓡꓯ ꓐꓶꓻ ꓮ ꓡꓲ ꓐꓯ ꓖꓽ ꓑꓳꓸ ꓟꓯꓼ ꓠꓬ ꓗꓪ ꓛꓬ ꓐꓯ ꓬꓰ ꓗꓽ ꓗꓽ ꓐꓯ ꓡꓯ ꓥ꓿ ꓮ ꓡꓲ ꓠꓱꓸ ꓐꓯ ꓞꓳ ꓞꓳ ꓒ ꓥ ꓣꓳ ꓐꓶꓻ ꓥ ꓣꓳ ꓗꓽ ꓗꓽ ꓐꓯ ꓡꓯ ꓠꓸ ꓡꓰ ꓠꓬꓲꓽ ꓙꓵꓹ ꓕꓯ ꓠꓬ ꓖꓴ ꓡꓳ ꓐꓯ ꓦꓳ ꓟ ꓬꓲ ꓞꓳ ꓒ ꓟꓽ ꓠꓽ ꓬꓰ ꓕꓯ ꓮ ꓡꓲ ꓟꓶ ꓠꓽ ꓘꓪ ꓬꓰ ꓢ ꓠꓬꓲ ꓟ ꓕꓲ ꓠꓬꓲ ꓶ ꓡꓳ ꓠꓽ ꓘꓪ ꓪ꓿ ꓕꓲ ꓠꓬꓲ ꓟ ꓠꓬꓲ ꓙꓲ ꓞꓲ ꓡꓰ ꓢꓴ ꓟꓯꓸ ꓪꓴꓸ ꓕꓲ ꓠꓬꓲ ꓙꓳ ꓡꓳ ꓬꓰ ꓕꓲ ꓠꓬꓲ ꓪꓰ ꓡ ꓓꓳ ꓠꓴ ꓐꓯ ꓑꓳ ꓕꓳ ꓟꓴ ꓘꓴ ꓙꓲ ꓙꓲ ꓩꓴ ꓦ ꓟ ꓪꓴꓸ ꓕꓯ ꓠꓬ ꓡꓰ ꓢꓴ ꓮꓽ ꓘꓶꓸ ꓟꓳ ꓗꓸ ꓠꓬ ꓐꓰ ꓡꓲ ꓢꓴ ꓥ ꓟꓽ ꓢꓲ꓾ ꓗ ꓡ ꓒ ꓥ ꓟꓽ ꓢꓲ꓾ ꓡꓳ ꓟꓲ ꓥ ꓟꓽ ꓢꓲ꓾ ꓡꓳ ꓔꓶ ꓙꓰ ꓪ ꓡ ꓐꓲ ꓓ ꓖꓪ ꓖꓪ꓿ ꓡꓲ ꓢꓴ ꓔꓯ ꓟ ꓠꓬ ꓮꓽ ꓘꓶꓸ ꓗ ꓛꓬ ꓥ ꓙꓳ꓿ ꓟꓲꓽ ꓙꓲ ꓠꓽ ꓕꓲ ꓡꓳ ꓒꓱ ꓡ ꓙꓰ ꓠꓬꓲ ꓦꓶ ꓡꓲ ꓢꓴ ꓡꓰ ꓥꓪ ꓟꓶ ꓢ ꓑꓬ ꓕꓲ ꓫꓵꓽ ꓐꓲ ꓫꓵꓽ ꓖꓪꓽ ꓔ ꓠꓴ ꓠꓽ ꓡꓲ ꓢꓴ ꓐꓯ ꓔꓬ ꓡꓳ ꓟꓲ ꓶ ꓖꓪꓽ ꓔꓬ ꓳ꓿ ꓡꓲ ꓢꓴ ꓶ ꓡ ꓓꓽ ꓟ ꓒꓬꓱꓼ ꓡꓳ꓿ ꓖꓳ ꓟ ꓕꓲ ꓡ ꓟꓶ ꓢ ꓟꓬ ꓟ ꓡ ꓙꓬ ꓟꓶ ꓞꓲ ꓙꓲ ꓐꓬ ꓖꓳ ꓟꓳ ꓠꓴ ꓡꓲ ꓢꓴ ꓥ ꓕꓽ ꓐꓯ ꓚ ꓟ ꓠꓴ ꓐꓶ ꓫꓵ ꓐꓶ ꓫꓵ ꓖꓪꓽ ꓚꓬꓳ꓾ ꓐꓶ ꓦꓶ ꓖꓪꓽ ꓚꓬꓳ꓿ ꓗꓸ ꓓꓯ ꓡꓲ ꓒꓲꓼ ꓑꓶꓸ ꓓꓴ ꓡ ꓞꓳ ꓕꓱ ꓟ ꓕꓲ ꓡꓲ ꓒꓬꓱꓼ ꓬꓰ ꓟ ꓥ꓾ ꓡ ꓞꓳ ꓕꓲ ꓡꓲ ꓒꓬꓱꓼ ꓬꓰ꓿ ꓖꓳ ꓕꓯ ꓡꓲ ꓒꓲꓼ ꓕꓱ ꓟ ꓔꓯ ꓣꓳ ꓶꓼ ꓓꓳ ꓫꓴꓹ ꓓꓳ ꓟꓬꓱꓽ ꓢꓴ ꓕꓱ ꓟ ꓮ ꓡꓲ ꓣꓱꓽ ꓦꓲ ꓠꓬꓲ ꓣꓳ ꓶꓼ ꓓꓳ ꓫꓴꓹ ꓓꓳ ꓕꓱ ꓟ ꓔꓯ ꓮ ꓡꓲ ꓐꓯ ꓔ ꓙ ꓠꓹ ꓟ ꓡꓰ ꓓꓵꓽ ꓙ꓿ ꓮ ꓞꓳ ꓐꓯ ꓗꓴ ꓡ ꓮ ꓬꓲꓼ ꓢ ꓩꓴ ꓟꓴ ꓢꓴ ꓠꓬ ꓡꓲ ꓢꓴ ꓕꓳ ꓶ ꓟꓽ ꓚꓰꓼ ꓧꓶꓸ ꓕꓯ ꓬꓰ ꓫꓵꓽ ꓢꓴ꓿ ꓡꓲ ꓢꓴ ꓕꓳ ꓶ ꓡꓲ ꓢꓴ ꓕꓳ ꓶ ꓧꓶꓸ ꓕꓯ ꓟꓽ ꓙꓳ ꓕꓯ ꓬꓰ ꓫꓵꓽ ꓬꓰ꓿ ꓡꓲ ꓢꓴ ꓥꓳꓽ ꓢꓴ꓿ ꓮ ꓟꓶ ꓟꓲꓽ ꓚꓲ ꓠꓽ ꓟꓵꓽ ꓗꓪ ꓧꓪꓽ ꓒꓴ ꓒ ꓕꓲ ꓪꓽ ꓙꓳ ꓐꓳ ꓟꓳ ꓚ ꓬꓲ ꓗꓪ ꓠꓯ ꓞꓲ ꓢꓲ ꓚꓰ ꓟꓸ ꓒ ꓟ ꓕꓲ ꓟꓸ ꓒ ꓟ ꓕꓲ ꓔ ꓡꓯ ꓔ ꓚ꓿ ꓡꓲ ꓢꓴ ꓥꓪ ꓘꓶꓸ ꓩꓴ ꓚꓬꓴ ꓬꓲ ꓟꓸ ꓟꓲ ꓚ ꓠ ꓚ꓿ ꓮ ꓕꓯ ꓡꓲ ꓢꓴ ꓥꓳ ꓛꓳ ꓟ ꓗꓷ ꓮ ꓟ ꓡꓯ ꓟꓲ ꓫꓱ ꓬꓰ ꓟ ꓬꓰ ꓬꓲ ꓕꓲ ꓐꓳ ꓡꓰ ꓢ ꓥꓳ꓿ ꓠ ꓠꓹ ꓧ ꓟ ꓠꓳ ꓓꓯ ꓓꓯ ꓬꓰ ꓬꓰ ꓗꓷ ꓟ ꓙꓳ ꓬꓰ ꓟ ꓕꓲ ꓔꓱꓹ ꓕꓲ ꓡ ꓦ ꓟ ꓡꓲ ꓢꓴ ꓥꓪ ꓬꓲ ꓟꓸ ꓟꓲ ꓒ ꓚ ꓡꓯ ꓟꓶ ꓥ ꓕꓳ ꓟ ꓟ ꓙꓳ꓿ ꓬꓲ ꓛꓲ ꓜꓴꓻ ꓠꓻ ꓡꓯ ꓗꓪ ꓬꓲ ꓡꓲ ꓢꓴ ꓥꓳ ꓛꓳ ꓟ ꓬꓲ ꓟꓬꓱ ꓠꓬ ꓟꓳꓽ ꓐꓲ ꓓꓶ ꓐꓰ ꓙꓳ꓿ ꓟꓳꓽ ꓐꓲ ꓐꓯ ꓟ ꓠꓬ ꓖꓪ ꓒ ꓮ ꓠꓬꓲ ꓕꓯ ꓠꓬ ꓖꓪ ꓒ ꓠꓬ ꓬꓲ ꓐꓽ ꓒꓬꓱꓽ ꓙꓳ ꓡ ꓥ꓿ ꓬꓲ ꓟꓴꓽ ꓞꓲ ꓟꓳꓽ ꓐꓲ ꓟꓴꓽ ꓞꓲ ꓐꓲ ꓡꓰ ꓐꓯ ꓟꓳꓽ ꓐꓲ ꓐꓯ ꓦ ꓮ ꓟꓶ ꓕꓯ ꓬꓲ ꓠꓬ ꓖꓪ ꓒ ꓣꓱꓽ ꓡ ꓦ ꓟ ꓮ ꓠꓬ ꓬꓲ ꓐꓽ ꓒꓬꓱꓽ ꓙꓳ ꓡ ꓥ ꓟꓳꓽ ꓐꓲ ꓓꓶ ꓐꓯ ꓫꓵ꓿ ꓮ ꓡ ꓟꓶ ꓢ ꓠꓬ ꓬꓴ-ꓕꓴ ꓗꓪ ꓩꓰ-ꓐꓳ ꓗꓪ ꓟꓳꓽ ꓐꓲ ꓓꓶ ꓡꓰ ꓐꓲ ꓓ ꓖꓴ ꓬꓲ꓿ ꓬꓲ ꓦꓶ ꓡꓲ ꓢꓴ ꓚꓬ ꓖꓪ ꓚꓬ ꓦꓲ ꓡꓲ ꓢꓴ ꓥꓳꓽ ꓢꓴ ꓡꓲ ꓢꓴ ꓐꓲ ꓛꓲ ꓖꓪ ꓥ ꓡꓲ ꓢꓴ ꓶ ꓖꓪ ꓖꓪ ꓡꓲ ꓢꓴ ꓜꓽ ꓜꓽ ꓕꓲ ꓬꓲ ꓙ ꓡꓲ ꓒꓲ ꓘꓴ ꓠꓯꓸ ꓪ꓿ ꓖꓳ ꓡꓱ ꓚꓬ ꓦꓲ ꓠꓬꓲ ꓣꓳ ꓡꓲ ꓢꓴ ꓬꓲ ꓔꓯ ꓦ ꓡꓱ ꓐꓳ ꓟ ꓦ ꓡꓱ ꓐꓳ ꓦ ꓡꓱ ꓐꓳ ꓡꓳ꓿ ꓮꓸ ꓫꓵ ꓞꓳ ꓫꓵꓽ ꓔꓯ ꓥ ꓟꓲ ꓠꓴ ꓬꓲ ꓶ ꓖꓪ ꓖꓪ ꓬꓲ ꓜꓽ ꓥ ꓟꓲ ꓜꓽ ꓟ ꓥ꓿ ꓠꓴ ꓬꓰ ꓗꓷ ꓡꓰ ꓚ ꓖꓪ ꓙꓰ ꓶ ꓠꓴ ꓬꓰ ꓗꓷ ꓡꓰ ꓜꓽ ꓗꓷ ꓢꓲ ꓑꓰ ꓫꓬ ꓟ ꓗꓷ ꓑꓲ ꓢꓲ ꓬꓰ ꓟ ꓡꓰ ꓫꓵ ꓜꓽ ꓥ ꓠꓴ ꓢꓲ ꓬꓲ ꓜꓽ ꓒ ꓡ ꓟ ꓐꓳ ꓕꓳ ꓖꓳ ꓟ ꓕꓲ ꓤꓶ ꓖꓳ ꓓꓵ ꓬꓰ ꓐꓯ ꓜꓽ ꓖꓪ ꓜꓽ ꓖꓪ ꓡꓰ ꓖꓬ ꓟ ꓒꓬꓽ ꓚ ꓟꓶ ꓖꓪ ꓫꓬ ꓓꓳ꓿ ꓬꓰ ꓗꓷ ꓡꓰ ꓚ ꓖꓪ ꓙꓰ ꓥꓳ ꓐꓯ ꓠꓬ ꓠꓴ ꓩ ꓔ ꓛꓳ ꓮ ꓡꓲ ꓥ ꓧꓶ ꓖꓳ ꓟ ꓔꓶ ꓜꓳꓽ ꓡ ꓥꓳ ꓠꓴ꓿ ꓬꓲ ꓐꓯ ꓤ ꓒꓲ ꓢꓯꓼ ꓒ ꓡ ꓥꓳ ꓐꓯ ꓖꓳ ꓕꓲ ꓛꓳ ꓟ ꓫꓬꓹ ꓡ ꓥꓳ꓿ ꓮ ꓒꓶ ꓐꓲ ꓐꓲ ꓬꓲ ꓗꓷ ꓔ ꓟ ꓚꓰ ꓚꓰ ꓟꓽ ꓒꓲ ꓢꓯꓼ ꓟ ꓬꓲ ꓟꓽ ꓖꓶ ꓜꓽ ꓬꓰ ꓠꓴ꓿ ꓮ ꓣꓳ ꓠꓬ ꓔꓯ ꓥꓪ ꓣꓳ ꓜꓽ ꓟꓽ ꓟꓲ ꓒ ꓐꓯ ꓡꓰ ꓐꓯ ꓬꓰ ꓬꓲ ꓠꓬꓲ ꓟ ꓙ ꓟꓽ ꓙ ꓥꓪ ꓠꓬꓲ ꓟ ꓙ ꓟ ꓠꓽ ꓣꓳ ꓢꓴ ꓡꓯ ꓟꓽ ꓒꓵꓽ ꓟ ꓫꓱ ꓗꓷ ꓡꓯ꓿ ꓕꓲ ꓜꓲ ꓟ ꓠꓬ ꓣꓳ ꓮ ꓡꓲ ꓐꓯ ꓮ ꓡꓲ ꓢꓴ ꓥꓪ ꓐꓯ ꓠꓬ ꓜꓽ ꓝꓲ ꓦꓲ ꓜꓽ ꓟꓲ ꓪ ꓐꓯ ꓟ ꓥ꓿ ꓜꓽ ꓝꓲ ꓦꓲ ꓜꓽ ꓟꓲ ꓪ꓿ ꓥꓪ ꓔꓯ ꓠꓬ ꓬꓲ ꓡꓰ ꓗꓷ ꓬꓲ ꓣꓳ ꓔꓯ ꓦ ꓡꓱ ꓐꓳ ꓟ ꓦ ꓡꓱ ꓐꓳ ꓬꓲ ꓞꓳ ꓒꓯꓹ ꓬꓰ ꓕꓯ ꓬꓲ ꓦ ꓡꓱ ꓐꓳ ꓡꓳ꓿ ꓦ ꓡꓱ ꓐꓳ ꓡ ꓕꓯ ꓠꓬ ꓠꓴ ꓮ ꓘꓶꓸ ꓬꓰ ꓚꓬꓴ ꓟ ꓐꓯ ꓪ ꓕꓯ ꓬꓲ ꓔꓯ ꓠꓴ ꓔꓯ ꓮ ꓡꓲ ꓐꓯ ꓠꓲꓹ ꓢ ꓟꓽ ꓠꓲꓹ ꓢ꓿ ꓬꓲ ꓮ ꓞꓳ ꓒꓯꓹ ꓠꓲꓹ ꓟꓲ ꓠꓴ ꓔꓯ ꓟꓽ ꓛꓳ ꓟꓽ ꓓ ꓕꓲ ꓜꓲ ꓙꓳ ꓣꓳ ꓮ ꓘꓶꓸ ꓔ ꓧꓳ ꓡ ꓟꓶ ꓫꓴ ꓕꓲ ꓟ ꓠꓬ ꓠꓴ ꓔꓯ ꓕꓲ ꓕꓶꓻ ꓓꓰꓽ ꓛꓱꓽ ꓥ ꓐꓯ ꓕꓯ ꓬꓲ ꓠ ꓠꓹ ꓟꓽ ꓠ ꓠꓹ꓿ ꓪꓴꓸ ꓠ ꓑꓳ ꓕꓲ ꓫꓵꓽ ꓬꓲ ꓦꓴ ꓠꓬ ꓙꓽ ꓠꓯ ꓬꓲ ꓟꓽ ꓥ ꓠꓬ ꓠꓴ ꓔꓴ ꓔꓴ ꓠꓬ ꓢꓴ ꓐꓯ ꓟꓳꓻ ꓡꓰ ꓟꓽ ꓕꓱ ꓕꓽ ꓠꓬꓹ ꓬꓲ ꓶ ꓐꓯ ꓮ ꓡꓲ ꓗꓷ ꓡꓯ꓿ ꓬꓲ ꓣꓳ ꓡꓯ ꓓꓶꓽ ꓟꓽ ꓧꓪꓸ ꓶ ꓬꓲ ꓠꓬꓲ ꓟꓽ ꓧꓪꓽ ꓬꓲ ꓟꓽ ꓠꓱ ꓡꓯ ꓕꓲ ꓟ ꓬꓲ ꓟꓽ ꓠꓱ ꓡ꓿ ꓖꓳ ꓡꓯ ꓥ ꓟꓲ ꓣꓳ ꓞꓳ ꓒꓯꓹ ꓬꓲ ꓔ ꓡ ꓖꓳ ꓕꓲ ꓠꓬꓲ ꓬꓲ ꓟꓽ ꓠꓱ ꓐꓯ ꓖꓶ ꓣꓳ ꓟꓽ ꓙꓰ ꓗꓸ ꓠꓬ ꓮ ꓟꓬ ꓠꓬꓲ ꓶ ꓬꓲ ꓟꓽ ꓟꓲ ꓓꓰ ꓥꓪ ꓮ ꓪꓴꓸ ꓶꓼ ꓓꓳ ꓫꓱꓹ ꓓꓳ ꓐꓯ ꓤ ꓓꓯ ꓥꓪ 12 ꓘꓳꓼ ꓙꓳ꓿ 12 ꓘꓳꓼ ꓶꓼ ꓓꓳ ꓫꓱꓹ ꓓꓳ ꓐꓯ ꓤ ꓮ ꓪꓴꓸ ꓕꓯ 12 ꓘꓳꓼ ꓙꓳ꓿ 12 ꓘꓳꓼ ꓙꓳ ꓕꓯ ꓶꓼ ꓓꓳ ꓫꓱꓹ ꓓꓳ ꓟ ꓐꓯ ꓤ ꓡꓰ ꓕꓯ ꓥꓪ ꓠꓴ ꓐꓹ ꓥꓪ ꓠꓴ ꓑ ꓔꓯ ꓟ ꓔꓯ ꓦ ꓡꓱ ꓟꓽ ꓓ ꓥ ꓕꓲ ꓜꓲ ꓟ ꓣꓳ ꓔꓯ ꓘꓰ ꓘꓳ ꓦ ꓡꓱ ꓟꓽ ꓓ꓿ ꓕꓲ ꓟ ꓬꓰ ꓠꓴ ꓤ ꓡ ꓞꓳ ꓗꓷ ꓢꓴ ꓡꓯ ꓕꓲ ꓟ ꓠꓴ ꓕꓲ ꓟ ꓒ ꓙꓰ ꓬꓰ ꓒ ꓬꓲ ꓖꓳ ꓫꓵ ꓒꓲ ꓬꓰ ꓟ ꓖꓶ ꓤ ꓥꓳ ꓠꓯ ꓕꓲ ꓐꓯ 12 ꓘꓳꓼ ꓔꓯ ꓥꓪ ꓠꓴ ꓑ ꓟꓽ ꓦ ꓡꓱ ꓥꓪ ꓠꓴ ꓐꓹ ꓟꓽ ꓦ ꓡꓱ ꓦ ꓡꓱ ꓟꓽ ꓓ ꓐꓯ ꓡ ꓥꓪ 12 ꓘꓳꓼ ꓕꓲ ꓐꓯ ꓤ꓿ ꓖꓳ ꓡꓱ ꓥ ꓟꓲ ꓪꓴ-ꓢ ꓐꓯ ꓘꓶ ꓕꓲ ꓟ ꓣꓳ ꓠꓯꓸꓼ ꓗꓪ ꓒ ꓓꓵꓽ ꓬꓰ ꓕꓯ ꓡꓰ ꓗꓹ ꓬꓲ ꓫꓵꓸ ꓐꓯ ꓡ ꓥꓪ ꓙꓳ ꓟꓽ ꓙꓳ ꓕ ꓬꓲ ꓫꓵꓸ ꓕꓲ ꓟ ꓓꓵꓽ ꓓꓻ ꓕꓯ ꓡꓰ ꓗꓹ ꓪꓴ-ꓢ ꓐꓯ ꓘꓶ ꓠꓬ ꓮꓸ ꓫꓵ ꓐꓯˍ ꓫꓬꓸ ꓔꓬ ꓟ ꓡꓰ ꓟꓽ ꓞꓲ ꓮ ꓡꓲ ꓐꓯ ꓕꓲ ꓐꓯ ꓕꓯ ꓠꓴ ꓟꓳꓻ ꓡꓯꓼ ꓒꓯꓹ ꓕꓲ ꓟ ꓡꓯ꓿ ꓮ ꓕꓽ ꓥ ꓙꓳ꓿ ꓮ ꓟꓬ ꓒꓳꓹ ꓙꓳ꓿ ꓠꓬꓲꓽ ꓒꓳꓹ ꓙꓳ꓿ ꓮ ꓡꓯ ꓘꓹ ꓝꓲ ꓗꓸ ꓑꓯꓸ ꓐꓯ ꓠꓴ ꓟ ꓑꓳ ꓕꓳ ꓬꓲ ꓪꓴꓽ ꓑꓬ ꓥ ꓙꓳ꓾ ꓬꓲ ꓗꓳ ꓑꓬ ꓥ ꓙꓳ ꓒꓬ ꓙꓳ꓿ ꓢꓲ ꓗꓸ ꓑꓯꓸ ꓥ ꓙꓳ꓿ 12 ꓘꓳꓼ ꓡꓯ ꓐꓯ ꓜꓽ ꓟ ꓟꓬ ꓘꓳꓼ ꓕꓯ ꓥꓪ ꓦ ꓡꓱ ꓡ ꓠꓽ ꓢꓲ ꓮ ꓡꓲ ꓢꓷꓸ ꓠꓹ ꓟꓽ ꓢꓷꓸ ꓧꓳ ꓓꓽ ꓥ꓿ 17 ꓘꓳꓼ ꓟꓽ ꓞꓲ ꓑꓰ ꓡ ꓕꓯ ꓬꓲ ꓦ ꓡꓱ ꓡ ꓥ꓿ 12 ꓘꓳꓼ ꓞꓲ 17 ꓘꓳꓼ ꓕꓯ ꓥꓪ ꓡ ꓞꓳ ꓣꓱꓽ ꓟ ꓠꓸ ꓕ ꓡꓰ ꓕꓯ ꓫꓬꓹ ꓙ ꓖꓴ ꓫꓱꓽ ꓟ ꓫꓱ ꓫꓱ ꓥꓳ ꓤꓲ ꓘꓪ ꓓꓶꓽ ꓟ꓿ 12 ꓘꓳꓼ ꓗꓸ ꓬꓰ ꓑꓯ ꓥꓪ 14 ꓘꓳꓼ ꓕꓯ ꓑꓯ ꓥꓪ ꓘꓳꓽ ꓢ ꓣꓱꓽ ꓕꓯ ꓪꓴꓸ ꓓꓵ ꓓꓰ ꓓꓰ ꓘꓳꓽ ꓢ ꓢ ꓘꓳꓼ ꓣꓱꓽ ꓔꓬ ꓮ ꓧ ꓒ ꓔꓳ ꓮ ꓟ ꓔꓳ ꓐꓯˍ ꓟ ꓢ ꓘꓳꓼ ꓐꓯ ꓔꓬ꓿ ꓘꓳꓽ ꓢ ꓣꓱꓽ ꓟ ꓢ ꓘꓳꓼ ꓘꓳ ꓠꓯꓸ ꓗꓪ ꓪꓴ-ꓢ ꓦ ꓥꓪ ꓠꓯꓸ ꓟꓽ ꓓꓵ ꓗꓷ ꓔ ꓶ ꓡꓯꓼ ꓫꓵ ꓗꓸ ꓙꓽ ꓪ ꓠꓯꓸ ꓕꓯ ꓣꓳ ꓘꓳꓽ ꓢ ꓣꓱꓽ ꓕꓯ ꓠꓬ ꓣꓳ ꓢꓳ ꓪ ꓥ꓿ ꓣꓳ ꓘꓳꓽ ꓢ ꓣꓱꓽ ꓢꓴ ꓮꓸ ꓫꓵ ꓟꓸ ꓶ ꓡ꓿ ꓘꓳꓽ ꓢ ꓬꓲ ꓡꓲꓽ ꓟ ꓟꓸ ꓶ ꓡ ꓥ꓿ ꓩꓴ ꓡꓯ ꓦ ꓡꓱ ꓟ ꓬꓲ ꓡꓲꓽ ꓟꓸ ꓶ ꓡ꓿ ꓕꓲ ꓠꓬꓲ ꓕꓲ ꓠꓬꓲ ꓞꓲ ꓝꓲꓸ ꓖꓶ ꓕꓲ ꓬꓰ ꓟ ꓥꓪ ꓞꓲ ꓠ ꓗꓹ ꓬꓰ ꓙꓬ ꓟꓬꓱꓽ ꓟꓶ ꓗꓹ ꓬꓰ ꓓꓳꓽ ꓟ ꓫꓱ ꓗꓷ ꓡꓰ ꓪ ꓗꓷ ꓗꓷ ꓠꓬꓲ ꓕꓽ ꓑꓳ ꓢꓯꓼ ꓟꓲ ꓓꓰꓽ ꓓꓰꓽ ꓫꓬ ꓞꓲ ꓝꓲꓸ ꓖꓶ ꓖꓶ ꓟ ꓠꓯꓸ ꓠꓯꓸ ꓞꓳ ꓦ ꓢꓲ ꓠꓬꓲ ꓟꓳꓻ ꓓꓱ ꓡ ꓕꓲ ꓬꓰ ꓡꓳ ꓘꓹ ꓕꓳ ꓬꓰ ꓝꓲ ꓙꓽ ꓕꓲ ꓫꓬꓹ ꓓꓻ ꓕꓲ ꓟ ꓔꓳ ꓕꓲ ꓬꓰ ꓑ ꓦ ꓑ ꓗꓪ ꓓꓳꓽ ꓟ ꓛꓲ ꓗꓪ ꓞꓲ ꓗꓪ ꓖꓳ ꓫꓵ ꓞꓲ ꓟꓬ ꓠꓬꓲ ꓗꓴ ꓝꓲ ꓒ ꓠꓬꓲ ꓡꓰ ꓙꓽ ꓕꓲ ꓦꓶ ꓕ ꓧꓪ ꓠꓽ ꓕꓲ ꓜꓽ ꓦꓶ ꓩꓲ ꓩꓲ ꓪ ꓜꓽ ꓥꓳ꓾ ꓕꓳ ꓦꓶ ꓩꓲ ꓩꓲ ꓪ ꓢꓳ ꓥꓳ꓿ ꓖꓳ ꓡꓱ ꓥ ꓟꓲ ꓠꓲꓹ ꓟ ꓘꓴꓽ ꓡꓰ ꓗ ꓢꓲ ꓡꓲ ꓟ ꓙꓳ ꓟ ꓙꓳ ꓟ ꓙꓳ꓿ ꓖꓳ ꓟ ꓘꓴꓽ ꓠꓯꓸꓼ ꓗꓪ ꓮꓸ ꓫꓵ ꓐꓯ ꓜꓽ ꓡ꓿ ꓟꓸ ꓒ ꓡꓰ ꓐꓯ ꓗꓷ ꓔꓬ ꓟ ꓟꓸ ꓗꓷ ꓔꓬ ꓟ ꓶꓼ ꓓꓳ ꓫꓱꓹ ꓓꓳ ꓟ ꓐꓯ ꓜꓽ ꓡ꓿ ꓠꓲꓹ ꓟ ꓘꓴꓽ ꓪꓴꓸ ꓠꓶꓸ ꓘꓴꓽ ꓐꓯ ꓜꓽ ꓡ꓿ ꓕꓲ ꓠꓬꓲ ꓑꓰ ꓡ ꓕꓯ ꓬꓲ ꓙꓲ ꓟ ꓪꓴꓽ ꓓꓰ ꓡ ꓕꓯ ꓗꓽ ꓔ ꓠꓹ ꓦ ꓡꓱ ꓡꓳ꓿ ꓥꓪ ꓠꓴꓽ ꓐꓹ ꓮ ꓡꓲ ꓡ꓾ ꓥꓪ ꓠꓴꓽ ꓕꓲ ꓦꓲ ꓢꓶ ꓮꓽ ꓙꓵ ꓦ ꓡꓱ ꓡ꓿ 1977 ꓘꓳꓼ 4 ꓦ ꓐꓶ ꓬꓰ ꓘꓴ ꓫꓵꓽ ꓗꓸ ꓬꓰ ꓕꓯ ꓥꓪ ꓠꓴꓽ ꓦ ꓡꓱ ꓡꓳ꓿ ꓖꓳ ꓕꓲ ꓠꓬꓲ ꓗꓪ ꓙꓳ ꓠꓲꓹ ꓟꓲ ꓗꓪ ꓛꓲ ꓥꓳ꓿ ꓖꓳ ꓕꓯ ꓶꓼ ꓓꓳ ꓫꓱꓹ ꓓꓳ ꓕꓱ ꓟ ꓡꓰ ꓗꓪ ꓡ꓾ ꓣꓳ ꓔꓬ ꓖꓴ ꓪ꓾ ꓣꓳ ꓡꓲ ꓢꓴ ꓪ꓾ ꓣꓳ ꓥꓳꓽ ꓗꓪ ꓣꓳ ꓔꓯ ꓟꓸ ꓖꓶ ꓡ꓿ ꓢꓲ ꓒꓽ ꓬꓰ-ꓢꓴ ꓟꓴꓽ ꓗꓪ ꓗꓪ ꓓꓯ ꓗꓸ ꓬꓰ ꓶꓼ ꓓꓳ ꓫꓱꓹ ꓓꓳ ꓠꓬ ꓙꓱ-ꓣꓴ-ꓢꓷ-ꓡꓱ ꓗꓪ ꓪꓴꓸ ꓔꓴ ꓦꓲ ꓠꓬꓲ ꓮ ꓗꓪ ꓙꓳ ꓬꓰ ꓐꓯ꓿ ꓟꓲ ꓠꓯ ꓑꓶꓸ ꓕꓲ ꓖꓼ ꓑꓰ ꓬꓰ꓾ ꓕꓲ ꓕꓶꓹ ꓕꓲ ꓞꓲꓼ ꓕꓲ ꓖꓼ ꓑꓰ ꓬꓰ꓾ ꓕꓲ ꓧꓽ ꓑꓰ ꓬꓰ꓾ ꓟꓽ ꓑꓰ ꓬꓰ꓿ ꓬꓲ ꓪꓴꓸ ꓠꓬ ꓡ ꓪꓴꓸ ꓔꓴ ꓐꓯ꓿ ꓙꓱ-ꓣꓴ-ꓢꓷ-ꓡꓱ ꓗꓪ ꓙꓳ ꓓꓳ ꓬꓰ ꓡ ꓙꓬ꓾ ꓬꓴ-ꓓ ꓟꓵꓽ ꓗꓪ ꓙꓳ ꓡ ꓙꓬ꓾ ꓢ-ꓟ-ꓡꓲ ꓟꓵꓽ ꓗꓪ ꓙꓳ ꓡ ꓙꓬ꓿ ꓟꓲ ꓠꓯ ꓑꓶꓸ ꓠꓬ ꓟꓽ ꓑꓰꓸ ꓟꓽ ꓪꓴꓽ ꓙꓱ ꓟ ꓐꓶꓽ ꓞꓳ ꓔꓬ ꓖꓪ ꓮ-ꓕꓲ-ꓬ ꓟꓵꓽ ꓗꓪ ꓛꓲ ꓐꓶꓽ ꓞꓳ ꓟꓵꓽ ꓟꓽ ꓑꓰꓸ ꓕꓲ ꓡꓰ ꓖꓪ ꓖꓽ ꓡꓯꓼ ꓖꓽ ꓜꓲ ꓡꓰ ꓠꓱꓸ ꓐꓯꓼ ꓟꓵꓽ ꓞꓳ ꓡ ꓢꓴ ꓙꓳ ꓟꓽ ꓙꓳ꓿ ꓠꓱꓸ ꓐꓯꓼ ꓟꓵꓽ ꓞꓳ ꓦ ꓡꓱ ꓡ ꓢꓴ ꓙꓳ ꓕꓯ ꓮ-ꓕꓲ-ꓬ ꓗꓪ ꓐꓶꓽ ꓞꓳ ꓶ ꓦ ꓡꓱ ꓡ ꓕꓯ ꓠꓬ ꓕꓲ ꓐꓱ ꓬꓰ ꓧꓳꓽ ꓧꓳ꓿ ꓬꓲ ꓪꓽ ꓡꓰ ꓠꓬ ꓡꓲ ꓬꓰ ꓚꓳ ꓐꓯ ꓠꓬ ꓬꓲ-ꓢꓷ-ꓡꓰ ꓡ ꓞꓳ ꓧꓹ ꓕꓯ ꓒꓬꓱꓼ ꓡ ꓚꓰ ꓶꓻ ꓟ ꓗ ꓫꓵ ꓬꓰ ꓕꓲ ꓐꓯ ꓟꓽ ꓥ꓿ ꓖꓳ ꓕꓯ ꓬꓲ ꓪꓽ ꓞꓳ ꓗꓪ ꓡꓰ ꓐꓯ ꓣꓳ ꓕꓲ ꓕꓽ ꓬꓰ꓿ ꓮꓸ ꓫꓵ ꓐꓯ ꓪꓴ-ꓢ ꓐꓯ ꓘꓶꓽ ꓐꓯ ꓕꓲ ꓠꓬꓲ ꓑꓰ ꓡ ꓕꓯ ꓠꓬ ꓥꓪ ꓔꓯ ꓪꓴꓸ ꓕꓲ ꓕꓲ ꓠꓬ ꓢꓴ ꓠꓬ ꓙꓳ ꓟꓶ ꓞꓹ ꓓꓳ ꓘꓶꓽ ꓗꓪ ꓚꓳ ꓢꓴ ꓗꓷ ꓟ ꓟꓲ ꓡ ꓡꓳ꓿ ꓮꓸ ꓫꓵ ꓞꓳ ꓫꓵ ꓞꓳ ꓙꓰ ꓥ ꓟꓲ ꓡ ꓡꓳ ꓐꓯ ꓟ ꓥ꓿ ꓮꓽ ꓟ ꓫꓵꓽ ꓮꓽ ꓟ ꓔꓯ ꓛꓳ ꓦꓲ ꓠꓬꓲ ꓦ ꓡꓱ ꓓꓻ ꓟꓽ ꓓ꓿ ꓓꓻ ꓥꓳ꓿ ꓖꓳ ꓟ ꓕꓲ ꓡꓯ ꓮ ꓟꓶ ꓣꓳ ꓡꓰ ꓢꓴ ꓥ ꓟꓲ ꓶꓼ ꓓꓳ ꓫꓱꓹ ꓓꓳ ꓟꓸ ꓬꓰ ꓕꓯ ꓢꓴ ꓟꓵꓽ ꓗꓳ ꓡꓳ ꓗꓪ ꓖꓬ ꓕꓯ ꓠꓴ ꓦ ꓡꓱ ꓡ ꓪꓴ ꓐꓯ ꓠꓴ ꓡꓰ ꓢꓴ ꓧꓹ ꓕꓯ ꓒꓬꓱꓼ ꓬꓰ ꓥ ꓟꓽ ꓓ ꓐꓯ ꓟ ꓓꓻ ꓟꓽ ꓓ꓿ ꓡ ꓧꓶꓹ ꓦ ꓡꓱ ꓓꓻ ꓦ ꓡꓱ ꓟꓽ ꓓ꓿ ꓡ ꓧꓶꓹ ꓟ ꓬꓲ ꓢ ꓛꓬ ꓳ ꓦꓲ ꓡꓲ ꓢꓴ ꓧꓹ ꓒꓬꓱꓼ ꓡ ꓙꓳ꓿ ꓡꓲ ꓢꓴ ꓒꓬꓱꓼ ꓡ ꓗꓸ ꓬꓰ ꓕꓲ ꓚ ꓖꓪ ꓳ ꓩꓴ ꓢ ꓛꓬ ꓳ ꓦꓲ ꓟ ꓛꓱ ꓛꓱ ꓮ ꓕꓲ ꓬꓲ ꓛꓬ ꓬꓲ ꓟꓽ ꓛꓲ ꓮꓽ ꓟ ꓫꓵꓽ ꓟ ꓓꓳ ꓔꓳ ꓦ ꓡꓱ ꓓꓻ ꓦ ꓡꓱ ꓟꓽ ꓓ꓿ ꓬꓲ ꓪꓽ ꓡꓰ ꓬꓲ ꓪꓽ ꓡꓰ ꓒꓲꓼ ꓙꓳ ꓟꓽ ꓙꓳ꓿ ꓮ ꓕꓲ ꓦꓬꓼ ꓠꓬꓲ ꓑꓰ ꓬꓰ ꓑꓯ ꓠꓴ ꓡꓰ ꓬꓰ꓿ ꓮꓽ ꓟꓬꓱ ꓟꓸ ꓒ ꓢ ꓟꓴ ꓠꓬꓲ ꓐꓯ ꓡꓳ꓿ ꓣꓳ ꓡꓲ ꓢꓴ ꓮꓽ ꓘꓹ ꓟꓵꓽ ꓙꓬ ꓕꓯ ꓮꓽ ꓘꓹ ꓒ ꓫꓱ ꓬꓰ ꓪ ꓟꓽ ꓬꓰ ꓪ꓿ ꓠꓸ ꓖꓼ ꓟꓵꓽ ꓙꓬ ꓕꓯ ꓠꓸ ꓖꓼ ꓐꓯ ꓟ ꓠꓬ ꓪꓽ ꓙꓴꓽ ꓪꓽ ꓐꓽ ꓚ ꓢꓴ ꓣꓳ ꓫꓱ ꓫꓱ ꓟꓽ ꓗ꓿ ꓬꓲ ꓫꓱ ꓫꓱ ꓚ ꓪꓳ꓾ ꓬꓲ ꓫꓱ ꓫꓱ ꓜꓽ ꓪꓳ꓿ ꓮꓽ ꓘꓹ ꓟꓵ ꓑꓰ ꓥꓳ ꓐꓯ ꓠꓬ ꓮꓽ ꓣꓳ ꓫꓱꓸ ꓤ ꓟꓽ ꓠꓺꓳ꓿ ꓮꓽ ꓣꓳ ꓥꓳ ꓐꓯ ꓡꓰ ꓤ꓾ ꓡꓲ ꓢꓴ ꓙ ꓤ ꓡꓰ ꓤ꓿ ꓳ ꓠꓹ ꓪ ꓗꓷ ꓤ ꓐꓯ ꓔꓱꓹ ꓕꓯ ꓟ ꓐꓯ ꓙꓳ꓿ ꓕꓯ ꓟ ꓠꓬ ꓕꓯ ꓟ ꓓ ꓟꓽ ꓥ꓾ ꓕꓯ ꓟ ꓟꓯꓼ ꓲ ꓔꓶ ꓓꓵꓽ ꓬꓰ ꓲ ꓔꓶ ꓡ ꓓꓽ ꓠ ꓠ ꓛꓸ ꓠꓹ ꓪ ꓗꓷ ꓐꓯ ꓟ ꓠꓬ ꓥꓳ ꓡꓱ ꓥ ꓟꓲ ꓕꓲ ꓥ꓿ ꓣꓳ ꓡꓲ ꓢꓴ ꓙ ꓙꓽˍ ꓟ ꓐꓰ ꓕꓲ ꓚꓳ ꓡꓰ ꓕꓲ ꓚꓳ ꓙ ꓙꓽˍ ꓟ ꓟꓽ ꓫꓱ ꓪꓳ꓿ ꓡꓲ ꓢꓴ ꓥꓳ ꓐꓯ ꓠꓬ ꓡꓲ ꓗꓪ ꓗꓷ ꓙ ꓙꓽˍ ꓐꓰ ꓕꓯ ꓟꓲ ꓚꓳ ꓙꓳˍ ꓟꓽ ꓙꓳ꓿ ꓟꓲ ꓚꓳ ꓙꓳ꓿ ꓙ ꓡꓶ ꓗꓷ ꓙꓳ꓾ ꓮ ꓙꓳ ꓙꓳ ꓟꓽ ꓥ꓿ ꓪꓴꓽ ꓒꓬꓽ ꓙꓳ꓾ ꓮ ꓕꓯ ꓪꓴꓽ ꓒꓬꓽ ꓐ ꓫꓬ ꓡ ꓝꓲ ꓙꓳ꓾ ꓮꓽ ꓟꓬꓹ ꓫꓵꓽ ꓕꓲ ꓬꓲ ꓡ ꓟꓽ ꓥ꓿ ꓖꓳ ꓡꓯ ꓢꓴ ꓡꓲꓹ ꓑꓯ ꓕꓯ ꓖꓳ ꓟ ꓟꓽ ꓫꓱ ꓫꓱ ꓗꓷ ꓡꓰ ꓡꓰ ꓮꓽ ꓣꓳ ꓡꓰ ꓬꓰ ꓫꓵꓸ ꓡꓰ ꓟ ꓡꓰ ꓟꓽ ꓞꓲ ꓮꓽ ꓘꓶꓸ ꓢ ꓗꓹ ꓟ ꓠꓬ ꓢꓴ ꓡꓯꓸ ꓟꓳꓻ ꓟꓳꓽ ꓟꓵ ꓟ ꓙꓳ ꓟꓽ ꓙꓳ꓿ ꓕꓱ ꓟ ꓮ ꓗꓷ ꓬꓲ ꓣꓱꓽ ꓟꓽ ꓗꓴꓸ ꓞꓳ ꓛꓲ ꓕꓲ ꓐꓯ ꓕꓯ ꓡꓰ ꓗꓷ ꓡꓰꓳ꓿ ꓟꓽ ꓐꓯ ꓡꓯꓸ ꓣꓳ ꓠꓲꓹ ꓟ ꓪ ꓓꓵꓽ ꓙꓽ ꓕꓯ ꓡꓰ ꓗꓷ ꓡꓰꓳ꓿ ꓗꓽ ꓔ ꓙꓳ ꓙꓳ ꓟꓽ ꓙꓳ꓿ ꓙꓳ ꓡꓳ꓿ ꓥꓪ ꓑꓳꓸ ꓓꓴ ꓕꓲ ꓧꓪ ꓧꓪ ꓡꓲꓽ ꓒꓲꓽ ꓕꓱ ꓟ ꓐꓯ ꓛꓲ ꓬꓰ ꓕꓯ ꓠꓬ ꓮ ꓡꓲ ꓥ ꓟꓬ ꓣꓳ ꓡꓰ ꓕꓲ ꓧꓪ ꓗꓷ ꓔ ꓐꓯ ꓕꓱ ꓟ ꓠꓬ ꓶꓼ ꓓꓳ ꓫꓱꓹ ꓓꓳ ꓐꓱ ꓶ ꓣꓱꓽ ꓓꓳ ꓕꓲ ꓧꓪ ꓟ ꓢꓪ ꓔ꓿ ꓕꓲ ꓧꓪ ꓢꓪ ꓔ ꓟꓳꓻ ꓟꓽ ꓟꓵ ꓕꓽ ꓗꓷ ꓚꓰ ꓥ ꓠꓬ ꓕꓱ ꓟ ꓔꓯ ꓪꓴ-ꓢ ꓕꓲ ꓟ ꓗꓷ ꓡꓰ ꓝꓲ ꓟꓽ ꓓ꓿ ꓪꓴ-ꓢ ꓠꓬ ꓡꓲꓽ ꓒꓲꓽ ꓕꓯ ꓫꓸ ꓪꓴꓽˍ ꓟꓽ ꓪꓴꓽ꓾ ꓪꓴꓽˍ ꓟꓽ ꓪꓴꓽ꓿ ꓖꓳ ꓡꓱ ꓥ ꓟꓲ ꓪꓴ-ꓢ ꓠꓬ ꓣꓳ ꓔꓯ ꓮ ꓡꓲ ꓛꓱꓽ ꓗꓪ ꓓꓵꓽ ꓬꓰ ꓚꓰ ꓪ꓾ ꓮ ꓡꓲ ꓛꓱꓽ ꓗꓪ ꓙ ꓬꓰ ꓚꓰ ꓪ꓾ ꓡꓲꓽ ꓒꓲꓽ ꓗꓪ ꓙ ꓬꓰ ꓚꓰ ꓪ꓾ ꓡꓲꓽ ꓒꓲꓽ ꓕꓱ ꓟ ꓔꓯ ꓣꓱꓽ ꓪ꓾ ꓣꓱꓽ ꓗꓴ ꓪ ꓥ꓿ ꓪ ꓐꓳ ꓓꓳ ꓡꓲꓽ ꓒꓲꓽ ꓕꓱ ꓟ ꓔꓯ ꓣꓱꓽ ꓗꓴ ꓟ ꓣꓱꓽ ꓗꓴ ꓠꓹ ꓟ ꓠꓬ ꓣꓳ ꓦ ꓡꓱ ꓢꓴ ꓐꓴ ꓥ ꓟꓲ ꓶꓼ ꓓꓳ ꓫꓱꓹ ꓓꓳ ꓟꓸ ꓢꓴ ꓠꓬ ꓮ ꓡꓲ ꓥ ꓟꓲ ꓮꓸ ꓫꓵ ꓢꓳ ꓠ ꓔ ꓟꓸ ꓟꓲ ꓪ ꓣꓳ ꓝꓴꓸ ꓙꓵ ꓞꓳ ꓡꓲꓽ ꓪꓽ ꓡꓲꓽ ꓕꓱ ꓟ ꓔꓯ ꓮ ꓡꓲ ꓣꓱꓽ ꓐꓯˍ ꓟ ꓣꓳ ꓔꓱꓹ ꓔꓱꓹ ꓠꓬꓲ ꓖꓳ ꓐꓳ ꓓꓳ ꓟꓲ ꓫꓵ ꓢꓳ ꓢꓴ ꓶꓼ ꓓꓳ ꓫꓱꓹ ꓓꓳ ꓣꓱꓽˍ ꓟ ꓢꓳ ꓢꓴ ꓠꓬ ꓮꓸ ꓫꓵ ꓢꓳ ꓠ ꓔ꓾ ꓮꓸ ꓫꓵ ꓢꓳ ꓠ ꓔ꓾ ꓡꓲꓽ ꓒꓰꓼ ꓕꓱ ꓟ ꓢꓳ ꓠ ꓔ꓾ ꓕꓲ ꓡꓲꓽ ꓕꓲ ꓡꓲꓽ ꓮ ꓡꓲ ꓙꓳˍ ꓐꓯˍ ꓟ ꓣꓳ ꓢꓳ ꓠ ꓔ꓾ ꓬꓲ ꓟꓳꓻ ꓡꓱꓽ ꓢꓳ ꓠ ꓔ꓾ ꓬꓲ ꓟ ꓔꓲ ꓢꓳ ꓠ ꓔ꓾ ꓬꓲ ꓧꓶꓽ ꓡꓶꓽ ꓟ ꓢꓳ ꓠ ꓔ꓾ ꓖꓳ ꓕꓯ ꓣꓳ ꓚꓬꓹ ꓢꓴ ꓚꓬꓹ ꓖꓪ ꓙꓰ ꓐꓯˍ ꓣꓳ ꓣꓱꓽ ꓬꓰ ꓗꓪ ꓮ ꓟꓶ ꓡꓲꓽ ꓒꓲꓼ ꓔꓯ ꓟꓳꓸ ꓕꓲ ꓟꓬ ꓞꓲ ꓐꓯ ꓶ ꓕꓯ ꓠꓬ ꓮ ꓟꓶ ꓶ ꓙꓳ ꓢꓲ ꓥ ꓕꓲ ꓧꓶꓸ ꓕꓲ ꓕꓶꓹ ꓐꓰ ꓬꓰ ꓬꓲ ꓗꓳ ꓡꓱ ꓓꓶ ꓕꓲ ꓕꓶꓹ ꓠꓽ ꓔ ꓥ꓿ ꓕꓲ ꓕꓶꓹ ꓪꓴꓽ ꓧꓶ ꓠꓽ ꓥ꓿